ꓠꓬꓲ ꓟꓲ ꓟꓳꓼ ꓡꓳ ꓜꓲꓼ ꓓꓴ ꓙꓵꓹ ꓗꓪ ꓣꓳ ꓕꓱ ꓡꓱ ꓡ ꓐ ꓡ ꓟ ꓥ ꓟꓲ ꓪꓴ-ꓢ ꓪꓴꓸ ꓠꓬꓲ ꓡ ꓐ ꓡ ꓮꓽ ꓢꓳ ꓣꓳ ꓟꓴꓽ ꓗꓪ ꓖꓪ ꓫꓱꓹ ꓖꓶˍ ꓟ ꓡꓰ ꓐꓰ ꓥ꓿ ꓪꓴ-ꓢ ꓪꓴꓸ ꓠꓬꓲ ꓥꓪ ꓢꓯꓸ ꓔꓬ ꓪꓴ-ꓢ ꓪꓴꓸ ꓠꓬꓲ ꓙꓳ ꓔꓬ ꓟ ꓥ ꓪ꓿ ꓪꓴ-ꓢ ꓬꓲ ꓦ ꓡꓰ ꓠꓴ ꓔꓯ ꓕꓱ ꓗꓪ ꓙꓰ ꓝꓲ ꓠꓹ ꓟ ꓠꓴ ꓔꓯ ꓟꓽ ꓓꓵꓽ ꓙ ꓛꓲ ꓡ ꓐꓯ ꓠꓽ ꓔꓱꓹ ꓡ ꓡꓰ ꓟꓽ ꓡ꓿ ꓮ ꓟꓶ ꓠꓽ ꓗꓴꓷꓼ ꓔꓱꓹ ꓤ ꓤ ꓠꓲ ꓙꓳ ꓔꓬ ꓥꓳ꓿ ꓖꓳ ꓡꓱ ꓥ ꓟꓲ ꓪꓴ-ꓢ ꓬꓲ ꓦ ꓠꓲ ꓠꓴ ꓔꓯ ꓜꓲꓼ ꓦꓲ ꓗꓪ ꓙꓰ ꓠꓹ ꓟ ꓐꓱ ꓶ ꓕꓱ ꓡꓱ ꓠꓲꓹ ꓟ ꓠꓯꓸꓼ ꓗꓪ ꓕꓱ ꓡꓱ ꓡꓱ ꓖꓶˍ ꓟ ꓑꓶꓸ ꓓꓴ ꓠꓻ ꓙꓳ ꓒꓬꓽ ꓙꓳˍ ꓡꓰ ꓠꓲ ꓕꓱ ꓗꓪ ꓓꓵꓽ ꓡ꓿ ꓟꓲꓽ ꓫꓵꓽ ꓟꓲꓽ ꓙꓲꓽ ꓪꓴꓽ ꓧꓶˍ ꓡꓰ ꓠꓲ ꓕꓱ ꓗꓪ ꓓꓵꓽ ꓡ ꓐ ꓡ ꓟ ꓠꓬ ꓬꓲ ꓪꓴ-ꓢ ꓬꓲ ꓦ ꓢꓯꓼ ꓪꓽ ꓠꓬꓲˍ ꓟ ꓗꓪ ꓐꓰ ꓣꓳ ꓔꓯ ꓚꓵꓹ ꓧꓳꓽ ꓡ ꓢꓲ ꓠꓲ ꓕꓱ ꓡꓱ ꓐꓰ ꓧꓳꓺ ꓡ ꓠꓲ ꓚꓵꓹ ꓡ ꓟ ꓡꓰ ꓐꓰ ꓕꓱ ꓡꓱ ꓔ ꓪꓳ ꓫꓵꓽ ꓥ ꓪ꓿ ꓖꓳ ꓡꓱ ꓠꓬꓲ ꓮꓽ ꓙꓵ ꓬꓲ ꓚꓰ ꓠꓬ ꓪꓴ-ꓢ ꓪꓴꓸ ꓠꓬꓲ ꓥꓳ꓾ ꓪꓴ-ꓢ ꓔꓯ ꓓꓰꓽ ꓫꓸ ꓟꓳ ꓐꓯ ꓓꓴ ꓟ ꓓꓰꓽ ꓥ ꓪ ꓐꓯ ꓓꓴ ꓟ꓿ ꓠꓬꓲ ꓟꓲ ꓣꓳ ꓙꓻ ꓡꓯꓽ ꓘꓳ ꓠꓲꓹ ꓫꓸ ꓟ ꓟꓸ ꓟꓲ ꓠꓬ ꓦ ꓡꓱ ꓢꓴ ꓐꓴ ꓔꓯ ꓶꓻ ꓠꓬꓲˍ ꓟ ꓔꓯ ꓟꓳꓸ ꓙꓻ ꓡꓯꓽ ꓘꓳ ꓓꓴ ꓥ ꓪ꓿ ꓬꓲ ꓪꓴꓸ ꓕꓲ ꓘꓶꓽ ꓗꓪ ꓣꓳ ꓙꓻ ꓡꓯꓽ ꓘꓳˍ ꓕꓯ ꓠꓬ ꓦ ꓡꓱ ꓢꓴ ꓐꓱ ꓶ ꓠꓬ ꓮ ꓡꓲ ꓫꓵꓽ ꓪꓴ-ꓢ ꓙꓽ ꓖꓶ ꓔ ꓟ ꓗꓪ ꓐꓰ ꓙꓻ ꓡꓯꓽ ꓘꓳ ꓓꓴ ꓥꓳ꓿ ꓡꓴꓽ ꓘꓹ ꓕꓳ ꓶ 8 ꓕꓱ 19 ꓝꓲꓸ ꓗꓪ꓾ ꓡꓴꓽ ꓘꓹ 8 ꓕꓱ 19 ꓝꓲꓸ꓾ 8 ꓕꓱ 19 ꓝꓲꓸ ꓗꓪ ꓕꓱ ꓡꓱ ꓐꓳ ꓔ ꓡꓳ꓿ ꓖꓳ ꓕꓯ ꓬꓰ-ꓢꓴ ꓬꓲ ꓟꓹ ꓟ ꓐꓰ ꓬꓲ ꓠꓬꓲ ꓤ ꓐꓴ ꓬꓲ ꓔꓯ ꓡꓻ ꓡꓳ꓿ ꓖꓳ ꓡꓱ ꓥ ꓟꓲ ꓬꓲ ꓪꓽ ꓠꓽ ꓞꓳ ꓜꓴꓻ ꓑꓶꓸ ꓓꓴ ꓬꓲ ꓒ ꓕꓲ ꓗꓪ ꓡꓻ ꓟꓽ ꓠ꓿ ꓖꓳ ꓡꓱ ꓠꓬꓲ ꓡ ꓞꓳ ꓕꓲ ꓣꓳ ꓡꓰ ꓬꓰ-ꓢꓴ ꓔꓯ ꓠꓴ ꓟꓹ ꓟ ꓐꓰ ꓠꓴ ꓠꓬꓲ ꓤ ꓐꓴ ꓡꓱ ꓫꓱ ꓟꓸ ꓗꓪ ꓦꓰꓼ ꓞꓹ ꓢꓲ ꓠꓴ ꓔꓯ ꓟꓳꓻ ꓠꓲꓹ ꓫꓵˍ ꓡꓳ ꓐꓯ ꓖꓶˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓒꓳꓹ ꓖꓶ ꓢꓲ ꓪꓴ-ꓢ ꓐꓯ ꓘꓶ ꓑ ꓙꓽ ꓢꓲ ꓛꓳ ꓬꓰ ꓢꓴ ꓠꓬ ꓥꓪ ꓟꓹ ꓟ ꓐꓰ ꓥꓪ ꓬꓲꓼ ꓥꓪ ꓠꓬꓲ ꓐꓴ ꓥꓳ ꓐꓯ ꓖꓶˍ ꓡꓳ꓿ ꓠꓬꓲꓸ ꓟꓲ ꓦ ꓡꓱ ꓢꓴ ꓐꓯˍ ꓟ ꓕꓱ ꓕꓲ ꓫꓵꓽ ꓟ ꓠꓽ ꓠꓲ ꓬꓰ-ꓢꓴ ꓕꓲ ꓠꓱ ꓥ ꓪ ꓐꓯˍ ꓟ ꓔꓯ ꓟꓳꓸ ꓙꓽ ꓜꓲꓼ ꓠ ꓔ ꓥ꓿ ꓮꓽ ꓠꓱ ꓬꓰ-ꓢꓴ ꓟꓲ ꓠꓯ ꓓꓰ ꓗꓪ ꓟꓸ ꓟꓲ ꓟꓸ ꓔꓬ ꓕꓯ ꓬꓲ ꓟꓹ ꓟ ꓐꓴ ꓬꓲ ꓠꓬꓲ ꓤ ꓠꓬꓲ ꓟ ꓐꓴ ꓥ ꓟꓬꓽ ꓟꓬꓹ ꓕꓱ ꓡꓱ ꓧꓪ ꓡ ꓪ꓿ ꓞꓳ ꓜꓴꓻ ꓑꓶꓸ ꓓꓴ ꓡ ꓟꓽ ꓠ ꓕꓯ ꓟꓸ ꓒꓽꓳ ꓠꓴ ꓠꓬꓲ ꓤ ꓐꓴ ꓠꓴ ꓟꓹ ꓟ ꓐꓴ ꓖꓶ ꓠꓴ ꓔꓯ ꓮꓽ ꓘꓶꓸ ꓢꓲꓽ ꓙꓬ ꓢꓲ ꓧꓪ ꓔꓬ ꓙꓳ ꓐꓯ ꓕꓯ ꓬꓰ-ꓢꓴ ꓡꓰ ꓐꓯ ꓖꓶˍ ꓟ ꓠꓬ ꓮꓸ ꓫꓵ ꓥꓪ ꓟꓹ ꓟ ꓮ ꓡꓲ ꓟ ꓥ ꓡ꓾ ꓥꓪ ꓠꓬꓲ ꓤ ꓮ ꓟ ꓥ ꓡ꓿ ꓕꓲ ꓗꓪ ꓟꓸ ꓟꓲ ꓠ ꓠꓹ ꓢꓲ ꓒꓵꓽ ꓛꓳ ꓔꓬ ꓢꓴ ꓐꓴ ꓠꓽ ꓥꓪ ꓮ ꓟ ꓐꓰ ꓥꓪ ꓬꓲꓼ ꓥꓪ ꓠꓬꓲ ꓥꓪ ꓠꓬꓲ ꓤ ꓥꓪ ꓠꓬꓲ ꓟ ꓐꓴ ꓥ ꓡꓯ꓿ ꓕꓱ ꓟ ꓔꓯ ꓢ ꓮꓸ ꓫꓵ ꓙꓳˍ ꓢꓰꓽ ꓥ ꓐꓰ ꓒꓳꓹ ꓖꓶˍ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓕꓲ ꓜꓴꓻ ꓥ ꓟꓲ ꓟꓲ ꓠꓯ ꓕꓱ ꓟ ꓠꓯꓸꓼ ꓗꓪ ꓠꓬ ꓒꓬꓱꓽ ꓟꓽ ꓫꓱꓹ ꓡꓯꓽ ꓘꓳ꓾ ꓢꓷꓸˍ ꓟ ꓟꓲ ꓗꓴꓸˍ ꓟ ꓟꓲ ꓟꓽ ꓫꓱꓹ ꓡꓯꓽ ꓘꓳ꓾ ꓢꓯꓼ ꓙꓳ ꓪꓽ ꓠꓬꓲˍ ꓟ ꓟꓲ ꓟꓽ ꓫꓱꓹ ꓡꓯꓽ ꓘꓳˍ ꓟ ꓬꓲ ꓞꓲ ꓫꓵꓽ ꓕꓱ ꓡꓱ ꓗꓹ ꓥ ꓟꓲ ꓪꓴ-ꓢ ꓤ ꓠꓱ ꓒꓬꓱꓼ ꓡ ꓢꓲ ꓠꓲ ꓠꓬꓲꓸ ꓟꓲ ꓦ ꓡꓱ ꓢꓴ ꓪꓴ-ꓢ ꓐꓯ ꓘꓶꓽ ꓔꓯ ꓠ ꓠꓹ ꓒꓵꓽ ꓛꓳ ꓬꓰˍ ꓕꓯ ꓬꓰ-ꓢꓴ ꓬꓲ ꓕꓲ ꓠꓱ ꓢꓴ ꓥ ꓪ꓿ ꓣꓳ ꓕꓲ ꓠꓱ ꓟ ꓮꓽ ꓘꓶꓸ ꓓꓻ ꓒ ꓕꓲ ꓟ ꓙꓳ ꓡ ꓕꓽ ꓠꓽ ꓮꓽ ꓘꓶꓸ ꓠꓲꓹ ꓪꓴꓽ ꓓꓴ ꓙꓳˍ ꓥ꓿ ꓔꓯ ꓥꓳꓽ ꓕꓲ ꓟ ꓐꓯ ꓕꓯ ꓥꓪ ꓠꓴꓽ ꓑꓲ ꓠꓴ ꓜꓳꓽ ꓟꓵꓽ ꓗꓪ ꓚꓬꓴ ꓠꓲ ꓡꓲꓽ ꓟꓳꓻ ꓘꓽ ꓗꓪ ꓛꓲ ꓡ ꓕꓽ ꓮ ꓡꓲ ꓮꓸ ꓓꓲꓽ ꓓꓻ ꓒ ꓟꓶꓽ ꓙꓲ ꓠꓽ ꓚꓬꓴ ꓠꓲ ꓮꓽ ꓢ ꓚꓴꓹ ꓡꓯꓽ ꓘꓳ ꓓꓴ ꓟ ꓫꓸ ꓔꓯꓹ ꓟ ꓢꓳꓽ ꓫꓵꓽ ꓟꓶ ꓟꓶ ꓓꓻ ꓫꓵꓽ ꓕꓲ ꓣꓳ ꓡ ꓗꓽ ꓡ ꓐꓷ ꓡꓲ ꓢꓴ ꓒ ꓡꓲꓽ ꓟꓳꓻ ꓘꓽ ꓢꓴ ꓠꓽ ꓗꓹ ꓛꓲ ꓟ ꓪꓴꓸ ꓡꓰ ꓮꓽ ꓘꓶꓸ ꓗꓹ ꓛꓲ ꓪ꓿ ꓗꓹ ꓛꓲ ꓢꓲ ꓬꓲ ꓗꓸ ꓠꓯꓹ ꓓꓵꓽ ꓖꓼ ꓙꓳ ꓓꓶꓽˍ ꓟ ꓖꓪ ꓡꓰ ꓪꓽ ꓞꓳ ꓗ ꓡ ꓐꓴ ꓓꓶꓽˍ ꓧꓳꓹ ꓬꓯꓼ ꓠꓲ ꓓꓶꓽˍ ꓟ ꓬꓲ ꓧꓶꓽ ꓪꓴꓸ ꓡꓰ ꓓꓶꓽ ꓡ ꓕꓯ ꓥ ꓟꓲ ꓟꓽ ꓙꓳ꓿ ꓮ ꓡꓲꓳ ꓐꓯ ꓠꓬ ꓣꓳ ꓗꓳꓸ ꓡꓳ ꓗꓪ ꓓꓽ ꓒ ꓕꓲ ꓟ ꓔꓬ ꓟ ꓑꓶꓸ ꓓꓴ ꓠꓴ ꓮ ꓡꓲ ꓐꓯ ꓡꓰ ꓐꓯ ꓥ ꓠꓴꓽ ꓔꓯ ꓪꓽ ꓠꓬꓲ ꓒ ꓕꓲ ꓟ ꓔꓬ ꓥ ꓐꓯ ꓢꓲ ꓠꓲ ꓬꓲ ꓝꓮꓲ ꓤ ꓕꓱ ꓡꓱ ꓖꓼ ꓙꓳ ꓐꓷˍ꓿ ꓖꓸ ꓡ ꓟꓵꓽ ꓗꓪ ꓖꓶ ꓢꓯꓼ ꓙꓳ ꓪꓽ ꓠꓬꓲ ꓒ ꓕꓲ ꓟ ꓓꓳ ꓡ ꓕꓽ ꓬꓲ ꓝꓮꓲ ꓤ ꓖꓴ ꓡꓰ ꓕꓱ ꓕꓽ ꓕꓱ ꓡꓱ ꓖꓼ ꓙꓳ ꓙꓳ ꓗꓪ ꓙꓵꓻ ꓔꓬ ꓙ ꓮꓸ ꓫꓵ ꓠꓴ ꓖꓳ ꓫꓵ ꓜꓽ ꓠꓬꓲ ꓓꓻ ꓒ ꓕꓱ ꓟ ꓔꓯ ꓠꓽ ꓠꓲ ꓮꓸ ꓓꓲꓽ ꓗꓹ ꓛꓲ ꓥ꓿ ꓣꓳ ꓔꓯ ꓓꓻ ꓒ ꓪꓽ ꓠꓬꓲ ꓒ ꓕꓲ ꓟ ꓙꓳ ꓕꓽ ꓠꓽ ꓠꓲ ꓠꓲꓹ ꓪꓴꓽ ꓓꓴ ꓢꓲ ꓘꓪ ꓓꓰꓼ ꓓꓴ ꓕꓱ ꓡꓱ ꓙꓳ ꓫꓵꓽ ꓥ ꓐꓷˍ ꓟꓽ ꓙꓳ꓿ ꓖꓳ ꓟ ꓡꓰ ꓐꓰ ꓠꓬꓲꓸ ꓟꓲ ꓣꓳ ꓬꓰ-ꓢꓴ ꓣꓳ ꓢꓲ ꓒꓽ ꓬꓰ-ꓢꓴ ꓠꓬ ꓟꓴꓽ ꓗꓪ ꓚꓰꓼ ꓢꓴ ꓬꓲ ꓥꓳ꓾ ꓞꓳ ꓤ ꓚꓰꓼ ꓢꓴ ꓬꓲ ꓥꓳ꓾ ꓙꓳ ꓫꓵꓽ ꓙꓳ ꓙꓽ ꓚꓰꓼ ꓢꓴ ꓬꓲ ꓥꓳ꓿ ꓖꓳ ꓟ ꓓꓯꓽ ꓢꓲ ꓪ ꓐꓯ ꓟꓴ ꓘꓶꓽ ꓢꓴˍ ꓟꓲ ꓬꓲ ꓥꓳ꓾ ꓢꓯꓼ ꓟꓬ ꓝꓸ ꓖꓶ ꓢꓴˍ ꓟꓲ ꓬꓲ ꓥꓳ꓾ ꓝꓴꓲ ꓖꓽ ꓖꓶ ꓢꓴˍ ꓟꓲ ꓬꓲ ꓥꓳ꓿ ꓕꓱ ꓟꓬ ꓫꓵꓽ ꓟ ꓣꓳ ꓮ ꓬꓲ ꓒꓬꓱꓼ ꓡ ꓕꓯ ꓣꓳ ꓠꓬ ꓬꓲ ꓠꓬꓲ ꓤ ꓬꓲ ꓠꓬꓲ ꓟ ꓐꓴ ꓒꓬꓱꓼ ꓡ ꓕꓯ ꓠꓬ ꓗꓹ ꓛꓲ ꓠꓲꓹ ꓗꓪ ꓫꓵꓻ ꓟ ꓠꓬ ꓕꓱ ꓟ ꓓꓯꓽ ꓢ ꓠꓬ ꓮꓽ ꓗꓪ ꓟꓽ ꓧꓪ ꓬꓰ ꓪ꓿ ꓚꓰꓼ ꓢꓴ ꓟ ꓣꓳ ꓕꓲ ꓠꓱ ꓣꓳ ꓮ ꓬꓲꓼ ꓓꓽ ꓟ ꓠꓬ ꓬꓰ-ꓢꓴ ꓣꓳ ꓠꓬ ꓬꓲ ꓗꓳ ꓓꓱꓽ ꓟ ꓬꓲ ꓕꓲ ꓠꓱ ꓢꓴ ꓬꓰ-ꓢꓴ ꓣꓳ ꓮ ꓬꓲꓼ ꓥ ꓠꓬ ꓪꓴ-ꓢ ꓠꓬ ꓣꓳ ꓮꓽ ꓐ ꓒꓬꓱꓼ ꓡꓳ꓿ ꓣꓳ ꓮꓽ ꓐ ꓒꓬꓱꓼ ꓡ ꓟ ꓑꓶꓸ ꓓꓴ ꓟꓴꓽ ꓗꓪ ꓟꓲ ꓠꓯ ꓚꓰꓼ ꓢꓴ ꓬꓲ ꓤ ꓬꓲ ꓠꓱ ꓒꓬꓱꓼ ꓡ ꓟ ꓕꓱ ꓟ ꓪꓴꓸ ꓠꓬꓲ ꓥ ꓪ꓿ ꓮꓸ ꓓꓲꓽ ꓠꓲꓹ ꓪꓴꓽ ꓓꓴ ꓥ ꓦ ꓡꓱˍ ꓐꓯˍ ꓟ ꓕꓱ ꓟ ꓠꓽ ꓠꓲ ꓦ ꓡꓱ ꓢꓴ ꓪꓴ-ꓢ ꓤ ꓠꓱ ꓒꓬꓱꓼ ꓡ ꓟ ꓠꓬ ꓕꓱ ꓠꓬ ꓛꓲ ꓣꓳ ꓚꓲˍ ꓟ ꓬꓰ-ꓢꓴ ꓬꓲ ꓕꓲ ꓠꓱ ꓢꓴ ꓪꓴ-ꓢ ꓬꓲ ꓚꓳ ꓪꓴꓸ ꓙꓲꓽ ꓪ꓿ ꓖ-ꓡ-ꓕꓲ-ꓬ ꓕꓳ ꓶ 4 ꓕꓱ 6 ꓝꓲ 7 ꓝꓲ ꓗꓪ ꓬꓰ-ꓢꓴ ꓗꓪ ꓐꓰ ꓚꓳ ꓪꓴꓸ ꓙꓲꓽ ꓪ ꓣꓳ ꓔꓯ ꓖꓶ ꓡ꓿ ꓮꓽ ꓐꓽ ꓐꓹ ꓐ ꓘꓴ ꓠꓹ ꓟ ꓙꓲꓽ ꓪ ꓣꓳ ꓔꓯ ꓖꓶ ꓡ ꓪ꓿ ꓝꓮꓲ ꓠꓬ 2 ꓘꓳ-ꓡꓱ-ꓕꓴ ꓕꓳ ꓶ 11 ꓕꓱ 2 ꓝꓲ ꓗꓪ ꓡꓳꓸ ꓠꓬ ꓕꓯ ꓙꓲ-ꓢꓴ ꓬꓲ ꓟꓯꓸ ꓡꓰ ꓟ ꓚꓵ ꓣꓳ ꓮꓽ ꓬꓲꓼ ꓥ ꓟ ꓡꓰ ꓟꓽ ꓞꓲ ꓣꓳ ꓟꓯꓸ ꓡꓰ ꓟ ꓚꓵ ꓮꓽ ꓬꓲꓼ ꓓꓯꓽ ꓢ ꓕꓲˍ ꓟ ꓠꓬ ꓜꓽ ꓖꓴ ꓜꓽ ꓟꓶ ꓥ꓿ ꓟꓯꓸ ꓡꓰ ꓒ ꓟꓯꓸ ꓡꓰ ꓟ ꓠꓬ ꓮꓽ ꓬꓲꓼ ꓓꓯꓽ ꓢ ꓮꓽ ꓘꓶꓸ ꓠꓶꓽ ꓞꓹ ꓟ ꓒꓲ ꓞꓹ ꓟ ꓢꓲꓽ ꓫꓬ ꓕꓳ ꓶ ꓗꓪ ꓐꓯ ꓠꓬ ꓕꓲ ꓧꓪꓽ ꓡꓰ ꓧꓶ ꓡꓰ ꓪ ꓐꓯˍ ꓟ ꓠꓬ ꓕꓱ ꓟ ꓪꓴꓸ ꓠꓬꓲ ꓐꓯˍ ꓥꓳ꓿ ꓣꓳ ꓔꓯ ꓚꓰꓼ ꓢꓴ ꓣꓳ ꓔꓯ ꓫꓴꓹ ꓣꓴ ꓢꓴ ꓠꓵꓻ ꓠꓲꓹ ꓐꓳ ꓞꓹ ꓢꓴ ꓬꓰ-ꓢꓴˍ ꓐꓰ ꓣꓳ ꓕꓲ ꓦꓲ ꓡ ꓞꓳ ꓬꓲ ꓠꓬ ꓟꓯꓸ ꓡꓰ ꓒ ꓣꓳ ꓠꓬ ꓚꓲ ꓛꓲ ꓟ ꓡꓯꓸ ꓟ ꓕꓲ ꓡꓲ ꓛꓲ ꓚꓬꓹ ꓖꓶˍ ꓟ ꓬꓲ ꓕꓲ ꓗꓪ ꓬꓲ ꓟꓴ ꓙꓶ ꓗꓪ ꓛꓲ ꓕꓽ ꓕꓱ ꓟ ꓓꓯꓽ ꓢ ꓠꓽ ꓠꓲ ꓦ ꓡꓱ ꓐꓳ ꓓꓻˍ ꓟ ꓐꓰ ꓠꓲꓹ ꓘꓪ ꓫꓵ ꓓꓻˍ ꓟ ꓮꓽ ꓗꓪ ꓙꓳˍ ꓡ꓿ ꓮꓽ ꓗꓪ ꓠꓲꓹ ꓟꓽ ꓙꓳ ꓪ꓿ ꓣꓳ ꓔꓯ ꓕꓲ ꓠꓬ ꓛꓲ ꓪꓴꓽ ꓠ ꓕꓲ ꓠꓬ ꓛꓲ ꓙꓵꓽ ꓪ ꓙꓳ ꓠ ꓛꓵꓽ ꓔꓴ ꓩꓴ꓿ ꓟꓳꓻ ꓖꓶ ꓓꓴ ꓕꓳ ꓶ 3 ꓕꓱ 20 ꓝꓲꓸ 21 ꓝꓲꓸ ꓗꓪ ꓡꓳꓸ ꓠꓬ ꓕꓯ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓸ ꓠꓹ ꓟ ꓙꓵꓽ ꓪ ꓖꓶˍ ꓐꓯˍ꓿ ꓮ ꓠꓯ ꓣꓳ ꓦ ꓡꓱ ꓢꓴ ꓔꓯ ꓚꓬꓹ ꓖꓶ ꓡ ꓟ ꓬꓰ-ꓢꓴ ꓬꓲ ꓕꓲ ꓠꓱ ꓢꓴ ꓚꓬꓹ ꓖꓶ ꓡ ꓟ ꓡꓲ ꓟꓽ ꓞꓲ ꓬꓲ ꓦꓲ ꓗꓪ ꓔꓬ ꓢꓴ ꓬꓲ ꓤ ꓬꓲ ꓠꓱ ꓮꓽ ꓐꓽ ꓐꓹ ꓐ ꓔꓯ ꓠꓬ ꓪꓴ-ꓢ ꓔꓯ ꓠꓬ ꓮꓽ ꓐꓽ ꓘꓴ ꓓꓻˍ ꓟ ꓙꓵꓽ ꓪ ꓐꓰ ꓬꓰ-ꓢꓴ ꓬꓲ ꓙꓵꓽ ꓠꓬꓲꓸ ꓕꓲ ꓗꓪ ꓠꓬꓲꓸ ꓠꓸ ꓠꓹ ꓟ ꓙꓵꓽ ꓠꓹ ꓟ ꓙꓵꓽ ꓪ ꓮꓽ ꓙꓵ ꓣꓳ ꓔꓯ ꓖꓶ ꓡꓺꓳ꓿ ꓕꓱ ꓟ ꓕꓯꓽ ꓢ ꓒꓵꓹ ꓫꓵꓽ ꓠꓽ ꓮ ꓗꓪ ꓡꓰ ꓟꓽ ꓙꓳ ꓪ꓿ ꓫꓴꓹ ꓣꓴ ꓢꓴ ꓢꓲ ꓒꓽ ꓠꓵꓻ ꓠꓲꓹ ꓢꓲ ꓒꓽ ꓐꓰ ꓕꓲ ꓪꓺꓼ ꓠꓬꓲ ꓔ ꓮ ꓠꓯ ꓕꓲ ꓧꓪꓹ ꓕꓲ ꓧꓪꓹ ꓓꓵꓽ ꓙꓽ ꓕꓽ ꓪꓴꓸ ꓡꓰ ꓓꓵꓽ ꓙꓽ ꓓꓴ ꓙꓳ꓿ ꓪꓴꓸ ꓡꓰ ꓣꓳꓽ ꓘꓶꓸ ꓗꓹ ꓛꓲˍ ꓟ ꓦꓬꓼ ꓠꓬꓲ ꓕꓲ ꓟ ꓗꓳꓸ ꓪ ꓕꓽ ꓬꓲ ꓦꓬꓼ ꓠꓬꓲ ꓟ ꓡꓰ ꓟꓲ ꓡꓰ ꓖꓴ ꓓꓵꓽ ꓙꓽ ꓓꓵꓽ ꓙꓽ ꓗꓹ ꓐꓯˍ ꓟꓯꓸ ꓡꓰ ꓒ ꓟꓯꓸ ꓡꓰ ꓟ ꓡꓯꓼ ꓒꓯꓹ ꓝꓸ ꓦ ꓕꓽ ꓪꓴꓸ ꓡꓰ ꓦ ꓐ ꓕꓲ ꓠꓬꓲꓽ ꓟ ꓛꓲ ꓟ ꓠꓽ ꓠꓲ ꓬꓲ ꓦꓬꓼ ꓠꓬꓲ ꓟ ꓡꓰ ꓟꓲ ꓖꓴ ꓫꓬ ꓚꓬꓹ ꓟꓽ ꓠꓸ ꓟꓽ ꓢ ꓠꓬꓲ ꓟꓶ ꓘꓶ ꓛꓳ ꓠꓬꓲ ꓟꓶ ꓘꓶ ꓟ ꓡꓰ ꓚꓲꓸ ꓟꓽ ꓟꓶ ꓡ꓿ ꓮꓸ ꓫꓵ ꓪꓴꓸ ꓠꓬꓲ ꓥ ꓐꓯ ꓕꓽ ꓠꓽ ꓬꓲ ꓪꓴꓸ ꓥ ꓟ ꓑꓶꓸ ꓓꓴ ꓠꓵꓻ ꓠꓲꓹ ꓮꓽ ꓘꓶꓹ ꓙꓳˍ ꓟ ꓑꓶꓸ ꓓꓴ ꓚꓬꓹ ꓟꓽ ꓠ ꓠꓹ ꓗꓹ ꓕꓽ ꓦꓬꓼ ꓠꓬꓲ ꓟ ꓡꓰ ꓮꓽ ꓘꓶꓹ ꓗꓳꓸ ꓬꓲꓼ ꓖꓴ ꓫꓵꓽ ꓡꓰ ꓔꓳꓹ ꓜꓳꓽ ꓠꓸ ꓪ ꓫꓬꓼ ꓐ꓿ ꓪꓴꓸ ꓧꓪ ꓠꓲꓹ ꓢꓲ ꓢꓲ ꓒꓽ ꓬꓰ-ꓢꓴ ꓐꓰ ꓝꓱꓺ ꓡꓰ ꓢꓲ ꓪꓴ-ꓢ ꓗꓴꓷꓼ ꓗꓪ ꓛꓲ ꓕꓽ ꓠꓽ ꓕꓲ ꓔꓴ ꓘꓳ ꓟ ꓕꓲ ꓠꓬꓲ ꓡꓰ ꓐꓰ ꓮ ꓠꓱꓸ ꓟꓲ ꓕꓲ ꓠꓬꓲ ꓡꓳꓼ ꓬꓰ ꓛꓳ ꓥ ꓐꓯ ꓕꓽ ꓮꓽ ꓢꓳꓸ ꓡꓰ ꓕꓲ ꓔꓴ ꓘꓳ ꓗꓴꓷꓼ ꓗꓴꓷꓼ ꓖꓴ ꓐꓴ ꓬꓲ ꓠꓬꓲ ꓟ ꓡꓰ ꓗꓹ ꓛꓲ ꓠꓬ ꓜꓲ ꓠꓲ ꓢꓪꓸ ꓡꓰ ꓢꓪꓸ ꓟꓽ ꓠ ꓬꓲ ꓪ꓿ ꓖꓳ ꓡꓱ ꓥ ꓟꓲ ꓛꓬꓼ ꓟꓵꓽ ꓗꓪ ꓫꓸ ꓙꓵ ꓔꓬ ꓢꓴ ꓐꓱ ꓶ ꓠꓽ ꓮꓽ ꓠꓽ ꓕꓲ ꓕꓳ ꓟ ꓕꓲ ꓔꓴ ꓘꓳ ꓛꓲ ꓫꓸ ꓙꓵ ꓧꓪꓹ ꓛꓲ ꓖꓳ ꓟ ꓐꓯ ꓕꓲ ꓠꓬ ꓕꓲ ꓠꓬꓲ ꓠꓬ ꓕꓲ ꓔꓴ ꓘꓳ꓾ ꓕꓲ ꓔꓴ ꓘꓳ ꓠꓬ ꓕꓲ ꓠꓬꓲ ꓡꓰ ꓐꓰ ꓕꓱ ꓡꓱ ꓑ ꓡꓰ ꓟ ꓡꓰ ꓐꓰ ꓓꓵꓽ ꓙ ꓚꓱꓹ ꓟ ꓕꓱ ꓡꓱ ꓗꓹ ꓛꓲ ꓟ ꓐꓰ ꓠꓲꓹ ꓟ ꓢ ꓟ ꓐꓰ ꓠꓲꓹ ꓘꓪ ꓫꓵ ꓟ ꓕꓱ ꓟ ꓠꓽ ꓠꓲ ꓐꓯ ꓡꓰ ꓐꓯ ꓟꓽ ꓠ ꓗꓪ ꓛꓲ ꓦ ꓡꓱ ꓢꓴ ꓐꓴ ꓐꓱ ꓶ ꓠꓬ ꓬꓰ-ꓢꓴ ꓬꓲ ꓕꓲ ꓠꓱ ꓐꓰ ꓬꓰ-ꓢꓴ ꓬꓲ ꓦꓲ ꓗꓪ ꓐꓰ ꓬꓰ-ꓢꓴ ꓬꓲ ꓐꓰ ꓕꓲ ꓪꓺꓼ ꓔꓬ ꓠꓹ ꓟ ꓐꓰ ꓬꓲ ꓦꓲ ꓘꓴꓽ ꓡ ꓞꓳ ꓒꓬꓱꓼ ꓡ ꓟ ꓕꓱ ꓟ ꓠꓽ ꓠꓲ ꓗꓹ ꓮ ꓟꓶ ꓠꓽ ꓣꓳ ꓠꓯ ꓗꓹ ꓛꓲ ꓪꓴꓸ ꓡꓯꓼ ꓐꓯ ꓠꓹ ꓥꓳ꓿ ꓣꓳ ꓚꓲ ꓚꓲ ꓟꓳꓻ ꓕꓲ ꓠꓬꓲ ꓟ ꓢꓲ ꓠꓲ ꓮ ꓠꓬꓲ ꓛꓲ ꓗꓹ ꓛꓲ ꓟ ꓠꓽ ꓠꓲ ꓖꓳ ꓕꓯ ꓢꓪꓸ ꓪ ꓓꓴ ꓥ ꓪ꓿ ꓖꓳ ꓠꓬꓲ ꓣꓳ ꓮꓽ ꓔꓳ ꓦ ꓦ ꓤ ꓮꓽ ꓘꓶꓸ ꓟꓽ ꓣꓳ ꓚꓲꓸ ꓪ ꓡꓰ ꓕꓱ ꓡꓰ ꓬꓲ ꓡꓲꓽ ꓐꓯ ꓕꓲ ꓗ ꓮꓽ ꓑ ꓮꓸ ꓬꓯꓼ ꓪꓴꓻ ꓡꓰ ꓪꓽ ꓘꓴ ꓦꓬꓼ ꓙꓬ ꓥ꓾ ꓮꓽ ꓐꓽ ꓟ ꓪꓴꓻ ꓡꓰ ꓪꓽ ꓘꓴ ꓦꓬꓼ ꓙꓬ ꓥ ꓐꓯ ꓢꓲ ꓡꓲꓽ ꓤ ꓒꓲꓼ ꓤ ꓡꓰ ꓛꓲ ꓪꓽ ꓘꓴ ꓦꓬꓼ ꓡ ꓢꓴ ꓕꓽ ꓗꓷ ꓡꓰ ꓢꓲ ꓕꓱ ꓟ ꓣꓳ ꓮꓽ ꓘꓶꓸ ꓣꓳ ꓚꓲꓸ ꓟ ꓟꓲꓽ ꓓꓽ ꓟ ꓔꓯ ꓡꓵꓹ ꓠꓬꓲ ꓫꓵꓽ ꓥ꓿ ꓠꓬꓲꓸ ꓟꓲ ꓪꓴ-ꓢ ꓟꓲꓽ ꓐꓯˍ ꓟ ꓠꓬ ꓠꓴ ꓪꓽ ꓕꓱ ꓗꓪ ꓠꓬꓲ ꓔ ꓔꓬ ꓟ ꓖꓶ ꓪꓴ-ꓢ ꓟꓲꓽ ꓣꓱꓽ ꓫꓵꓽ ꓥꓳ꓿ ꓚ ꓔꓬ ꓢꓴ ꓮꓽ ꓟꓲ ꓪꓴ-ꓢ ꓟꓲꓽ ꓣꓱꓽ ꓫꓵꓽ ꓥꓳ꓿ ꓮꓽ ꓙꓵ ꓟ ꓪꓴ-ꓢ ꓟꓲꓽ ꓕꓲ ꓥ ꓪ꓿ ꓕꓲ ꓘꓶꓽ ꓦ ꓡꓱ ꓢꓴ ꓐꓴ ꓔꓯ ꓦ ꓡꓱ ꓢꓴ ꓐꓴ ꓔꓯ ꓟꓳꓸ ꓥ ꓠꓬꓲꓽ ꓘꓶꓽ ꓕꓲ ꓘꓶꓽ ꓗꓪ ꓠꓽ ꓠꓲ ꓟꓴꓽ ꓖꓪ ꓕꓳ ꓶ 1 ꓕꓱ 2 ꓝꓲꓸ ꓗꓪ ꓟꓲ ꓠꓯ ꓗꓪ ꓢꓯꓸ ꓔꓬ ꓕꓯ ꓪꓴꓽ ꓡ ꓢꓲ ꓥ ꓐꓯˍ ꓟ ꓟꓸ ꓟꓲ ꓗꓪ ꓐꓰ ꓥ ꓡꓳ꓿ ꓟꓴꓽ ꓖꓪ ꓕꓳ ꓶ 1 ꓕꓱ 1 ꓕꓱ 2 ꓝꓲꓸ ꓗꓪ ꓐꓰ 4 ꓝꓲꓸ ꓗꓪ ꓛꓲ ꓵ ꓠꓲ ꓟꓴꓽ ꓖꓪ 1 ꓕꓱ 2 ꓝꓲꓸ ꓬꓲ ꓠꓲꓹ ꓒꓴ ꓓꓴ ꓠꓬ ꓬꓲꓻ ꓧꓳꓽ ꓧꓪꓽ ꓙꓵꓽ ꓗ ꓥ ꓢꓲ ꓬꓲ ꓠꓬ ꓟꓳꓼ ꓡꓳ ꓢ ꓘꓪ ꓙꓵꓽ ꓗ ꓖꓳ ꓟ ꓔꓯ ꓓꓵꓽ ꓙꓽ ꓖꓪꓽ ꓔꓬ ꓡꓳ꓿ ꓖꓳ ꓡꓱ ꓠꓬꓲ ꓬꓲ ꓠꓬ ꓬꓲꓻ ꓙꓬ ꓡꓳ ꓘꓶꓽ ꓗꓪ ꓔꓶ ꓔ ꓢꓲ ꓬꓲ ꓒꓬꓽ ꓠꓲꓹ ꓛꓲ ꓛꓲ ꓗꓹ ꓢꓲ ꓠꓬꓲ ꓬꓲ ꓢꓶꓽ ꓓꓱꓼˍ ꓟ ꓬꓲ ꓢꓲꓹ ꓜꓲꓼˍ ꓡꓰ ꓐꓰ ꓗꓹ ꓡꓳ꓿ ꓖꓳ ꓡꓱ ꓢꓲ ꓬꓲ ꓮꓽ ꓫꓵ ꓬꓲˍ ꓟꓲ ꓶꓼ ꓛꓳ ꓫꓱ ꓛꓳˍ ꓡꓳ꓿ ꓞꓳ ꓥꓶ ꓐꓴ ꓠꓽ ꓖꓳ ꓡꓱ ꓟꓽ ꓥ꓿ ꓬꓲ ꓪꓽ ꓠꓽ ꓟꓲꓽ ꓦꓲ ꓡꓰ ꓙꓱꓽ ꓔꓯꓹ ꓙꓰˍ ꓟ ꓬꓲ ꓒꓬꓼ ꓡꓰ ꓐꓰ ꓗꓹ ꓡꓳ꓿ ꓐꓯ ꓠꓲꓹ ꓫꓵˍ ꓟ ꓠꓬꓲꓸ ꓟꓲ ꓦ ꓡꓱ ꓢꓴ ꓐꓴ ꓐꓱ ꓶ ꓠꓬ ꓟꓲ ꓠꓯ ꓗꓪ ꓪꓴꓽ ꓡ ꓟꓴ ꓡ ꓥꓳ ꓐꓯˍ ꓟ ꓬꓲ ꓟꓸ ꓟꓲꓽ ꓟ ꓕꓲ ꓗꓪ ꓙꓳ ꓞꓹ ꓥ꓿ ꓠꓴ ꓪꓽ ꓓꓰꓽ ꓙꓳ ꓟꓲ ꓠꓯ ꓕꓱ ꓟ ꓠꓯꓸꓼ ꓗꓪ ꓪꓴꓽ ꓡ ꓟꓴ ꓡ ꓟ ꓠꓽ ꓦ ꓡꓱˍ ꓟ ꓑꓶꓸ ꓓꓴ ꓪꓴ-ꓢ ꓤ ꓠꓱ ꓐꓴ ꓠꓽ ꓠꓲ ꓪꓴꓽ ꓡ ꓥ ꓐꓯˍ ꓟ ꓢꓲ ꓫꓬꓸ ꓔꓳ ꓗꓪ ꓖꓶ ꓮꓽ ꓟꓬꓹ ꓡꓳꓸ ꓟꓳꓻ ꓓ ꓥ꓿ ꓧꓪꓽ ꓒꓴ ꓗꓴꓷꓼ ꓐꓯˍ ꓟ ꓕꓱ ꓕꓲ ꓫꓵꓽ ꓟ ꓠꓽ ꓠꓲ ꓬꓲ ꓚꓰꓹ ꓪꓴꓸ ꓕꓴ ꓮꓽ ꓘꓶꓸ ꓦ ꓡꓱ ꓐꓳ ꓢꓴ ꓥꓳ꓿ ꓖꓳ ꓠꓬꓲ ꓬꓲ ꓪꓽ ꓠꓽ ꓠꓲ ꓟꓲ ꓠꓯ ꓕꓱ ꓟ ꓓꓯꓽ ꓢ ꓮꓽ ꓙꓵ ꓮꓽ ꓓꓵ ꓓꓴ ꓕꓱ ꓡꓱ ꓪꓴꓽ ꓔꓬ ꓥꓳ ꓡꓯ ꓥ꓿ ꓮ ꓟꓶ ꓖꓶ ꓠꓲ ꓕꓱ ꓡꓱ ꓔꓲ ꓪꓴꓽ ꓠꓬꓹ ꓢꓲ ꓥꓳ ꓡꓯ ꓥ꓿ ꓪꓴꓽ ꓡꓰ ꓔ ꓪꓳ ꓡꓯ꓿ ꓪꓴ-ꓢ ꓔꓯ ꓢꓷꓸ ꓟ ꓠꓬ ꓧꓪꓽ ꓖꓳ ꓓꓱ ꓗꓪ ꓟꓲ ꓪꓴꓽ ꓡ ꓓꓴ ꓠꓬꓲꓸ ꓟꓲ ꓣꓳ ꓡꓳ ꓟꓲ ꓟꓵ ꓮꓸ ꓫꓵ ꓟꓵ ꓐꓯ ꓖꓶ ꓠꓲ ꓓꓻ ꓒ ꓢꓷꓸ ꓒ ꓓꓳ ꓡ ꓟ ꓠꓬ ꓮꓸ ꓫꓵ ꓗꓪ ꓚꓳ ꓓꓳ ꓡ ꓐꓯ ꓕꓽ ꓠꓽ ꓠꓲ ꓟꓬꓽ ꓟꓬꓽ ꓠꓬꓲ ꓓꓳ ꓟ ꓠꓽ ꓠꓲ ꓦ ꓡꓱ ꓢꓴ ꓗꓳ ꓡꓳ ꓗꓪ ꓚꓳ ꓓꓳ ꓥ ꓠꓴ ꓪꓽ ꓙꓳ꓿ ꓟꓽ ꓦ ꓡꓱ ꓢꓴ ꓗꓳ ꓡꓳ ꓗꓪ ꓚꓳ ꓓꓳ ꓟ ꓠꓬ ꓙꓽ ꓑ ꓕꓲ ꓗꓴꓷꓼ ꓟꓽ ꓥ ꓠꓬ ꓠꓲꓸ ꓐꓯ ꓠꓬ ꓮꓽ ꓙꓵ ꓠꓬ ꓮ ꓡꓲ ꓦ ꓡꓱ ꓢꓴ ꓦ ꓡꓱ ꓢꓴ ꓟ ꓠꓽ ꓠꓲ ꓮꓽ ꓙꓵ ꓓꓯ ꓢ ꓙꓳ ꓕꓲ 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 ꓓꓰꓽ ꓫꓵꓽ ꓥ꓿ ꓓꓻ ꓒ ꓢꓷꓸ ꓒ ꓒꓬꓱꓼ ꓡ ꓟ ꓬꓲ ꓫꓵꓹ ꓙꓰ ꓗꓪ ꓠꓴ ꓬꓲ ꓚꓰ ꓗꓪ ꓬꓲ ꓑ ꓪꓽ ꓗꓪ ꓬꓲ ꓚꓰ ꓗꓪ ꓚꓵ ꓚꓵ ꓚ ꓠꓬꓲ ꓬꓲ ꓒ ꓬꓲ ꓟ ꓪꓴ-ꓢ ꓔꓯ ꓠꓲꓹ ꓒꓵꓽ ꓠꓲꓹ ꓡꓱˍ ꓟ ꓬꓲ ꓤ ꓬꓲ ꓠꓱ ꓐꓴ ꓠꓬ ꓪꓴꓽ ꓡ ꓟꓴ ꓡ ꓟ ꓢꓷꓸ ꓡ ꓓꓻ ꓡ ꓟ ꓬꓲ ꓖꓳ ꓡꓱ ꓒꓬꓱꓼ ꓡꓳ ꓟꓽ ꓥ ꓡ꓿ ꓖꓳ ꓡꓱ ꓗꓹ ꓟ ꓑꓶꓸ ꓓꓴ ꓕꓱ ꓡꓱ ꓫꓵꓽ ꓠꓬ ꓪꓴꓽ ꓡ ꓟ ꓠꓬ ꓬꓲꓻ ꓙꓬ ꓡꓳ ꓘꓶꓽ ꓗꓪ ꓔꓶ ꓔ ꓟ ꓢꓲ ꓜꓲˍ ꓡꓰ ꓐꓰ ꓬꓲ ꓓꓱꓽ ꓝꓲꓸ ꓗꓪ ꓬꓲ ꓢꓶꓽ ꓓꓱꓽˍ ꓟ ꓟꓴꓽ ꓖꓪ ꓕꓳ ꓶ 92 ꓕꓱ 12 ꓝꓲꓸ ꓗꓪ ꓕꓱ ꓡꓱ ꓐꓳ ꓔ ꓥ꓿ ꓢꓲ ꓪꓯꓼ ꓜꓲˍ ꓐꓰ ꓔ ꓫꓳ ꓜꓲˍ ꓡꓰ ꓐꓰ ꓪꓴꓽ ꓡ ꓝꓲˍ ꓐꓯ꓿ ꓢꓲ ꓪꓯꓼ ꓜꓲ ꓠꓬ ꓮꓽ ꓙꓵ ꓕꓯ ꓢ ꓕꓱ ꓕꓱ ꓗꓹ ꓟ ꓔ ꓫꓳ ꓜꓲ ꓠꓬ ꓮꓽ ꓙꓵ ꓕꓯ ꓢ ꓟꓴˍ ꓟ ꓗꓪ ꓞꓳ ꓤ ꓙꓶꓻ ꓕꓯ ꓢꓲ ꓗꓪ ꓕꓲ ꓕꓲ ꓓꓯ ꓙꓰ ꓝꓲˍ ꓥꓳ ꓐꓯˍ ꓟ ꓬꓲ ꓟꓸ ꓟꓲ ꓟ ꓕꓱ ꓪ ꓡꓳꓹ ꓫꓵꓽ ꓥ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓪꓴ-ꓢ ꓚꓰꓼ ꓢꓴ ꓪꓴ-ꓢ ꓬꓲ ꓤ ꓬꓲ ꓠꓱ ꓥ ꓕꓯ ꓠꓽ ꓠꓲꓽ ꓤ ꓠꓱ ꓟ ꓐꓰ ꓪꓴ-ꓢ ꓤ ꓠꓱ ꓟ ꓕꓲ ꓕꓲ ꓙꓶꓻ ꓔꓬ ꓡ ꓕꓽ ꓠꓲꓽ ꓤ ꓠꓱ ꓟ ꓢꓲ ꓠꓬꓲ ꓕꓲ ꓟꓴ ꓕꓴ ꓢꓲ ꓠꓲ ꓪꓴ-ꓢ ꓤ ꓠꓱ ꓟ ꓗꓲ ꓔꓲ ꓔꓬ ꓔ ꓕꓽ ꓠꓽ ꓪꓴ-ꓢ ꓖꓶ ꓟꓲ ꓓꓳꓽ ꓖꓶ ꓗꓹ ꓟ ꓛꓲ ꓮ ꓐꓶꓽ ꓥꓪ ꓤ ꓕꓱ ꓟ ꓕꓱ ꓟ ꓬꓲ ꓖ ꓡꓱ ꓟꓽ ꓥ ꓪ ꓫꓵꓽ ꓕꓲ ꓣꓳ ꓒꓬꓱꓼ ꓡ ꓐꓷ ꓐꓯ ꓠꓴ ꓟ ꓕꓱ ꓡꓱ ꓖꓶ ꓗ ꓡ ꓗꓴ ꓥ꓿ ꓖꓳ ꓡꓱ ꓥ ꓟ ꓑꓶꓸ ꓓꓴ ꓣꓳ ꓖꓶ ꓕꓱ ꓡꓱ ꓥꓳ꓿ ꓣꓳ ꓤ ꓣꓳ ꓠꓱ ꓟ ꓢꓴ ꓠꓯꓸ ꓗꓪ ꓙꓳ ꓬꓲ ꓟꓶꓽ ꓶꓻ ꓡꓰ ꓫꓬꓽ ꓫꓬꓽ ꓪ ꓔꓲ ꓓꓳꓽˍ ꓤ ꓠꓽ ꓣꓳ ꓗꓹ ꓛꓲˍ ꓡ ꓗꓹ ꓟ ꓛꓲ꓿ ꓮ ꓡꓲ ꓗꓹ ꓠꓬꓲ ꓐꓯ ꓠꓲꓹ ꓫꓵˍ ꓟ ꓠꓬ ꓟꓴꓽ ꓖꓪ ꓕꓳ ꓶ 91 ꓕꓱ 16 ꓝꓲꓸ ꓗꓪ ꓐꓯ ꓠꓬ ꓥꓪ ꓔꓯ ꓠꓲꓹ ꓠꓵ ꓢꓴ ꓔꓯ ꓠꓽ ꓜꓶꓻ ꓫꓵˍ ꓟ ꓡꓰ ꓠꓲꓹ ꓘꓪ ꓫꓵꓻ ꓡꓰ ꓝꓲˍ ꓥꓳ ꓙꓳ꓿ ꓚꓵ ꓚꓵ ꓥꓳ꓿ ꓮꓽ ꓠꓱ ꓣꓳ ꓐꓲꓽ ꓦꓬꓼ ꓠꓬꓲ ꓗꓪˍ ꓟꓲ ꓖꓳ ꓡꓱ ꓥꓳ꓿ 140 ꓘꓳꓼ ꓡꓯꓼ ꓛꓲ ꓗꓪ ꓛꓲ ꓟꓳꓻ ꓪ ꓡꓰ ꓝꓲˍ ꓟ ꓟꓲ ꓖꓳ ꓡꓱ ꓥꓳ꓿ ꓳ ꓡꓱ ꓥ ꓟꓲ ꓪꓴ-ꓢ ꓤ ꓠꓱ ꓐꓴ ꓔꓯ ꓠꓬ ꓮꓽ ꓙꓵ ꓢ ꓟ ꓡꓰ ꓔꓳꓹ ꓜꓳꓽˍ ꓡ ꓐꓯ ꓕꓯ ꓠꓬ ꓫꓸ ꓟ ꓖꓶ ꓔꓳꓹ ꓜꓳꓽˍ ꓥꓳ꓿ ꓖꓳ ꓡꓱ ꓥ ꓟꓲ ꓫꓸ ꓟ ꓠꓲꓸˍ ꓥ꓾ ꓢ ꓟ ꓟꓬꓽ ꓥ꓿ ꓕꓱ ꓡꓱ ꓐꓯ ꓠꓲꓹ ꓫꓵˍ ꓥ꓿ ꓮꓸ ꓫꓵ ꓪꓴꓸ ꓠꓬꓲ ꓣꓳ ꓐꓲꓽ ꓔꓯ ꓫꓸ ꓙꓵˍ ꓟ ꓠꓬ ꓕꓲ ꓘꓳꓼ ꓖꓼ ꓡꓯꓼ ꓖꓼ ꓙꓵˍ ꓕꓲ ꓫꓸ ꓙꓵ ꓥ꓿ ꓬꓲ ꓢ ꓟ ꓕꓲ ꓜꓶꓻ ꓡꓱꓸꓼ 140 ꓘꓳꓼ ꓛꓲ ꓗꓹ ꓛꓲ ꓠꓬꓲ ꓪ ꓡꓯꓼ ꓛꓲ ꓗꓪ ꓛꓲ ꓟꓳꓻ ꓪ꓿ ꓬꓲ ꓙꓵꓽ ꓗꓪ ꓡꓳꓸ ꓠꓬꓹ ꓕꓯ ꓕꓱ ꓡꓱ ꓥꓳ꓿ ꓣꓳ ꓥꓳ ꓡꓳꓸ ꓔꓬ ꓟ ꓣꓳ ꓪꓴ-ꓢ ꓕꓱ ꓟ ꓠꓽ ꓟꓲ ꓠꓯ ꓗꓪ ꓔꓬ ꓥ ꓟꓲ ꓪꓴ-ꓢ ꓬꓲ ꓤ ꓬꓲ ꓠꓱ ꓔꓯ ꓬꓲ ꓠꓲ ꓪꓴꓸ ꓞꓱꓻ ꓮꓽ ꓙꓵ ꓵ ꓗꓪ ꓛꓲ ꓠꓴ ꓔꓯ ꓗꓪꓽ ꓫꓵꓽ ꓐꓯ ꓕꓽ ꓕꓱ ꓟ ꓓꓯꓽ ꓢ ꓮꓸ ꓫꓵ ꓐꓯ ꓓꓴ ꓙꓳˍ ꓡ꓿ ꓣꓳ ꓓꓵꓽ ꓙ ꓠꓬꓲ ꓪꓽ ꓡꓰ ꓥ ꓟ ꓑꓶꓸ ꓓꓴ ꓪꓴ-ꓢ ꓠꓬ ꓟꓬ ꓬꓯꓼˍ ꓟ ꓡꓰ ꓐꓰ ꓗꓹ ꓥ ꓟꓲ ꓡꓶꓻ ꓬꓯꓼˍ ꓟ ꓡꓰ ꓐꓰ ꓗꓹ ꓥ ꓟꓲ ꓡꓶꓻ ꓬꓯꓼˍ ꓟ ꓥ꓿ ꓠꓴ ꓪꓽ ꓥ ꓟꓲ ꓕꓱ ꓡꓱ ꓥꓳ ꓣꓳ ꓟꓵꓽ ꓣꓳ ꓡꓳ ꓗꓪ ꓐꓰ ꓓꓳ ꓡ ꓢꓲ ꓕꓱ ꓗꓪ ꓟꓲꓽ ꓬꓲꓻ ꓡꓳꓸ ꓬꓲꓻ ꓤ ꓔꓬ ꓪꓴ-ꓢ ꓔꓯ ꓕꓲ ꓕꓲ ꓥꓳ ꓡꓳꓸ ꓔꓬ ꓟꓽ ꓛꓲ ꓮ ꓡꓲ ꓥ ꓟꓲ ꓠꓴ ꓜꓶꓻ ꓦꓬꓼ ꓠꓬꓲ ꓠꓯꓸꓼ ꓗꓪ ꓟꓲ ꓠꓯ ꓗꓪ ꓠꓽ ꓪꓰ ꓙ ꓡꓰ ꓥ꓿ ꓪꓴ-ꓢ ꓡꓰ ꓠꓴ ꓔꓯ ꓗꓪꓽ ꓫꓵꓽ ꓔꓬ ꓟꓽ ꓠ ꓟꓽ ꓒꓬꓽ ꓧꓪ ꓧꓪ ꓢꓯꓸ ꓔꓬ ꓢꓲ ꓠꓬꓲ ꓬꓲ ꓖꓳ ꓡꓱ ꓔꓬ ꓪ ꓟꓽ ꓟꓲ ꓪꓴ-ꓢ ꓟꓲ ꓓꓳꓽ ꓥꓳ꓿ ꓖꓳ ꓠꓬꓲ ꓟꓲ ꓠꓯ ꓗꓪ ꓢꓯꓸ ꓔꓬ ꓥ ꓟꓲ ꓬꓲ ꓖꓳ ꓡꓱ ꓶꓼ ꓛꓳ ꓫꓱꓹ ꓛꓳ ꓝꓲˍ ꓥ꓾ ꓶꓼ ꓤ ꓫꓱꓹ ꓤ ꓧꓳꓽ ꓖꓶˍ ꓥ꓾ ꓬꓲ ꓚꓱꓹ ꓥ ꓕ ꓑꓳꓸ ꓪꓴ-ꓢ ꓡꓰ ꓒꓴ ꓩꓴ ꓡ ꓥ ꓐꓯˍ ꓟ ꓔꓯ ꓕꓽ ꓟꓲ ꓡꓰ ꓝꓲ꓿ ꓖꓳ ꓟ ꓡꓰ ꓟ ꓞꓲ ꓐꓯ ꓟꓴ ꓗꓪ ꓐꓰ ꓡꓲꓹ ꓙꓰˍ ꓥ ꓙꓳ꓿ ꓦ ꓡꓱ ꓢꓴ ꓐꓴ ꓐꓱ ꓶ ꓠꓬ ꓐꓯ ꓟꓴ ꓗꓪ ꓐꓰ ꓡꓲꓹ ꓙꓰ ꓚꓱꓹ ꓥ꓿ ꓟꓳꓸ ꓖꓶ ꓓꓴ ꓕꓳ ꓶ 3 ꓕꓱ 10 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓳꓻ ꓓꓻˍ ꓡꓳ꓿ ꓟꓳꓸ ꓖꓶ ꓓꓴ 3 ꓕꓱ 10 ꓝꓲꓸ꓿ ꓥꓪ ꓕꓵꓼ ꓪꓽ ꓔꓯ ꓠꓴ ꓒꓵꓽ ꓛꓳ ꓢꓲ ꓜꓲꓽ ꓘꓴꓽˍ ꓠꓬꓲ ꓟꓲ ꓠꓯ ꓗꓪ ꓔꓬ ꓢꓴ ꓔꓯ ꓜꓻ ꓠꓬꓲ ꓡ ꓟ ꓟꓴꓽ ꓘꓳꓹ ꓓꓵ ꓓꓵ ꓗꓪ ꓜꓻ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓠꓴ ꓔꓯ ꓫ ꓗꓷ ꓔ ꓥꓳ ꓙꓳ꓿ ꓪꓴ-ꓢ ꓐꓯ ꓟꓴ ꓘꓶꓽ ꓙꓵꓹ ꓛꓲ ꓡ ꓕꓯ꓾ ꓜꓻ ꓠꓬꓲ ꓓꓴ ꓛꓲ ꓡ ꓕꓯ꓾ ꓫꓸ ꓙꓵ ꓟꓶꓽ ꓙꓲˍ ꓟ ꓛꓲ ꓡ ꓕꓯ꓾ ꓟꓵꓽ ꓕꓯ ꓗꓳꓹ ꓕꓯ ꓐꓬ ꓡꓰˍ ꓟ ꓛꓲ ꓡ ꓕꓯ꓾ ꓪꓴ-ꓢ ꓬꓲ ꓐꓯ ꓘꓶꓽ ꓔꓯ ꓒꓵꓽ ꓛꓳ ꓢꓲ ꓛꓳ ꓫꓱꓽ ꓔꓬ ꓟ ꓪꓴ-ꓢ ꓤ ꓠꓱ ꓐꓴ ꓔꓯ ꓟꓽ ꓗꓷ ꓡꓰ ꓝꓲ ꓙꓳ꓿ ꓬꓲ ꓚꓰꓹ ꓪꓴꓸ ꓕꓳ ꓶ 6 ꓕꓱˍ ꓐꓰ 7 ꓕꓱ ꓠꓯꓸꓼ ꓗꓪ ꓡꓳꓸ ꓠꓬ ꓕꓯ ꓦꓬꓼ ꓠꓬꓲ ꓖꓳ ꓟ ꓡ ꓞꓳ ꓖꓳ ꓕꓲ ꓜꓶꓻ ꓢꓴ ꓠꓬ ꓪꓴ-ꓢ ꓔꓯ ꓧꓪ ꓢꓴ ꓟꓽ ꓙꓳ꓿ ꓠꓴꓽ ꓪꓽˍ ꓐꓰ ꓬꓲ ꓕꓲ ꓦꓲ ꓢꓴˍ ꓡꓰ ꓪꓴ-ꓢ ꓔꓯ ꓧꓪ ꓢꓴ ꓙꓳˍ ꓡꓳ ꓙꓳ꓿ ꓖꓳ ꓠꓬꓲ ꓠꓴꓽ ꓪꓽ ꓔꓯ ꓪꓴ-ꓢ ꓡꓰ ꓦꓲ ꓡꓰ ꓓꓽ ꓟ ꓫꓬꓹ ꓝꓲ ꓢꓲ ꓠꓲ ꓮꓽ ꓙꓵ ꓢꓴ ꓫꓵꓻ ꓖꓴˍ ꓥ ꓟꓲ ꓟꓽ ꓫꓵꓻ ꓖꓴ ꓝꓲ ꓟꓵꓽ ꓟꓶꓸ ꓟꓲ ꓟꓶꓸ ꓗꓸ ꓠꓯꓸ 350 ꓘꓳꓼ ꓛꓲ ꓢꓯꓸ ꓔꓬ ꓝꓲˍ ꓗꓪ ꓛꓲ ꓪꓴ-ꓢ ꓡꓰ ꓬꓰ ꓗꓷꓳ꓿ ꓖꓳ ꓡꓱ ꓠꓬꓲ ꓟꓵꓽ ꓗꓳꓹ ꓓꓵ ꓓꓵ ꓗꓪ ꓜꓻ ꓠꓬꓲ ꓡ ꓟ ꓙꓵꓹ ꓗꓪ ꓠꓴ ꓔꓯ ꓥꓪ ꓫ ꓙ ꓥꓳ ꓐꓯˍ ꓟ ꓠꓬ ꓕꓱ ꓡꓱ ꓥ ꓪ꓿ ꓬꓲꓼ ꓤ ꓠꓬꓲ ꓤ ꓐꓴ ꓕꓲ ꓧꓪꓹ ꓕꓲ ꓧꓪꓹ ꓓꓵꓽ ꓙˍ ꓕꓯ ꓡꓳ ꓐꓶꓽ ꓢꓶꓽ ꓟ ꓣꓳ ꓓꓵꓽ ꓕꓲ ꓪꓴꓽ ꓟ ꓒꓱꓼ ꓡꓰ ꓐꓰ ꓔꓳꓹ ꓛꓲ ꓡ ꓢꓰꓼ ꓡ ꓓꓴ ꓣꓳ ꓐꓯ ꓕꓽ ꓠꓴ ꓮ ꓡꓲ ꓬꓰ ꓐꓯ꓿ ꓟꓽ ꓪꓴ-ꓢ ꓔꓯ ꓟꓽ ꓙꓳ ꓒꓵꓽ ꓢꓴ ꓠꓽ ꓠꓲ ꓮ ꓡꓲ ꓗ ꓡ ꓠ ꓔ ꓡ ꓙꓳ ꓠꓲ ꓖꓲ ꓡꓲ ꓖꓲ ꓟꓽ ꓠ ꓬꓲ ꓙꓳ ꓟꓲ ꓮꓽ ꓙꓵ ꓗꓷ ꓖꓴˍ ꓥꓳ꓿ ꓖꓳ ꓡꓱ ꓥ ꓟꓲ ꓪꓴ-ꓢ ꓤ ꓠꓱ ꓐꓴ ꓠꓽ ꓫꓵꓻ ꓡꓰ ꓪꓴ-ꓢ ꓡꓯꓼ ꓒꓯꓹ ꓥꓳ꓾ ꓢꓯꓸ ꓡꓰ ꓪꓴ-ꓢ ꓡꓯꓼ ꓒꓯꓹ ꓥꓳ꓾ ꓮ ꓡꓲ ꓗꓷ ꓡꓰ ꓗꓷ ꓡꓰ ꓪꓴ-ꓢ ꓠꓲꓹ ꓡꓶꓽ ꓐꓯ ꓠꓬꓹ ꓕꓽ ꓠꓲꓹ ꓟ ꓡꓰ ꓪꓳꓼ ꓡꓯꓼ ꓡꓯꓼ ꓗꓹ ꓛꓲ ꓛꓲ꓿ ꓕꓲ ꓧꓪꓹ ꓕꓲ ꓧꓪꓹ ꓓꓵꓽ ꓙ ꓕꓽ ꓠꓲꓽ ꓟ ꓫꓸ ꓓꓴ ꓔꓯ ꓢꓲ ꓖꓶ ꓕꓱ ꓡꓱ ꓥꓳ꓿ ꓠꓲꓹ ꓟ ꓟ ꓮꓽ ꓘꓶꓻ ꓫꓸ ꓠꓬꓲꓽ ꓜꓲ ꓖꓶ ꓠꓴ ꓮꓸ ꓫꓵ ꓙꓲ ꓖꓴ ꓙꓳ ꓡ ꓝꓲ ꓟꓽ ꓗꓪ ꓡ꓿ ꓠꓴ ꓞꓱꓽ ꓔꓯ ꓒꓴ ꓡ ꓝꓲˍ ꓟꓲ ꓟꓽ ꓗꓴꓸ꓾ ꓠꓯꓺ ꓡ ꓝꓲˍ ꓟꓲ ꓟꓽ ꓗꓴꓸ ꓙꓳ꓿ ꓬꓰ-ꓢꓴ ꓠꓲ ꓐꓯ ꓠꓬ ꓠꓴ ꓪꓽ ꓠꓬ ꓟꓽ ꓪꓴꓸ ꓔꓬ꓿ ꓢꓲ ꓒꓽ ꓠꓲꓹ ꓡꓶꓽ ꓒꓬꓱꓼ ꓡ ꓝꓲ ꓐꓯ ꓕꓽ ꓓꓻꓳ ꓐꓯ ꓓꓴ ꓟ ꓣꓳ ꓔꓯ ꓕꓱ ꓡꓱ ꓟꓸ ꓓ ꓥ꓿ ꓕꓲ ꓧꓪꓹ ꓕꓲ ꓧꓪꓹ ꓡꓰ ꓟꓽ ꓥ ꓢꓲ ꓠꓲ ꓣꓳ ꓠꓬ ꓠꓲꓹ ꓟ ꓫꓸ ꓗ ꓠꓬ ꓕꓲ ꓧꓪꓹ ꓕꓲ ꓧꓪꓹ ꓣꓳ ꓔꓯ ꓕꓱ ꓡꓱ ꓓꓵꓽ ꓙꓽ ꓓꓴ ꓙꓳ꓿ ꓠꓲꓹ ꓟ ꓫꓸ ꓓꓴ ꓟꓲ ꓠꓯ ꓗꓪ ꓠꓬ ꓮꓽ ꓟ ꓬꓲ ꓔꓳꓹ ꓜꓳꓽ꓾ ꓫꓵꓻ ꓟ ꓠꓬ ꓮꓽ ꓟ ꓬꓲ ꓔꓳꓹ ꓜꓳꓽ ꓥ꓿ ꓣꓳ ꓮꓽ ꓐꓽ ꓟ ꓫꓵꓻ ꓡ ꓕꓽ ꓤ ꓠꓱ ꓐꓴ ꓠꓬ ꓠꓲꓹ ꓟ ꓫꓸ ꓠꓲꓹ ꓟ ꓫꓸ ꓫꓸ ꓠꓬ ꓜꓲꓻ ꓡꓰ ꓢꓲ ꓣꓳ ꓗꓳ ꓓꓱꓽ ꓖꓶ ꓧꓶꓽ ꓡꓰ ꓖꓴ ꓐꓬ ꓡꓰ ꓖꓴ ꓟꓽ ꓟꓲ ꓙꓳ ꓗꓴꓸ꓿ ꓖꓳ ꓟ ꓕꓯꓽ ꓢꓲ ꓗꓪ ꓣꓳ ꓦꓲ ꓢꓲ ꓟ ꓣꓳ ꓤ ꓣꓳ ꓠꓱ ꓫꓵꓻ ꓡ ꓕꓽ ꓥ ꓟꓲ ꓠꓲꓹ ꓟ ꓘꓶꓸ ꓫꓸ ꓫꓸ ꓟ ꓑꓶꓸ ꓓꓴ ꓠꓶꓸ ꓮꓽ ꓙꓵ ꓑ ꓢ ꓮꓽ ꓙꓵ ꓓꓳ ꓡ ꓖꓴ ꓕꓱ ꓡꓱ ꓫꓵꓽ ꓟꓲ ꓙꓳ ꓡ ꓗꓴ ꓥ꓿ ꓣꓳ ꓪꓴ-ꓢ ꓤ ꓠꓱ ꓠꓽ ꓪꓴꓸ ꓡꓰ ꓬꓰ ꓓꓴ ꓠꓽ ꓟꓽ ꓥ꓿ ꓮ ꓡꓲ ꓥ ꓡꓲ ꓥ ꓝꓲ ꓢꓯꓸ ꓔꓯ ꓕꓯ ꓠꓲꓹ ꓠꓵ꓾ ꓢꓯꓸ ꓔꓯ ꓕꓯ ꓙꓵꓻ꓾ ꓢꓯꓸ ꓔꓯ ꓕꓯ ꓒꓵꓽ ꓛꓳ ꓠ ꓡꓳꓹ ꓫꓵꓻ ꓠꓬ ꓟꓽ ꓪꓴꓸ ꓔꓵꓸ ꓩꓴ꓿ ꓮꓸ ꓫꓵ ꓐꓯ ꓓꓴ ꓟꓽ ꓙꓳ꓿ ꓠꓲꓹ ꓟ ꓫꓸ ꓟꓴ ꓫꓸ ꓖꓶ ꓫꓸ ꓖꓶ ꓠꓴ ꓔꓯ ꓢꓯꓸ ꓡ ꓡ ꓟꓽ ꓢꓯꓸ ꓡ꓿ ꓮꓽ ꓘꓶꓻ ꓫꓸ ꓠꓽ ꓮꓽ ꓘꓶꓻ ꓣꓳ ꓠ ꓡꓰ ꓣꓳ ꓑ ꓢ ꓓꓳ ꓡ꓾ ꓣꓳ ꓪꓴꓽ ꓧꓶ ꓡꓰ ꓣꓳ ꓪꓴꓸ ꓠꓶꓸ ꓐꓶꓽ ꓡ ꓕꓲ ꓡꓰ ꓗꓷ ꓡ꓿ ꓖꓳ ꓡꓱ ꓥ ꓟ ꓑꓶꓸ ꓓꓴ ꓦ ꓡꓱ ꓢꓴ ꓐꓴ ꓠꓬ ꓕꓶꓻ ꓕꓶꓻ ꓡꓰ ꓔꓬ ꓠꓲꓹ ꓪꓴꓽ ꓪꓴꓽ ꓡꓰ ꓔꓬ ꓪꓴ-ꓢ ꓡꓯꓼ ꓒꓯꓹ ꓥ꓿ ꓮꓸ ꓫꓵ ꓟꓶꓽ ꓣꓳ ꓫꓵꓽ ꓟꓽ ꓥ ꓪ꓿ ꓮꓸ ꓫꓵ ꓗꓹ ꓘꓶꓽ ꓕꓲ ꓒꓯꓹ ꓖꓳ ꓛꓲ ꓗꓹ ꓘꓶꓽ ꓟ ꓕ ꓒꓴ ꓣꓴ ꓖꓳ ꓛꓲ ꓡꓳ ꓢꓳ ꓓꓵꓽ ꓔ ꓪ ꓝꓲꓸ ꓔ ꓖꓳ ꓢ ꓟ ꓖꓳ ꓛꓲ ꓠꓬꓹ ꓥꓳ ꓢꓯ ꓪꓴꓸ ꓟ ꓡꓰ ꓐꓰ ꓔꓳ ꓫꓵꓽ ꓥ ꓪ꓿ ꓖꓳ ꓠꓬꓲ ꓪꓴ-ꓢ ꓬꓲ ꓤ ꓠꓱ ꓐꓴ ꓔꓯ ꓠꓬ ꓦꓶꓻ ꓠꓲꓹ ꓗꓪ ꓐꓰ ꓐꓯ ꓟꓴ ꓘꓶꓽˍ ꓟ ꓗꓪ ꓐꓰ ꓪꓴ-ꓢ ꓡꓰ ꓚꓱꓹ ꓙ ꓥ꓾ ꓙꓲ ꓣꓳ ꓓꓴ ꓗꓪ ꓐꓰ ꓚꓱꓹ ꓙ ꓥ꓿ ꓠꓬꓲ ꓟꓲ ꓐꓯ ꓟꓴ ꓘꓶꓽ ꓙꓲ ꓣꓳ ꓓꓴ ꓐꓯˍ ꓟ ꓕꓱ ꓟ ꓠꓽ ꓠꓲ ꓮꓽ ꓟꓬꓹ ꓟꓲ ꓠꓯ ꓗꓪ ꓖꓶ ꓐꓯ ꓟꓴ ꓘꓶꓽˍ ꓟ ꓙꓳˍ꓿ ꓟꓲ ꓠꓯ ꓗꓪ ꓕꓱ ꓗꓪ ꓟꓽ ꓓ ꓟꓽ ꓢ ꓙꓲ ꓣꓳ ꓓꓴ ꓙꓳ ꓡꓳ ꓐꓯ ꓕꓽ ꓠꓴ ꓔꓯ ꓟꓽ ꓓ ꓟꓽ ꓢ ꓖꓪ ꓖꓰ ꓝꓲ ꓡ꓿ ꓕꓲ ꓖ ꓖ ꓬꓲ ꓪꓽ ꓔꓳꓹ ꓜꓳꓽˍ ꓟ ꓡꓰ ꓐꓰ ꓙꓱ ꓦꓲ ꓟ ꓕꓲ ꓦꓲ ꓟ ꓞꓰꓻ ꓡ ꓓꓴ ꓐꓯ ꓠꓬ ꓠꓴ ꓔꓯ ꓪꓴꓸ ꓗꓪ ꓟꓽ ꓜꓶꓽ ꓪ ꓠꓽ ꓟ ꓕꓲ ꓫꓵꓽ ꓫꓵꓽ ꓗꓽ ꓔ ꓙꓳ ꓙꓱ ꓟ ꓞꓰꓻ ꓡ꓿ ꓪꓴꓸ ꓡꓰ ꓮꓸ ꓫꓵ ꓮꓸ ꓫꓵ ꓖꓶ ꓪꓴ-ꓢ ꓪꓴꓸ ꓡꓰ ꓬꓰ ꓐ ꓡ ꓐꓱ ꓫꓬ ꓠꓯ ꓮ ꓔꓯ ꓬꓲ ꓛꓬꓼ ꓟꓵˍ ꓔꓳꓸ ꓗꓪ ꓣꓳ ꓦ ꓕꓳ ꓶ 3 ꓕꓱ 36 ꓝꓲꓸ ꓗꓪ ꓖꓶ ꓠꓲ ꓕꓲ ꓞꓲꓼ ꓕꓲ ꓑ ꓐꓯ ꓟꓴ ꓘꓶꓽˍ ꓟ ꓗꓪ ꓐꓰ ꓥ ꓟꓲ ꓪꓴ-ꓢ ꓐꓯ ꓘꓶꓽ ꓔꓯ ꓒꓵꓽ ꓛꓳˍ ꓟ ꓑꓶꓸ ꓓꓴ ꓣꓳ ꓔꓯ ꓠꓬ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓫꓸ ꓙꓵˍ ꓟ ꓛꓬꓼ ꓟꓵꓽ ꓗꓪ ꓐꓰ ꓣꓳ ꓔꓯ ꓚꓬꓴ ꓗꓷ ꓢꓲ ꓠꓬꓲ ꓪꓴ-ꓢ ꓬꓲ ꓗꓴꓷꓼ ꓗꓪ ꓙꓳ ꓢ ꓖꓴ ꓠꓯꓸꓼ ꓗꓪ ꓣꓳ ꓔꓯ ꓧꓳꓽ ꓙꓰˍ ꓥ꓿ ꓖꓳ ꓟ ꓠꓬ ꓦ ꓡꓱ ꓢꓴ ꓐꓴ ꓐꓱ ꓶ ꓪꓴ-ꓢ ꓦꓶꓻ ꓠꓲꓹ ꓐꓯ ꓟꓴ ꓗꓪ ꓐꓰ ꓡꓲ ꓚꓰ ꓚꓱꓹ ꓥ ꓪ꓿ ꓖꓳ ꓟ ꓠꓬ ꓦ ꓡꓱ ꓢꓴ ꓐꓴ ꓐꓱ ꓶ ꓙꓽ ꓖꓶ ꓔ ꓟ ꓕꓱ ꓠꓬ ꓛꓲ ꓙꓲ ꓖꓴ ꓙꓳ ꓠ ꓙꓽ ꓖꓶ ꓔ ꓧꓪ ꓠꓲ ꓠꓬꓲꓸ ꓟꓲ ꓣꓳ ꓦ ꓡꓱ ꓓꓴ ꓟ ꓥꓳ꓿ ꓪꓽ ꓘꓴ ꓦꓲ ꓗꓪ ꓡꓻ ꓟ ꓥ ꓟꓲ ꓕꓱ ꓟꓬ ꓑꓶꓸ ꓓꓴ ꓕꓱ ꓟ ꓑꓶꓸ ꓓꓴ ꓡ ꓥꓳ꓿ ꓠꓬꓲꓸ ꓟꓲ ꓕꓱ ꓕꓲ ꓠꓬꓲ ꓟ ꓬꓰ ꓠꓬ ꓦ ꓒꓴ ꓠꓬ ꓐꓯ ꓪ ꓠ ꓔ ꓟ ꓣꓳ ꓢꓷꓸ ꓖꓴ ꓟꓽ ꓓ꓿ ꓖꓳ ꓡꓱ ꓥ ꓟꓲ ꓕꓱ ꓟꓬ ꓟ ꓙꓵꓽ ꓡꓳ ꓔ ꓬꓲ ꓢꓲ ꓛꓬ ꓔ ꓬꓲ ꓢꓲ ꓪꓴ-ꓢ ꓔꓯ ꓪꓴꓸ ꓓꓵ ꓕꓵꓼ ꓡ ꓬꓲ ꓔꓯ ꓫꓱꓸ ꓖꓶ ꓡ꓿ ꓕꓱ ꓟ ꓠꓬ ꓕꓱ ꓟ ꓪꓴꓸ ꓠꓬꓲ ꓪꓴ-ꓢ ꓔꓯ ꓦ ꓡꓱ ꓟ ꓐꓰ ꓬꓲ ꓔꓯ ꓙꓳ ꓒꓵꓽ ꓟ ꓪꓽ ꓘꓴ ꓦꓲ ꓗꓪ ꓡꓻ ꓟ ꓠꓬ ꓕꓱ ꓡꓱ ꓫꓵꓽ ꓥꓳ ꓡꓳꓸ ꓓꓴ ꓙꓳ ꓟ ꓑꓶꓸ ꓓꓴ ꓡꓻ ꓫꓵꓽ ꓥ꓿ ꓪꓴ-ꓢ ꓬꓲ ꓗꓴꓷꓼ ꓗꓪ ꓠꓬ ꓕꓲ ꓞꓲꓼ ꓕꓲ ꓑ ꓮ ꓕꓯꓽ ꓟꓲ ꓡꓳꓹ ꓬꓲ ꓓꓴ ꓟꓽ ꓙꓳ ꓟ ꓢꓯꓸ ꓔꓬ ꓙꓰ ꓓꓴ ꓓꓰꓽ ꓥ ꓪ꓿ ꓖꓳ ꓡꓱ ꓫꓵꓽ ꓗꓪ ꓕꓱ ꓡꓱ ꓗꓹ ꓟ ꓑꓶꓸ ꓓꓴ ꓠꓬꓲꓸ ꓟꓲ ꓦ ꓡꓱ ꓢꓴ ꓐꓴ ꓔꓯ ꓮ ꓟꓶ ꓦ ꓡꓱ ꓢꓴ ꓐꓴ ꓔꓯ ꓶꓻ ꓠꓬꓲ ꓟ ꓔꓯ ꓢꓲ ꓐꓯ ꓖꓶ ꓡ ꓪ꓿ ꓕꓱ ꓟ ꓦ ꓡꓱ ꓢꓴ ꓐꓴ ꓔꓯ ꓶꓻ ꓠꓬꓲ ꓡ ꓟ ꓠꓽ ꓠꓲ ꓮꓸ ꓫꓵ ꓪꓴꓸ ꓠꓬꓲ ꓶꓻ ꓠꓬꓲ ꓡ ꓥ ꓐꓯ ꓕꓯ ꓠꓬ 2 ꓕꓲ-ꓟꓳ-ꓕꓲ-ꓪꓴ ꓕꓳ ꓶ 4 ꓕꓱ 3 ꓝꓲꓸ ꓗꓪ 2 ꓕꓲ-ꓟꓳ-ꓕꓲ-ꓪꓴ 4 ꓕꓱ 3 ꓝꓲꓸ ꓮ ꓡꓲꓳ ꓐꓯ ꓠꓬ ꓔꓱꓹˍ ꓟ ꓟꓸ ꓟꓲ ꓔꓯ ꓠ ꓠꓹ ꓠꓲꓹ ꓟꓽ ꓫꓵˍ ꓟ ꓦꓬꓼ ꓠꓬꓲ ꓛꓲ ꓡ ꓥꓳ꓿ ꓬꓲ ꓪꓽ ꓠꓬ ꓠꓸ ꓑꓳ ꓠꓲꓹ ꓟꓵˍ ꓟ ꓔꓯ ꓠꓲꓹ ꓘꓪ ꓫꓵꓻ ꓡꓰ ꓝꓲ ꓓꓴ ꓚ ꓟꓸ ꓖꓶ ꓐ ꓡ ꓢꓴ ꓟꓸ ꓒ ꓮꓽ ꓟꓬꓹ ꓧꓪ ꓡꓳꓽ ꓡ ꓥꓳ꓿ ꓮ ꓟꓶ ꓕꓱ ꓡꓱ ꓗꓹ ꓟ ꓑꓶꓸ ꓓꓴ ꓢ-ꓓꓯ ꓖꓳ ꓠꓲꓹ ꓠꓬ ꓠꓸ ꓑꓳ ꓮꓽ ꓘꓶꓸ ꓠꓲꓹ ꓟꓵ ꓠꓹ ꓟ ꓐꓱ ꓣꓳ ꓔꓯ ꓮ ꓠꓯ ꓙ ꓖꓴ ꓡꓯꓸ ꓕꓽ ꓧꓶꓽ ꓛꓲ ꓛꓲ ꓡ ꓕꓽ ꓮꓽ ꓘꓶꓸ ꓠꓲꓹ ꓟꓵ꓿ ꓪꓴꓸ ꓡꓰ ꓖꓶ ꓠꓯ ꓙ ꓖꓴ ꓡꓯꓸ ꓕꓲ ꓟ ꓟ ꓞꓳ ꓟꓲꓽ ꓙꓬ ꓔꓯ ꓕꓲ ꓡꓲ ꓔꓯ ꓛꓲ ꓠꓲꓹ ꓟꓽ ꓫꓵ꓿ ꓮ ꓡꓲ ꓖꓶ ꓜꓲꓽ ꓟꓽ ꓓ꓾ ꓮ ꓡꓲ ꓖꓶ ꓜꓲꓽ ꓟꓽ ꓓ꓾ ꓮ ꓗꓷ ꓗꓷ ꓛꓲ꓿ ꓪꓴꓸ ꓡꓰ ꓥ ꓟꓲ ꓛꓲ ꓐꓯ ꓡꓰ ꓫꓸ ꓔꓳ ꓕꓲ ꓔ ꓗꓪ ꓛꓲ ꓥ ꓟ ꓠꓲꓹ ꓟꓵ ꓔ ꓠꓽ ꓟꓽ ꓚꓳꓹ ꓟꓽ ꓓ꓾ ꓟꓽ ꓛꓲ ꓟꓽ ꓓ꓾ ꓮꓽ ꓘꓶꓸ ꓧꓶꓽ ꓡꓳ ꓫꓵꓽ ꓕꓲ ꓫꓵꓽ ꓥ ꓐꓷ꓿ ꓖꓳ ꓟ ꓡꓰ ꓐꓰ ꓡꓳꓹ ꓬꓰˍ ꓟ ꓦꓬꓼ ꓠꓬꓲ ꓗꓪ ꓠꓬ 2 ꓕꓲ-ꓟꓳ-ꓕꓲ-ꓪꓴ ꓕꓳ ꓶ 4 ꓕꓱ 3 ꓝꓲ ꓠꓯꓸꓼ ꓗꓪ ꓠꓸ ꓑꓳ ꓠꓲꓹ ꓟꓵˍ ꓟ ꓓꓳ ꓡ ꓢꓲ ꓠꓲ ꓮ ꓣꓱ ꓖꓳ ꓟ ꓔꓯ ꓙꓲ ꓙꓲ ꓔꓲ ꓠ ꓠꓹ ꓬꓲ ꓢꓯꓼ ꓟꓲ ꓓꓴ ꓟ ꓮ ꓡꓲ ꓠ ꓠꓹ ꓠꓲꓹ ꓫꓵˍ ꓟ ꓘꓳ ꓣꓴ ꓠꓲꓹ ꓫꓵˍ ꓟ ꓚꓲ ꓛꓬ ꓔꓯ ꓠꓲꓹ ꓘꓪ ꓫꓵꓻ ꓡꓰ ꓝꓲ ꓐ ꓡ ꓠꓹ ꓟ ꓚ ꓟꓸ ꓖꓶ ꓐ ꓡ ꓢꓴ ꓔꓯ ꓮꓽ ꓘꓶꓸ ꓧꓪ ꓠ ꓠꓹ ꓡ ꓟ ꓦꓬꓼ ꓠꓬꓲ ꓛꓲ ꓡ ꓥꓳ ꓙꓳ꓿ ꓕꓲ ꓧꓪꓹ ꓕꓲ ꓧꓪꓹ ꓓꓵꓽ ꓙꓽ ꓕꓽ ꓟꓸ ꓒ ꓕꓲ ꓣꓳ ꓟ ꓠꓽ ꓠꓲ ꓮꓸ ꓓꓲꓽ ꓚ ꓗꓴ ꓥ ꓐꓯ꓾ ꓮꓸ ꓫꓵ ꓚ ꓗꓴ ꓔ ꓠꓲ ꓐꓯ ꓓꓽ ꓠꓽ ꓠꓲ ꓪꓴꓸ ꓡꓰ ꓦ ꓓ ꓤ ꓜꓶꓽ ꓓꓶꓽ ꓗꓴ ꓔ ꓢꓴ ꓟ ꓪꓽ ꓢꓲ ꓡꓲ ꓥꓳ ꓐꓯ ꓗꓴ ꓔ ꓢꓴ ꓟ ꓕꓱ ꓡꓱ ꓫꓵꓽ ꓔꓯ ꓠꓬ ꓮꓽ ꓘꓶꓸ ꓓꓻ ꓐꓷ ꓥ ꓕꓱ ꓡꓱ ꓐꓯ ꓐꓷ꓿ ꓪꓴꓸ ꓟ ꓠꓬ ꓠꓸ ꓑꓳ ꓠꓲꓹ ꓟꓵˍ ꓟ ꓑꓶꓸ ꓓꓴ ꓕꓱ ꓡꓱ ꓒꓬꓱꓼ ꓡ ꓪ꓿ ꓕꓱ ꓡꓱ ꓠꓸ ꓑꓳ ꓠꓲꓹ ꓟꓵ ꓢꓴ ꓔꓯ ꓡꓳꓸ ꓠꓬ ꓕꓯ ꓮꓸ ꓓꓯꓽ ꓲ ꓪꓽ ꓖꓶ ꓠꓲ ꓮꓽ ꓘꓶꓸ ꓠꓲꓹ ꓟꓵ ꓥ꓿ ꓮꓸ ꓫꓵ ꓠꓲꓹ ꓟꓵˍ ꓐꓯ ꓕꓯ ꓪꓴ-ꓢ ꓠꓲ ꓐꓯ ꓠꓽ ꓠꓲ ꓠꓴ ꓔꓯ ꓠꓲ ꓥ ꓜꓽꓳ ꓕꓱ ꓟ ꓠꓲ ꓕꓽ ꓜꓽ ꓟ ꓥ꓿ ꓟꓸ ꓦꓴ ꓡꓯ ꓳ ꓟꓸ ꓓꓯꓽ ꓢ ꓮꓸ ꓫꓵ ꓙꓳˍ ꓢ ꓠꓲꓽ ꓟ ꓠꓲ ꓮꓽ ꓖꓪ ꓢꓷꓸ ꓜꓲ ꓪ ꓛꓲ ꓔꓬ ꓖꓰ ꓚꓳ ꓚꓳ ꓢꓲ ꓠꓲ ꓩꓴ ꓗꓳ ꓓꓱꓽ ꓗꓪ ꓓꓵꓽ ꓡ ꓢꓲ ꓠꓲ ꓜꓽ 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 ꓐꓯ ꓗꓹ ꓠꓬ ꓬꓲ ꓪꓴꓸ ꓕꓽ ꓬꓲ ꓮꓽ ꓟꓵ ꓥ ꓠꓴ ꓐꓹ ꓐ ꓠꓬ ꓕꓱ ꓟ ꓔꓯ ꓮꓽ ꓕꓽ ꓜꓽ ꓐꓯˍ ꓠꓲꓸ ꓐꓯꓼ ꓟ ꓮꓽ ꓙꓵ ꓜꓽ ꓓ ꓐꓯˍ ꓐꓯˍ ꓟ ꓬꓲ ꓪꓽ ꓠꓬ ꓟꓵ ꓕꓲ ꓒꓳꓹ ꓖꓶˍ ꓥꓳ ꓡꓯ꓿ ꓳ ꓡꓱ ꓖꓶ ꓠꓲ ꓖꓳ ꓢ ꓟ ꓠꓲ ꓲ ꓡꓯ ꓲ ꓡꓱ ꓔꓳ ꓢꓲ ꓡꓯꓼ ꓫꓵ ꓫꓵ ꓬꓲ ꓠꓬ ꓠꓬ ꓢꓲꓽ ꓫꓬ ꓕꓳ ꓗꓪ ꓪꓴꓸ ꓡꓯꓼ ꓐꓯ ꓠꓸ ꓥꓳ ꓢꓲ ꓖꓳ ꓖꓶ ꓒꓴꓽ ꓢꓲ ꓒꓴꓽ ꓠꓬ ꓠꓬ ꓛꓲ ꓬꓲ ꓪꓽ ꓔꓯ ꓮ ꓘꓶꓸ ꓠ ꓠꓹ ꓟꓲ ꓠ ꓠꓬ ꓛꓲ ꓫꓸ ꓕꓱ ꓗꓷ ꓡꓰ ꓢꓷꓸ ꓩꓴ ꓕꓱ ꓟ ꓕꓲ ꓙꓵꓹ ꓛꓲ ꓫꓸ ꓕꓱ ꓗꓷ ꓡꓰ ꓣꓳ ꓟꓽ ꓢꓷꓸ ꓡꓯ꓿ ꓖꓳ ꓡꓱ ꓥ ꓟꓲ ꓢꓲꓽ ꓫꓬ ꓕꓳ ꓗꓪ ꓜꓲ ꓜꓲ ꓟꓳ ꓟꓳ ꓐꓳ ꓖꓴ ꓟꓽ ꓓ ꓪ ꓬꓲ ꓪ ꓪ ꓠ ꓠꓹ ꓪ ꓠꓽ ꓠꓲ ꓗꓹ ꓛꓲ ꓠꓲ ꓠꓸ ꓑꓳ ꓠ ꓠꓹ ꓠꓲ ꓫꓸ ꓟ ꓔꓯ ꓠꓲꓹ ꓟꓵˍ ꓟ ꓔꓯ ꓢꓲ ꓘꓪ ꓓꓰꓼ ꓡꓰ ꓗꓪ ꓛꓲ ꓫꓸ ꓕꓱ ꓩꓴ ꓡ ꓕꓽ ꓮꓽ ꓢꓳꓸ ꓡꓰ ꓢꓷꓸ ꓢꓲꓽ ꓟ ꓜꓽ ꓗꓷ ꓪ꓿ ꓔꓯ ꓥꓳ ꓕꓱ ꓟ ꓓꓵꓽ ꓙꓽ ꓕꓽ ꓢ-ꓟꓴ-ꓢꓳ-ꓠ ꓠꓽ ꓢ-ꓟꓴ-ꓢꓳ-ꓠ ꓔꓯ ꓦꓰꓼ ꓟ ꓘꓴꓽ ꓡꓰ ꓟꓽ ꓙꓳˍ ꓕꓽ ꓡꓰ ꓟꓴꓽ ꓗꓪ ꓝꓲ ꓓꓴ ꓡꓰ ꓟꓸ ꓦꓴ ꓫꓵꓽ ꓥ꓿ ꓬꓲ ꓟꓹ ꓟ ꓔꓯ ꓥ ꓠꓴ ꓜꓽ ꓕꓱ ꓟ ꓠꓽ ꓠꓲ ꓠꓻ-ꓢꓲ-ꓡꓲ ꓬꓰ-ꓢꓴ ꓪꓴ-ꓢ ꓟꓲꓽ ꓙꓬ ꓗꓪ ꓢꓲ ꓚꓰꓸ ꓔ ꓢꓴ ꓕꓲ ꓣꓳ ꓥ ꓪ꓿ ꓬꓲ-ꓢꓷ-ꓡꓰ ꓔꓯ ꓧꓳꓽ ꓢꓴ ꓙꓵꓽ ꓢꓴ ꓒꓬꓱꓼ ꓡ ꓥꓳ꓿ ꓳ ꓟ ꓓꓯꓽ ꓢꓲ ꓗꓪ ꓠꓴ ꓠꓽ ꓠꓲ ꓗꓳ ꓓꓱꓽ ꓗꓪ ꓶꓻ ꓞꓹ ꓕꓽ ꓡꓰ ꓬꓲ ꓚ ꓗꓪ ꓣꓱꓽ ꓞꓹ ꓟ ꓢꓷꓸ ꓢꓶꓽ ꓕꓽ ꓜꓽ꓾ ꓛꓱꓼ ꓡꓱꓼ ꓙꓵꓻ ꓕꓽ ꓓꓳ꓾ ꓬꓲꓼ ꓡ ꓟ ꓮꓸ ꓫꓵ ꓕꓽ ꓜꓽ꓾ ꓪꓴꓸ ꓓꓵ ꓕꓽ ꓛꓳ ꓐꓯ ꓠꓴ ꓟ ꓬꓲ ꓫꓵꓸ ꓕꓳ ꓕꓳ ꓕꓲ ꓕꓲ ꓟ ꓦ ꓖꓳ ꓡꓱ ꓥ ꓠꓲ ꓗꓸ ꓠꓯꓸ ꓪ ꓪꓴꓽ ꓡ ꓪ ꓠꓽ ꓗꓪ ꓕꓲ ꓠꓯꓼ ꓡꓳ ꓒꓱ ꓗꓪ ꓒꓲ-ꓡꓲ-ꓫꓲ ꓟꓵꓽ ꓕꓲ ꓠꓯꓼ ꓡꓳ ꓒꓱ ꓗꓪ ꓙꓰ ꓗꓹ ꓢꓲ ꓠꓲ ꓤ ꓟꓶ ꓡꓯꓸ ꓪ ꓠꓴ ꓮꓸ ꓙꓬ ꓧꓶꓽ ꓡꓰ ꓐꓬꓱ ꓫꓵꓽ ꓕꓲ ꓣꓳ ꓟꓳꓻ ꓡ ꓪ꓿ ꓳ ꓢꓲꓳ ꓕꓱ ꓟ ꓠꓽ ꓠꓲ ꓲ ꓟꓬ ꓘꓳ ꓡꓱ ꓗꓪ ꓘꓳ ꓓꓵꓽ ꓙꓽ ꓡꓱ ꓗꓪ ꓓꓵꓽ ꓙꓽ ꓗꓹ ꓡꓰ ꓢꓲ ꓠꓲ ꓮꓽ ꓐꓽ ꓮ ꓟ ꓔꓯ ꓖꓪ ꓙꓰ ꓪ꓿ ꓮꓽ ꓐꓽ ꓢ ꓟꓳ ꓕꓲ ꓠꓯꓼ ꓡꓳ ꓒꓱ ꓗꓪ ꓠꓽ ꓒꓲ-ꓡꓲ-ꓫꓲ ꓟ ꓟ ꓮꓸ ꓓꓲꓽ ꓐꓬꓱ ꓫꓵꓽ ꓕꓲ ꓣꓳ ꓙꓳ ꓐꓷ ꓥ꓿ ꓖꓳ ꓡꓱ ꓠꓬꓲ ꓖꓳ ꓟ ꓥꓪ ꓔꓯ ꓧꓪ ꓖꓶ ꓡꓯ ꓕꓱ ꓐꓯˍ꓿ ꓬꓲ ꓐꓹ ꓐ ꓟꓹ ꓟ ꓠꓲ ꓐꓯ ꓥ ꓡꓰ ꓐꓯˍ꓿ ꓮꓽ ꓠꓯ ꓥꓪ ꓜꓽꓳ꓿ ꓣꓳ ꓪꓴ-ꓢ ꓡ ꓞꓳ ꓗꓳꓸ ꓡꓳ ꓗꓪ ꓠꓴ ꓐꓱ ꓶ ꓤ ꓟꓶ ꓤ ꓕꓲ ꓣꓳ ꓖꓶ ꓟꓽ ꓙꓳˍ ꓡ ꓕꓱ ꓡꓱ ꓐꓯꓳ꓿ ꓮꓽ ꓐꓳ ꓟꓽ ꓙꓳ ꓟꓽ ꓙꓳ꓿ ꓣꓳ ꓪꓴ-ꓢ ꓦ ꓡꓱ ꓢꓴ ꓪꓴꓽ ꓗꓴꓸ ꓣꓳ ꓬꓲ-ꓢꓷ-ꓡꓰ ꓦꓲ ꓐꓬꓱ ꓡ ꓞꓳ ꓗꓳꓸ ꓡꓳ ꓗꓪ ꓮꓸ ꓫꓵ ꓟꓶ ꓛꓸ ꓟꓶ ꓛꓸ ꓔꓳꓸ ꓫꓬꓼ ꓕꓲ ꓙꓱ ꓣꓳ ꓟ ꓠꓽ ꓠꓯ ꓙꓲ ꓙꓲ ꓐꓬ ꓐꓷ ꓥ꓿ ꓐꓯ ꓢꓲ ꓠꓲ ꓬꓲ ꓒꓽ ꓬꓲ ꓟ ꓠꓲ ꓘꓶꓸ ꓶ ꓘꓶꓸ ꓟꓽ ꓠ ꓢꓴ ꓟ ꓢ-ꓟꓴ-ꓢꓳ-ꓠ ꓥꓳ ꓡꓯ꓿ ꓢ-ꓟꓴ-ꓢꓳ-ꓠ ꓖꓳ ꓡꓱ ꓬꓰ ꓚꓳ ꓚꓳ ꓢꓲ ꓠꓲ ꓗꓪ ꓡꓯꓼ ꓒꓯꓹ ꓝꓸ ꓝꓸ ꓓꓳ ꓠꓲ ꓚꓳ ꓥꓳꓽ ꓦꓯꓸ ꓥꓳꓽ ꓐꓯ ꓗꓹ ꓙꓰ ꓪꓰ ꓜꓲ ꓟꓶ 30 ꓝꓴꓲ ꓖꓶˍ ꓠꓽ ꓐꓯ ꓗꓹ ꓖꓰ ꓢꓲ ꓠꓲ ꓕꓲ ꓫꓬꓼ ꓫꓵꓽ ꓡꓰ ꓐꓯ ꓒꓳꓹ ꓧꓪꓽ ꓓꓴ ꓟ ꓠꓯꓸ ꓗꓹ ꓬꓲ ꓢꓲ ꓟ ꓟ ꓠꓯ ꓮ ꓡꓯ ꓮ ꓡꓯ ꓠꓬ ꓐꓲ ꓫꓪꓽ ꓫꓴꓽ ꓠ ꓠꓬꓲ ꓔꓬ ꓕꓽ ꓟ ꓡꓰ ꓟ ꓩꓴ ꓗꓷ ꓮ ꓕꓯ ꓖꓪ ꓖꓳ ꓜꓴ ꓟ ꓩꓲ-ꓡꓲ-ꓫꓲ ꓡ ꓞꓳ ꓧꓪ ꓡꓰ ꓢꓲ ꓠꓲ ꓗꓹ ꓐꓯ ꓞꓶꓽ ꓢ ꓜꓲ ꓙꓵ ꓡꓵꓸ ꓡꓵꓸ ꓠ ꓗꓷ ꓓꓴ ꓟ ꓥꓳ ꓡꓯ ꓥ꓿ ꓖꓳ ꓡꓱ ꓗꓷ ꓕꓽ ꓬꓲ ꓜꓲꓽ ꓟꓽ ꓓ ꓠꓲ ꓠꓲꓹ ꓢꓲꓽ ꓠꓲ ꓮꓽ ꓐ ꓟ ꓦꓬꓼ ꓢ-ꓟꓴ-ꓢꓴ ꓠꓹ ꓬꓲ ꓒꓯꓹ ꓟ ꓦꓬꓼ ꓔꓶꓹ ꓡ ꓬꓲ ꓗꓶꓸ ꓡꓶꓽ ꓐꓰ ꓓꓳꓽ ꓡ ꓠꓬ ꓞꓳ ꓑꓸ ꓡ ꓖꓽ ꓟ ꓪꓴꓸ ꓡꓰ ꓓꓳꓽ ꓗꓸ ꓠꓯꓸ ꓦ ꓐ ꓕꓲ ꓟ ꓛꓲ ꓡꓳꓼ ꓡ ꓢꓲ ꓠꓲ ꓫꓵꓻ ꓫꓵˍ ꓐꓰ ꓠꓲ ꓖꓪ ꓕꓲ ꓠꓯ ꓡꓳ ꓒꓱ ꓗꓪ ꓔꓶꓹ ꓠꓬꓲ ꓓ ꓬꓲ ꓢ ꓒꓽ ꓟ ꓠꓯ ꓬꓲ ꓮ ꓐꓲ ꓟ ꓠꓯ ꓮ ꓡꓲ ꓐꓯˍ ꓐꓯ ꓥ ꓢ ꓜꓳ ꓠꓴ ꓮ ꓖꓯ ꓥ ꓜꓽ ꓟꓶ ꓔꓯ ꓟꓽ ꓠꓵ ꓚꓵ ꓫꓬꓹ ꓢꓲ ꓠꓲ ꓮꓽ ꓟꓲ ꓫꓵꓻ ꓟꓲ ꓠꓴ ꓔꓯ ꓟꓯꓸ ꓡꓯꓸ ꓛꓳ ꓙ ꓒꓽ ꓔꓯ ꓖꓶ ꓩꓴ ꓡꓯ ꓖꓶ ꓢꓴ ꓕꓲ ꓚꓱꓹ ꓡꓳ ꓪ ꓕꓯ ꓠꓹ ꓗꓹ ꓬꓲ ꓐꓬꓱꓽ ꓮꓸ ꓫꓵ ꓒꓬꓱꓼ ꓡ ꓟꓽ ꓓꓳ ꓡꓰ ꓥ꓿ ꓪꓴꓸ ꓡꓰ ꓖꓶ ꓠꓲꓹ ꓟ ꓟꓽ ꓡꓶꓸ ꓔ ꓢꓲ ꓟꓽ ꓠꓴ ꓢ-ꓟꓴ-ꓢꓴ ꓠ ꓪꓴꓸ ꓓꓽ ꓢꓲ ꓗꓪ ꓕꓲ ꓮ ꓗꓪ ꓪꓴꓸ ꓟ ꓠꓯ ꓕꓲ ꓠꓯ ꓡꓳ ꓒꓱ ꓗꓪ ꓮ ꓟꓶ ꓕꓲ ꓟ ꓪ ꓩꓲ-ꓡꓲ-ꓫꓲ ꓟꓵꓽ ꓗꓪ ꓪꓴꓸ ꓟ ꓗꓪ ꓠꓬꓹ ꓡꓰ ꓙꓲ ꓙꓲ ꓟ ꓟꓽ ꓟꓸ ꓖꓶ ꓡ ꓥ꓿ ꓓꓶ ꓡꓰ ꓡ ꓐꓯ ꓢꓴ ꓟ ꓕꓲ ꓘꓳ ꓟꓶ ꓟꓶ ꓐꓲ ꓗꓹ ꓖꓰ ꓢꓴ ꓪ꓿ ꓓꓶ ꓡꓰ ꓡ ꓐꓯ ꓢꓴ ꓟ ꓟꓶ ꓟꓶ ꓐꓲ ꓕꓽ ꓠꓯ ꓠꓲ ꓪꓴꓸ ꓗꓪ ꓗꓴꓷꓼ ꓫꓴ ꓟ ꓬꓲ ꓪꓽ ꓩꓲ-ꓡꓲ-ꓫꓲ ꓗꓴꓷꓼ ꓫꓴ ꓟ ꓥꓪꓽ ꓫꓴ ꓙꓳ ꓟꓶ ꓥ꓿ ꓥꓪꓽ ꓫꓴ ꓙꓳ ꓕꓯ ꓕꓲ ꓫꓴ ꓟ ꓗꓪ ꓢꓲꓽ ꓒ ꓕꓲ ꓣꓳ ꓕꓲ ꓣꓳ ꓙꓵꓻ ꓥꓪ ꓠꓴꓽ ꓠꓲ ꓕꓲ ꓔꓴ ꓕꓲ ꓦ ꓖꓶ ꓓꓴ ꓥ꓾ ꓕꓲ ꓔꓴ ꓕꓲ ꓦ꓾ ꓕꓲ ꓔꓴ ꓕꓲ ꓦ꓿ ꓢ-ꓟꓴ-ꓢꓴ ꓠꓻ ꓬꓲ ꓢꓯꓼ ꓟꓬ ꓟ ꓣꓳ ꓟꓶ ꓠ ꓬꓲ ꓐꓯ ꓓꓴ ꓟ ꓓꓶ ꓡꓰ ꓡ ꓔꓯ ꓘꓶꓽ ꓕꓴ ꓟ ꓗꓸ ꓦ ꓐꓷ꓿ ꓗꓸ ꓦ ꓕꓽ ꓠꓽ ꓠꓲ ꓥ ꓡꓯꓼ ꓐꓯ ꓢꓲ ꓬꓲ ꓐꓲ ꓫꓬꓹ ꓠꓲ ꓟꓶ ꓟꓶ ꓐꓲ ꓠ ꓙꓲ ꓙꓲ ꓥ ꓛꓲ ꓶꓻ ꓠꓲ ꓩꓴ ꓗꓽ ꓔ ꓕꓽ ꓢ-ꓟꓴ-ꓢꓴ ꓠꓽ ꓪꓴꓽ ꓠꓽ ꓬꓲ ꓠꓹ ꓑꓳ ꓡꓰ ꓪꓰ ꓡꓰ ꓪꓰ ꓡꓰ ꓠꓽ ꓠꓹ ꓗꓹ ꓛꓲ ꓟ ꓫꓴ ꓮ ꓕꓽ ꓡꓰ ꓗꓷ ꓕꓽ ꓗꓷ ꓪꓴꓸ ꓗꓪ ꓓꓳꓽ ꓪ꓿ ꓕꓯ ꓦꓯ ꓕꓲ ꓦꓯ ꓠ ꓠꓬꓲ ꓗꓹ ꓠꓬ ꓮ ꓠꓯ ꓓꓶ ꓡꓰ ꓡ ꓖꓶ ꓠꓲ ꓑꓶꓸ ꓠꓽ ꓑꓶꓸ ꓔ ꓧꓪꓽ ꓠꓲ ꓥ꓿ ꓢꓯꓼ ꓙꓳ ꓪꓽ ꓠꓬꓲ ꓒ ꓮꓸ ꓟꓴꓽ ꓐꓽ ꓪꓵꓽ ꓕꓲ ꓛꓲ ꓠꓲ ꓡꓲ ꓠꓲ ꓕꓲ ꓡꓰ ꓡ ꓞꓳ ꓟꓯꓼ ꓤ ꓕꓲ ꓔꓴ ꓓꓶꓽ ꓐ ꓡꓳ ꓣꓱꓽ ꓞꓳ ꓤ ꓔꓯ ꓪꓴꓸ ꓠꓬꓲ ꓠꓵꓹ ꓗꓽ ꓔ ꓓꓴ ꓟ ꓠꓴ ꓢꓪꓸ ꓗꓽ ꓠꓬꓲ ꓠꓴ ꓢꓯꓼ ꓙꓳˍ ꓟ ꓮꓸ ꓫꓵ ꓡꓰ ꓙꓳˍ ꓙꓳ ꓠꓬꓲ ꓫꓵꓽ ꓠꓬꓲ ꓫꓵꓽ ꓠꓬꓲ ꓡꓯ ꓠꓬ ꓠꓬꓲ ꓡꓯ ꓐꓯ ꓠꓬꓲ ꓕꓽ ꓠꓲꓹ ꓜꓲ ꓠꓲꓹ ꓪꓴꓽ ꓗ ꓡ ꓢꓲ ꓠꓲ ꓠꓸ ꓑꓳ ꓟ ꓠꓸ ꓠꓹ ꓖꓴ ꓟꓽ ꓓ ꓪ ꓕꓲ ꓫꓵꓽ ꓕꓲ ꓫꓵꓽ ꓠꓸ ꓑꓳ ꓠꓲꓹ ꓟꓵˍ ꓟ ꓓꓶ ꓡꓰ ꓡ ꓠꓲ ꓪꓴꓸ ꓡꓰ ꓐꓯ ꓐꓯ ꓟ ꓑꓶꓸ ꓓꓴ ꓓꓶ ꓡꓰ ꓡ ꓠꓲ ꓠꓸ ꓑꓳ ꓪ ꓕꓲ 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 ꓛꓲ ꓓꓴ ꓮ ꓡꓯ ꓮ ꓡꓯ ꓛꓲ ꓗ ꓠꓬꓲ ꓕꓽ ꓓꓶ ꓡꓰ ꓡ ꓡꓯ ꓖꓳ ꓗꓪ ꓛꓲ ꓓꓳ ꓣꓳ ꓙꓳ ꓠꓴ ꓪ ꓙꓳ ꓢꓲꓽ ꓫꓬ ꓕꓳ ꓗꓪ ꓡꓳ ꓠꓬ ꓠꓯ ꓕꓱ ꓟ ꓠꓬ ꓐꓯ ꓟꓴ ꓫꓬꓹ ꓒ 16 ꓕꓱ 9 ꓝꓲ ꓗꓪ ꓐꓯ ꓓꓶ ꓡꓰ ꓡ ꓡꓯ ꓖꓳ ꓗꓪ ꓬꓲꓼ ꓟꓶ ꓡꓲ ꓡꓰ ꓙꓳ ꓖꓳ ꓡꓱ ꓛꓰꓽ ꓠꓲ ꓖꓳ ꓡꓱ ꓬꓹ ꓣꓱꓽ ꓘꓳꓽ ꓟꓶꓽ ꓔꓯ ꓖꓶ ꓠꓴ ꓙꓲ ꓙꓲ ꓛꓲ ꓗꓹ ꓬꓲ ꓪꓴꓸ ꓕꓽ ꓘꓶꓽ ꓗꓴꓸ ꓔ ꓥꓳ꓿ ꓖꓳ ꓡꓱ ꓥ ꓟꓲ ꓮꓽ ꓘꓶꓸ ꓘꓳꓽ ꓟꓶꓽ ꓮꓽ ꓘꓶꓸ ꓮ ꓙ ꓙ ꓛꓲ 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 ꓘꓳꓽ ꓦ ꓒꓴ ꓤ ꓟꓲ ꓢꓲ ꓟꓲ ꓠꓲ ꓠꓵ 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 ꓬꓰ ꓔ ꓗꓸ ꓠꓯꓸ ꓤ ꓣꓳ ꓗꓪ ꓙꓬ ꓡꓰ ꓗꓪ ꓢꓲ ꓓꓵꓽ ꓓꓯ ꓡꓰ ꓢꓲ ꓓꓵꓽ ꓖꓼ ꓗꓽ ꓡ ꓪꓴꓸ ꓡꓲ ꓔꓳ ꓪꓰ ꓫꓵ ꓔ ꓥꓳ꓿ ꓢ-ꓟꓴ-ꓢꓴ-ꓠ ꓖꓶ ꓓꓶ ꓡꓰ ꓡ ꓔꓯ ꓪꓴꓸ ꓡꓲ ꓓꓶ ꓡꓰ ꓡ ꓡꓰ ꓠꓸ ꓑꓳ ꓠꓱ ꓧꓶꓽ ꓪꓴ ꓢꓲ ꓠꓲ ꓪꓰ ꓡꓲ ꓤ ꓪꓰ ꓡꓲ ꓖꓼ ꓗꓽ ꓔ ꓓꓴ ꓟ ꓠꓽ ꓗꓪ ꓬꓳ ꓞꓱ ꓫꓵꓽ ꓐꓴ ꓓꓶ ꓩꓴ ꓡꓰ ꓟꓽ ꓧꓪꓸ ꓛꓲ ꓡ ꓕꓽ ꓡ ꓔꓱ ꓬꓲ ꓢꓯꓼ ꓟꓬ ꓪ ꓖꓳ ꓪ ꓖꓴ ꓡꓰ ꓪ꓿ ꓮ ꓡꓲ ꓠꓸ ꓑꓳ ꓠꓲꓽ ꓟꓵ ꓕꓽ ꓕꓱ ꓡꓱ ꓗ ꓡ꓿ ꓮꓽ ꓐ ꓟ ꓠꓲ ꓪꓴ-ꓢ ꓠꓲ ꓟꓸ ꓦ ꓟ ꓐꓯ ꓘꓶꓽ ꓐ ꓔꓯ ꓬꓲ ꓜꓲꓼ ꓟꓽ ꓠ ꓠꓹ ꓡꓰ ꓗꓪ ꓙꓳ ꓢꓳ ꓠꓲ ꓐꓯ ꓓꓴ ꓙꓳ ꓙꓳ ꓟꓶ ꓟꓯꓸ ꓟꓯꓸ ꓟꓵ ꓙꓳ ꓙꓳ ꓠꓸ ꓑꓳ ꓓꓽ ꓙꓳ ꓔ ꓮꓸ ꓫꓵ ꓟꓬ ꓙꓲ ꓓꓽ ꓟꓶ ꓡ ꓥꓳ ꓢꓯ꓿ ꓮ ꓥ ꓟꓲ ꓬꓲ ꓔꓱꓹ ꓚꓵ ꓟ ꓐꓯ ꓘꓶꓽ ꓠꓲꓹ ꓟ ꓔꓱꓹ ꓟ ꓔꓯ ꓮꓸ ꓓꓯꓽ ꓔꓯ ꓟꓲ ꓪꓴ-ꓢ ꓠꓲ ꓔꓲꓹ ꓔꓲ ꓟꓸ ꓦ ꓳ꓿ ꓟ ꓔꓯ ꓠꓲꓹ ꓘꓪ ꓟꓽ ꓫꓵ ꓢꓲ ꓗꓪ ꓠꓲꓹ ꓐꓯ ꓠꓲꓹ ꓙꓲ ꓗꓪ ꓓꓰꓽ ꓓꓽ ꓗꓹ ꓖꓰ ꓮ ꓕꓯ ꓢ-ꓟꓴ-ꓢꓴ-ꓠ ꓥ ꓟꓲ ꓖꓳ ꓡꓱ ꓥꓳ꓿ ꓬꓲ ꓐꓹ ꓐ ꓟꓹ ꓟ ꓠꓲ ꓠꓬ ꓣꓳ ꓫꓵꓽ ꓣꓳ ꓗꓪ ꓢꓲ ꓦꓲ ꓢꓲ ꓟ ꓟ ꓧꓪ ꓡꓯ ꓟꓸ ꓠꓬꓽ ꓥꓳ꓿ ꓖꓳ ꓡꓱ ꓥ ꓟꓲ ꓖꓪ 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 ꓩꓲ-ꓡꓲ-ꓫꓲ ꓟꓵꓽ ꓗꓪ ꓓꓰꓽ ꓓꓽ ꓙꓰ ꓢꓲ ꓠꓲ ꓪꓴꓸ ꓗꓪ ꓬꓲ ꓢꓯꓼ ꓟꓬ ꓟ ꓖꓳ ꓗꓪ ꓖꓴ ꓡꓰ ꓪ꓿ ꓕꓱ ꓟ ꓔꓯ ꓣꓳ ꓓꓵꓽ ꓙ ꓠꓬꓹ ꓕꓽ ꓘꓶꓸ ꓓꓵꓽ ꓙ ꓪꓴꓽ ꓧꓶ ꓓꓴ ꓙꓳˍ ꓥ꓿ ꓮ ꓡꓲ ꓥ ꓟ ꓑꓶꓸ ꓓꓴ ꓣꓳ ꓧꓪꓸ ꓛꓲ ꓠ ꓔ ꓟ ꓟꓲ ꓮꓽ ꓟꓬꓹ ꓫꓵꓽ ꓙꓳ ꓥ꓿ ꓕꓲ ꓗꓪ ꓮꓸ ꓫꓵ ꓡꓰ ꓠꓸ ꓑꓳ ꓟꓽ ꓠꓲꓹ ꓟꓵ ꓢꓴ ꓟ ꓠꓲ ꓬ-ꓗꓴ ꓤ ꓬꓳ-ꓢꓷ ꓟ ꓔꓯ ꓣꓳ ꓓꓵꓽ ꓙ ꓠꓬꓲ ꓥꓪ ꓬꓳ-ꓢꓷ ꓥ ꓚꓬ ꓐꓯ ꓕꓲ ꓠꓱ ꓡꓰ ꓠꓱ ꓮ ꓘꓰ ꓮꓸ ꓫꓵ ꓡꓰ ꓠꓱ ꓮ ꓘꓰ ꓬꓰ ꓙꓳ ꓛꓲ ꓤ ꓬꓲ ꓙꓲ ꓟꓯ ꓛꓲ ꓤ ꓡꓰ ꓜꓳꓽ ꓖꓳ ꓡꓱ ꓬꓰ ꓖ ꓪ ꓮꓸ ꓫꓵ ꓔ ꓮ ꓐ ꓟ ꓬꓲ ꓮ ꓐ ꓟ ꓬꓲ ꓟꓽ ꓟꓳ ꓣꓳ ꓕꓲ ꓠꓱ ꓡꓰ ꓣꓳ ꓔꓯ ꓪꓴꓽ ꓤ ꓗꓷ ꓕꓲ ꓫꓵꓽ ꓚ ꓡꓰ ꓔꓯ ꓚ ꓗꓹ ꓐꓯ ꓠꓴ ꓟ ꓣꓳ ꓮ ꓕꓱ ꓡꓱ ꓓꓵꓽ ꓙ ꓐꓷˍ ꓥꓳ꓿ ꓬꓳ-ꓢꓷ ꓡꓰ ꓟꓽ ꓓꓵꓽ ꓙ ꓬꓲ ꓐꓹ ꓐ ꓟꓹ ꓟ ꓥ ꓠꓬ ꓬꓲ ꓪꓽ ꓠꓬ ꓦꓲ ꓐꓬꓱ ꓞꓳ ꓤ ꓥ ꓟ ꓑꓶꓸ ꓓꓴ ꓞꓲ ꓣꓳ ꓕꓯ ꓡꓰ ꓮꓽ ꓐ ꓟ ꓠꓲ ꓟꓸ ꓔ ꓟ ꓬꓲꓻ ꓧꓪ ꓧꓪ ꓔꓯ ꓙꓳ ꓒꓵꓽ ꓟ ꓠꓬ ꓕꓲ ꓡꓱ ꓢꓲ ꓙꓳ ꓒꓵꓽ ꓠꓹ ꓔ ꓥ ꓥ ꓜꓽꓳ ꓐꓯ ꓓꓴ ꓟ ꓬꓲ ꓐꓹ ꓐ ꓟꓹ ꓟ ꓠꓬ ꓮ ꓟꓬ ꓛꓲ ꓟꓸ ꓦ ꓡꓰ ꓟꓽ ꓢꓷ꓿ ꓳ ꓧꓪ ꓠꓲꓹ ꓤꓶ ꓠꓲ ꓬꓲ ꓬꓲꓼ ꓐꓴ ꓟꓽ ꓙꓲ ꓟꓽ ꓜꓳꓽ ꓟ ꓬꓰ ꓕꓯ ꓬꓲ ꓐꓹ ꓐ ꓔꓯ ꓪꓽ ꓗꓳꓽ ꓥ ꓐꓯ ꓟ ꓕꓳ ꓟ ꓪꓴꓸ ꓠꓬꓲ ꓗꓳꓽ ꓥ꓿ ꓮ ꓕꓯ ꓬꓳ-ꓢꓷ ꓔꓯ ꓟ ꓠꓽ ꓠꓲ ꓜꓶꓸ ꓜꓶꓸ ꓡꓰ ꓠꓬꓹ ꓔ ꓢꓴ ꓕꓲ ꓟ ꓥꓳ꓿ ꓚꓳ ꓑꓸ ꓛꓲ ꓬꓲꓻ ꓙꓵꓽ ꓠꓬ ꓪꓴꓽ ꓛꓲ ꓒꓳ-ꓔꓲ-ꓩ ꓦꓲ ꓢꓲ ꓟ ꓠꓬ ꓮ ꓠꓬ ꓠꓵ ꓐꓯ ꓖꓶ ꓠꓲ ꓠꓴ ꓠꓸ ꓑꓳ ꓪ ꓠꓵ ꓝꓲ ꓡꓰ ꓐꓳ ꓐꓯ ꓖꓶ ꓠꓲ ꓠꓴ ꓥ ꓠꓸ ꓑꓳ ꓫꓱꓹ ꓡꓱ ꓫꓱꓹ ꓟꓽ ꓓ ꓐꓯ ꓪ꓿ ꓮ ꓐꓶ ꓟꓽ ꓥ ꓐꓳ ꓡꓯꓽ ꓘꓳ ꓕꓲ ꓐꓽ ꓟ ꓤ ꓘꓳ ꓠꓹ ꓠꓵ ꓠꓲ ꓐꓳ ꓐꓯ ꓠꓵ ꓟꓽ ꓓ ꓣꓳ꓿ ꓮ ꓕꓯ ꓖꓼ ꓧꓳ ꓡꓯꓽ ꓘꓳ ꓖꓼ ꓧꓳ ꓡꓯꓽ ꓘꓳ ꓕꓯ ꓖꓳ ꓕꓲ ꓦꓬꓼ ꓠꓬꓲ ꓗꓪ ꓖꓶ ꓗꓳꓽ ꓢ ꓐꓴ ꓞꓲꓼ ꓡꓰ ꓔꓳ ꓫꓵꓽ ꓢꓲ ꓖꓪ ꓟ ꓕꓲ ꓫꓵꓽ ꓘꓱꓽ ꓟꓽ ꓖꓪ ꓚꓰꓼ ꓟ ꓟꓶ ꓛꓲ ꓟꓽ ꓙꓳ ꓥ ꓢꓯ꓿ ꓖꓳ ꓡꓱ ꓖꓪ ꓖꓪ ꓐꓯ ꓞꓲꓼ ꓕꓱ ꓡꓰ ꓪꓸ ꓦ ꓔ ꓬꓲꓼ ꓐꓯ ꓡꓰ ꓪꓸ ꓦ ꓔ ꓙꓽ ꓧꓶ ꓟ ꓕꓲ ꓚꓱꓹ ꓕ ꓕꓱ ꓧꓶ ꓥ ꓪ꓿ ꓪꓴꓸ ꓡꓰ ꓧꓶꓽ ꓢꓲ ꓠꓲ ꓕꓱ ꓡꓱ ꓖꓲ ꓚꓳꓸ ꓠꓽ ꓥ ꓟ ꓖꓽ ꓦꓬꓼ ꓠꓬꓲ ꓖꓳ ꓟ ꓠꓯꓸꓼ ꓗꓪ ꓠꓯ ꓖꓳ ꓡꓱ ꓗꓷ ꓡꓰ ꓕꓽ ꓖꓽ ꓧꓳ ꓡꓯꓽ ꓧꓳ ꓕꓽ ꓖꓽ ꓢꓪꓸ ꓡꓰ ꓐꓴ ꓞꓶꓽ ꓡꓰ ꓡꓱꓸ ꓔꓯꓹ ꓖꓴ ꓪ꓿ ꓦꓬꓼ ꓪ ꓟ ꓗꓸ ꓚꓵ ꓬꓰ ꓕꓯ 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 ꓠꓴ ꓦꓲ ꓗꓪ ꓚꓳ ꓑꓸ ꓓꓴ ꓮꓽ ꓙꓵ ꓙꓲ ꓦ ꓡꓱ ꓐꓳ ꓢꓲ ꓟꓬ ꓣꓳ ꓜꓽ ꓛꓲ ꓠꓴ ꓔꓯ ꓕꓯ ꓥ ꓔꓯ ꓕꓲ ꓗꓪ ꓕꓱ ꓡꓱ ꓗ ꓡ ꓪ꓿ ꓕꓲ ꓚꓱꓹ ꓫꓬꓹ ꓩꓴ ꓡ ꓕꓽ ꓖ ꓐꓱ ꓓꓴ ꓠꓬꓲ ꓘꓳ꓿ ꓪꓴꓸ ꓡꓰ ꓥ ꓟꓲ ꓣꓳ ꓢꓶꓽ ꓠꓲꓹ ꓟ ꓟꓽ ꓙꓬ ꓓꓴ ꓟ ꓣꓳ ꓢꓷꓸ ꓠꓽ ꓪꓴꓸ ꓡꓰ ꓗꓹ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓽ ꓪꓴ-ꓢ ꓘꓶꓽ ꓔꓯ ꓠꓽ ꓘꓶꓸ ꓒꓴ ꓘꓴ ꓫꓵꓻ ꓘꓴ ꓡꓰ ꓐꓰ ꓒꓵꓽ ꓟ ꓚꓬꓹ ꓥ ꓢꓲ ꓠꓲ ꓕꓱ ꓡꓱ ꓙꓲ ꓙꓲ ꓣꓳ ꓢꓶꓽ ꓠꓬꓲˍ ꓡꓰ ꓠꓬꓹ ꓔ ꓠꓽ ꓟ ꓕꓱ ꓟ ꓠꓽ ꓘꓶꓸ ꓣꓳ ꓚꓲ ꓥ꓿ ꓟꓽ ꓥ ꓢꓲ ꓕꓱ ꓟ ꓔꓯ ꓠꓽ ꓘꓶꓸ ꓒꓵꓽ ꓟ ꓡꓰ ꓟꓽ ꓢꓪꓸ ꓢꓲ ꓖꓪ ꓟ ꓔꓯ ꓖꓪ ꓟ ꓔꓯ ꓬꓲ ꓐꓽ ꓬꓲ ꓙꓲ ꓟ ꓔꓯ ꓕꓱ ꓡꓱ ꓐꓰ ꓮꓽ ꓘꓶꓸ ꓛꓱ ꓖꓰ ꓥꓳ ꓐꓯ ꓥꓳ ꓐꓯ ꓠꓬ ꓣꓳ ꓜꓶꓻ ꓗꓪ ꓞꓳ ꓡꓰ ꓚꓱꓹ ꓐꓬ ꓡꓰ ꓚꓱꓹ ꓟꓶꓽ ꓡꓰ ꓚꓱꓹ ꓒꓬꓱꓼ ꓡ ꓗꓴ ꓥ꓿ ꓖꓪ ꓡꓰ ꓥ ꓪ ꓑꓶꓸ ꓓꓴ ꓠꓬꓲꓸ ꓟꓲ ꓣꓳ ꓘꓴ ꓜꓲ ꓞꓳ ꓗꓪ ꓥ ꓟꓲ ꓖꓳ ꓡꓱ ꓥꓳ꓿ ꓮ ꓟꓶ ꓟ-ꓕꓲ-ꓕꓳ 7 ꓕꓱ 15 ꓝꓲꓸ ꓗꓪ ꓡꓳꓸ ꓠꓬ ꓕꓯ ꓕꓯꓽ ꓢꓲ ꓗꓪ ꓠꓬ ꓮ ꓣꓳ ꓙꓲ ꓘꓳꓽ ꓔ ꓠꓲꓹ ꓟ ꓠꓯꓸꓼ ꓗꓪ ꓠꓬ ꓥꓶˍ ꓟ ꓪꓰ ꓕꓳ ꓓꓯꓹ ꓥ ꓐꓰ ꓐꓳ ꓔ ꓡꓳ꓿ ꓕꓱ ꓡꓱ ꓫꓵꓽ ꓣꓳ ꓗꓳꓸ ꓡꓳ ꓗꓪˍ ꓟꓲ ꓓꓳ ꓡ ꓗꓴˍ꓿ ꓮ ꓟꓶ ꓟ ꓦꓬꓼ ꓠꓬꓲ ꓠꓯꓸꓼ ꓗꓪ ꓠꓬ ꓗꓪ ꓒꓬꓱꓼ ꓔꓬ ꓟ ꓟꓲ ꓕꓱ ꓗꓪ ꓓꓳ ꓡ꓿ ꓩꓯꓸ-ꓢꓲ-ꓐꓴ ꓥꓪ ꓠꓴꓽ ꓞꓳ ꓟꓴꓽ ꓠꓽ ꓠꓲ ꓮꓽ ꓘꓶꓸ ꓔꓱꓹ ꓠꓬꓲ ꓟꓽ ꓗꓴꓸ ꓥꓳꓽ ꓫꓵꓽ ꓥꓳꓽ ꓙꓲꓽ ꓖꓶ ꓟꓽ ꓢꓷꓸ ꓟ ꓑꓶꓸ ꓓꓴ ꓥꓪ ꓠꓴꓽ ꓔꓯ ꓪꓴꓸ ꓠꓬ ꓜꓻ ꓠꓬꓲ ꓓꓴ ꓮꓽ ꓟꓽ ꓙꓳ꓿ ꓖꓳ ꓡꓱ ꓥ ꓟꓲ ꓞꓳ ꓡꓯꓸ ꓪꓽ ꓡꓯꓸ ꓐꓴ ꓥꓳꓽ ꓫꓵꓽ ꓥꓳꓽ ꓙꓲꓽ ꓢꓷꓸ ꓢꓴ ꓔꓯ ꓠꓽ ꓮꓽ ꓘꓶꓸ ꓜꓻ ꓠꓬꓲ ꓠꓬꓲ ꓟ ꓙꓳ ꓕꓲ ꓫꓵꓽ ꓐꓯ ꓪ꓾ ꓥꓪ ꓟ ꓠꓬꓲ ꓕꓲ ꓫꓵꓽ ꓐꓯ ꓪ꓾ ꓕꓲ ꓡꓲ ꓥꓳ ꓙꓳ꓾ ꓖꓳ ꓡꓲ ꓥꓳ ꓙꓳ꓿ ꓬꓲ ꓫꓵꓽ ꓬꓲ ꓙꓵꓽ ꓮ ꓟꓶ ꓦꓬꓼ ꓠꓬꓲ ꓗꓪ ꓪꓴ-ꓢ ꓟꓸ ꓟꓲ ꓗꓪ ꓟꓲ ꓮꓽ ꓟꓬꓹ ꓔꓱꓹ ꓓꓳ ꓡ ꓥ꓿ ꓮꓽ ꓟꓬꓹ ꓔꓱꓹ ꓓꓳ ꓡ ꓟ ꓑꓶꓸ ꓓꓴ ꓬꓲꓼ ꓤ ꓠꓬꓲ ꓤ ꓐꓴ ꓣꓳ ꓖꓶ ꓠꓲ ꓕꓲ ꓫꓵꓽ ꓖꓯ ꓓꓴ ꓓꓲ ꓬꓯꓼ ꓔ ꓗꓪ ꓢꓳ ꓠꓬꓹ ꓕꓽ ꓮ ꓖ ꓡꓳꓽ ꓟꓲꓽ ꓕꓳ ꓶ ꓟ ꓢꓳ ꓗꓹ ꓠꓬꓹ ꓕꓽ ꓖꓯ ꓣꓳ ꓖꓶ ꓢꓷꓸ ꓠꓴ ꓥ ꓡꓯ ꓥ꓿ ꓪꓴꓸ ꓗꓪ ꓢꓳ ꓢꓲ ꓥ ꓖꓶ ꓥꓪꓽ ꓔ ꓛꓲ ꓢꓳ ꓥꓳ ꓬꓯꓼ ꓢꓷꓸ ꓤ ꓟꓯ ꓕꓲ ꓗꓷ ꓕꓽ ꓠꓬ ꓛꓱꓽ ꓥꓪꓽ ꓣꓳ ꓟ ꓦ ꓟ ꓫꓱꓽ ꓟ ꓡꓰ ꓡꓰ ꓕꓽ ꓬꓰ ꓐꓱ ꓬꓰ ꓠꓯ ꓦ ꓟ ꓫꓱꓽ ꓢꓲ ꓕꓲ ꓢꓲ ꓟ ꓛꓲ ꓪꓵꓽ ꓫꓱꓽ ꓢꓲ ꓟ ꓫꓴꓹ ꓖꓲ ꓡꓰ ꓗꓪ ꓛꓲ ꓒꓴꓽ ꓡꓰ ꓗꓪ ꓛꓲ ꓛꓲ ꓪꓵꓽ ꓔꓯ ꓕꓲ ꓫꓴꓹ ꓠꓬ ꓬꓲ ꓟꓶ ꓫꓴꓹ ꓢꓲ ꓟ ꓬꓲ ꓟꓵ ꓡꓰ ꓞꓰꓻ ꓗꓪ ꓛꓲ ꓬꓲ ꓟꓶ ꓕꓲ ꓫꓴꓹ ꓠꓬ ꓠꓸ ꓑꓳ ꓠꓸ ꓑꓳ ꓫꓴꓹ ꓕꓲ ꓫꓵꓽ ꓟ ꓣꓱꓽ ꓟ ꓬꓰ ꓦ ꓟ ꓠꓬ ꓡꓲ ꓔ ꓡ ꓐꓯ ꓓꓽ ꓠ ꓠꓬꓲ ꓡ ꓕꓲ ꓟ ꓕꓲ ꓫꓵꓽ ꓕꓱ ꓗꓹ ꓖꓰ ꓕꓲ ꓟ ꓕꓲ ꓛꓲ ꓐꓯ ꓗꓹ ꓖꓰ ꓐꓽ ꓥꓶˍ ꓡꓰ ꓔ ꓙꓳ꓾ ꓮꓸ ꓫꓵ ꓮꓸ ꓫꓵ ꓚꓲ ꓚꓬꓼ ꓡꓰ ꓔ ꓙꓳ ꓐꓯ ꓗꓹ ꓖꓰ ꓕꓽ ꓟꓽ ꓪꓽ ꓡꓰꓳ꓿ ꓠꓬꓲꓸ ꓟꓲ ꓪꓴ-ꓢ ꓐꓯ ꓘꓶ ꓔꓯ ꓬꓲ ꓖꓳ ꓡꓱ ꓫꓴꓻ ꓢꓴ ꓮꓽ ꓘꓶꓸ ꓙꓳ ꓡ ꓪ꓿ ꓮꓽ ꓘꓶꓸ ꓙꓳ ꓡ ꓟ ꓠꓬ ꓮꓸ ꓫꓵ ꓙꓳ ꓡ꓿ ꓒꓲꓼ ꓢꓯꓼ ꓟꓬ ꓝꓸ ꓟꓶ ꓠꓬ ꓮꓸ ꓫꓵ ꓓꓻ ꓥ ꓢꓲ ꓒꓲꓼ ꓟꓽ ꓓ ꓡꓯ꓾ ꓪꓴ-ꓢ ꓒꓲꓼ ꓟꓽ ꓓ ꓐꓯ ꓓꓻ ꓟꓽ ꓓ ꓥꓳ ꓡꓯ꓾ ꓟꓽ ꓓ ꓕꓯ ꓢ ꓮꓸ ꓫꓵ ꓙꓳ ꓡ꓾ ꓪꓴ-ꓢ ꓕꓯ ꓢ ꓠꓴ ꓪꓴꓻ ꓡ ꓐꓯ ꓗꓹ ꓖꓰ꓿ ꓢꓲ ꓒꓽ ꓬꓰ-ꓢꓴ ꓠꓲ ꓡꓯꓼ ꓐꓳ ꓔꓶꓸ ꓓꓴ ꓗꓪ ꓢꓯꓼ ꓟꓬ ꓞꓷꓹ ꓡ ꓕꓽ ꓥ꓿ ꓬꓳ-ꓦ ꓕꓳ ꓶ 19 ꓕꓱ 30 ꓝꓲ ꓗꓪ ꓬꓰ ꓓꓳ ꓡꓰꓳ ꓐꓯ꓿ ꓢꓯꓼ ꓟꓬ ꓝꓸ ꓟ ꓟꓲ ꓬꓰ ꓓꓳ ꓡꓰꓳ꓿ ꓬꓰ-ꓢꓴ ꓬꓰ ꓓꓳ ꓡꓰ ꓣꓳ ꓮꓸ ꓫꓵ ꓬꓲ ꓛꓲ ꓛꓲ ꓫꓸ ꓡꓯꓼ ꓫꓸ ꓔꓯꓹ ꓡꓯꓼ ꓓꓵꓽ ꓫꓸ ꓠꓲ ꓙꓵꓽ ꓠꓬꓲ ꓕꓲ ꓖꓼ ꓠꓯ ꓐꓯ ꓗꓹ ꓠꓬ ꓕꓲ ꓖ ꓖ ꓥꓳ ꓐꓯ ꓠꓬ ꓝꓴꓲ ꓟ ꓠꓽ ꓠꓲ ꓠ ꓑ ꓠꓹ ꓒꓲꓽ ꓗꓪ ꓛꓲ ꓝꓴꓲ ꓟ ꓬꓲ ꓛꓲ ꓥ ꓟꓽ ꓥ ꓕꓯ ꓟꓽ ꓓ ꓪ ꓐꓯ ꓗꓹ ꓠꓬ ꓕꓲ ꓖ ꓖ ꓥꓳ ꓐꓯ ꓠꓬ ꓝꓴꓲ ꓠꓽ ꓫꓵꓽ ꓬꓲ ꓛꓲ ꓢꓲ ꓬꓰ-ꓢꓴ ꓠꓲ ꓙꓳ ꓠꓱ ꓟꓽ ꓠꓱ ꓡꓰ ꓖꓼ ꓖꓶ ꓗꓷ ꓡꓯ꓿ ꓣꓳ ꓔꓲ ꓔꓯ ꓙꓵꓻ ꓕꓽ ꓬꓰ ꓮ ꓟꓶ ꓟ ꓝꓴꓲ ꓐꓰ ꓢ ꓖꓪ ꓟ ꓝꓴꓲ ꓐꓰ ꓟꓲꓽ ꓕꓯ ꓟ ꓝꓴꓲ ꓙꓲ ꓖꓶ ꓖꓼ ꓖꓶ ꓗꓷ ꓡꓯ꓿ ꓬꓲ ꓟꓽ ꓛꓲ ꓐꓯ ꓗꓹ ꓠꓬ ꓕꓲ ꓡꓲ ꓞꓲ ꓫꓵꓽ ꓦ ꓫꓵꓽ ꓠꓬꓲꓸ ꓟꓲ ꓣꓳ ꓠꓯꓸꓼ ꓗꓪ ꓓꓳ ꓡ ꓕꓬ ꓥ꓿ ꓕꓲ ꓧꓪꓹ ꓕꓲ ꓧꓪꓹ ꓓꓵꓽ ꓙ ꓥꓳ ꓐꓯ ꓥꓳ ꓐꓯ ꓠꓬ ꓥꓳꓽ ꓫꓵꓽ ꓥꓳꓽ ꓙꓵꓽ ꓫꓸ ꓕꓱ ꓢꓴ ꓳ ꓣꓳ ꓜꓳꓽ ꓟ ꓔꓯ ꓮꓽ ꓙꓵ ꓟꓽ ꓙꓳ ꓡ ꓟꓽ ꓐꓯ ꓙꓳ ꓥꓳ꓿ ꓖꓳ ꓡꓱ ꓥ ꓟꓲ ꓥꓳꓽ ꓫꓵꓽ ꓥꓳꓽ ꓙꓵꓽ ꓫꓸ ꓕꓱ ꓟ ꓢꓲ ꓠꓲ ꓠ ꓐꓽ ꓕꓲ ꓒꓵꓽ ꓥ꓿ ꓕꓱ ꓟ ꓢꓲ ꓢꓲꓽ ꓫꓬ ꓟ ꓐꓲ ꓫꓵꓽ ꓥ ꓠꓴ ꓕꓽ ꓐꓯ꓿ ꓢꓲꓽ ꓫꓬ ꓟ ꓐꓲ ꓟ ꓠꓽ ꓠꓲ ꓕꓲ ꓘꓳ ꓡꓱ ꓕꓳ ꓕꓳ ꓶ 13 ꓕꓱ 4 ꓝꓲꓸ 7 ꓝꓲꓸ ꓗꓪ ꓠꓵꓻ ꓠꓲꓹ ꓠꓬ ꓠꓲꓹ ꓟ ꓫꓵ ꓢꓲ ꓠꓲꓹ ꓟ ꓙꓲˍ ꓟ ꓥ ꓡꓳ꓿ ꓠꓵꓻ ꓠꓲꓹ ꓠꓬ ꓟꓽ ꓟꓯꓻ ꓦꓯꓸ ꓟꓽ ꓘꓶꓽ ꓘꓹ ꓟꓲ ꓓꓳꓽ ꓟꓽ ꓧꓪ ꓡꓳꓸ ꓟꓽ ꓐꓬ ꓟ ꓟꓽ ꓬꓰ ꓚꓲ ꓛꓬ ꓗꓳ ꓓꓵꓽ ꓔꓯ ꓙꓵꓽ ꓐ ꓡ꓿ ꓕꓱ ꓟ ꓢꓲꓽ ꓫꓬ ꓟ ꓐꓲ ꓫꓵꓽ ꓥꓳ꓿ ꓖ-ꓡ-ꓕꓲ-ꓬ ꓕꓳ ꓶ 5 ꓕꓱ 22꓾ 23 ꓝꓲꓸ ꓗꓪ ꓡꓳꓸ ꓠꓬ ꓔꓯ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓲꓽ ꓠꓽ ꓠꓵꓻ ꓠꓲꓹ ꓗꓹ ꓛꓲ ꓠꓲ ꓢꓲ ꓡꓲ ꓟ ꓠꓲꓹ ꓟ ꓫꓸ ꓟ ꓳ ꓡꓰ ꓕꓲ ꓖ ꓖ ꓟꓸ ꓟ ꓠꓬ ꓪꓴꓸ ꓡꓰ ꓟꓸ ꓡꓳ ꓪ꓿ ꓠꓴ ꓥꓳꓽ ꓫꓵꓽ ꓫꓸ ꓕꓱ ꓥ ꓫꓸ ꓕꓱ ꓟꓽ ꓗꓴꓸ꓾ ꓫꓸ ꓕꓱ ꓟꓽ ꓗꓴꓸ ꓠꓬ ꓠꓴ ꓢꓲꓽ ꓫꓬ ꓟ ꓦ ꓟꓽ ꓙꓳ ꓟꓽ ꓐꓲ꓿ ꓢꓲꓽ ꓫꓬ ꓟ ꓟꓽ ꓐꓲ ꓢꓴ ꓥ ꓟ ꓑꓶꓸ ꓓꓴ ꓘꓶꓽ ꓫꓵꓽ ꓑꓶ ꓟꓽ ꓓ꓾ ꓗꓳ ꓓꓱꓽ ꓔꓲꓹ ꓟꓽ ꓓ꓾ ꓡꓯꓼ ꓒꓯꓹ ꓝꓸ ꓟꓽ ꓓ꓾ ꓝꓸ ꓙꓵꓽ ꓪ ꓟꓽ ꓙꓳ꓿ ꓕꓱ ꓡꓱ ꓐꓯ ꓗꓹ ꓠꓬ ꓚꓽ ꓚꓽ ꓐꓯ ꓠꓬ ꓥꓳꓽ ꓫꓵꓽ ꓫꓸ ꓕꓱ ꓟ ꓑꓶꓸ ꓓꓴ ꓢꓲꓽ ꓫꓬ ꓟ ꓐꓲ ꓟ ꓟꓽ ꓥ꓿ ꓥꓳꓽ ꓫꓵꓽ ꓠꓬ ꓳꓸ ꓟ ꓠꓬ ꓢꓲꓽ ꓫꓬ ꓟ ꓗꓪ ꓐꓰ ꓖꓶ ꓡ ꓟ ꓡꓯꓼ ꓫꓴ ꓕꓲ ꓫꓵꓽ ꓥ꓿ ꓡꓯꓼ ꓫꓴ ꓕꓲ ꓫꓵꓽ ꓥ ꓟ ꓑꓶꓸ ꓓꓴ ꓣꓳ ꓚꓲꓸ ꓟ ꓳꓸ ꓟ ꓟꓽ ꓥ ꓢꓲ꓿ ꓳꓸ ꓟ ꓓꓯꓽ ꓢ ꓣꓳ ꓚꓲꓸ ꓟ ꓠꓬ ꓠꓵꓻ ꓠꓲꓹ ꓥ꓿ ꓠꓵꓻ ꓠꓲꓹ ꓐꓯ ꓟ ꓕꓱ ꓟ ꓓꓰꓽ ꓣꓳ ꓚꓲꓸ ꓥ꓿ ꓟꓲ ꓠꓯ ꓗꓪ ꓮꓽ ꓙꓵ ꓠꓽ ꓬꓰ ꓥꓳ꓿ ꓟꓴꓽ ꓗꓪ ꓛꓲ ꓥ ꓟꓲ ꓠꓵꓻ ꓠꓲꓹ ꓕꓱ ꓟ ꓓꓰꓽ ꓥ꓿ ꓕꓲ ꓘꓳ ꓡꓱ ꓕꓳ ꓕꓳ ꓶ 13 ꓕꓱ 8 ꓝꓲꓸ ꓠꓯꓸꓼ ꓗꓪ ꓠꓵꓻ ꓠꓲꓹ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓬꓲ ꓫꓵꓽ ꓬꓲ ꓙꓵꓽ ꓗꓪ ꓐꓰ ꓟꓬꓽ ꓜꓲ ꓡꓰ ꓕꓯ ꓠꓸ ꓑꓳ ꓪꓰꓼ ꓡꓰ ꓡꓰ ꓢꓲ ꓠꓲ ꓕꓲ ꓜꓶꓻ ꓡꓱꓸ ꓦ ꓡꓱ ꓔꓬ ꓟ ꓥ ꓟꓲ ꓬꓲ ꓖꓳꓽ ꓛꓵꓽ ꓗꓪ ꓒꓬꓱꓼ ꓡ ꓕꓽ ꓠꓲꓹ ꓟ ꓠꓻ ꓓꓴ ꓒꓬꓱꓼ ꓡ ꓗꓴ ꓥ꓿ ꓠꓴ ꓟ ꓔꓯ ꓙꓵꓻ ꓠꓹ ꓟ ꓓꓵꓽ ꓙ ꓛꓲ ꓡ ꓕꓯ ꓥ ꓟꓲ ꓐꓲ-ꓡꓲ-ꓬ ꓢꓴ ꓔꓯ ꓓꓵꓽ ꓙ ꓦ꓿ ꓝꓲ ꓓꓴ ꓕꓳ ꓶ 17 ꓕꓱ 11 ꓝꓲ ꓗꓪ ꓐꓲ-ꓡꓲ-ꓬ ꓢꓴ ꓠꓬ ꓟꓸ ꓒ ꓬ-ꓑꓳ-ꓡꓳ ꓠꓲ ꓟꓸ ꓟꓲ ꓕꓲ ꓚ ꓐꓷ ꓥ ꓡ꓿ ꓮ ꓠꓱ ꓕꓽ ꓟꓷꓽ ꓠꓷꓹ ꓝꓸ ꓢꓴ ꓕꓳ ꓶ ꓗꓪ ꓮ ꓡꓲ ꓙꓳˍ ꓡ꓿ ꓟꓲ ꓠꓬꓲ ꓠꓹ ꓔ ꓒꓳ-ꓡꓳ ꓐꓯˍ ꓟ ꓕꓲ ꓚ ꓥ꓾ ꓚ ꓚ ꓥ ꓟꓽ ꓥ ꓐꓯ ꓠꓴ ꓠꓬꓲꓸ ꓟꓲ ꓣꓳ ꓪꓴ-ꓢ ꓐꓯ ꓘꓶ ꓕꓱ ꓟ ꓔꓯ ꓟꓲ ꓠꓬꓲ ꓢꓲ ꓠꓲ ꓣꓳ ꓦꓲ ꓖꓳ ꓟ ꓕꓶꓻ ꓕꓶꓻ ꓬꓲ ꓡꓯ꓿ ꓳꓸ ꓟ ꓠꓯꓹ ꓣꓳ ꓔꓯ ꓶꓻ ꓠꓬꓲ ꓡ ꓕꓽ ꓶꓻ ꓟꓽ ꓐꓬꓱꓽ ꓬꓰ ꓟ ꓥ ꓪ꓿ ꓖꓳ ꓡꓱ ꓥ ꓟꓲ ꓠꓸ ꓑꓳꓸ ꓪꓰ ꓡꓰ ꓢꓲ ꓖꓳ ꓑꓳꓸ ꓪꓰ ꓡꓰ ꓔ ꓑꓳꓸ ꓪꓰ ꓡꓰ ꓖꓳ ꓑꓳꓸ ꓠꓲꓹ ꓟꓵ ꓔ ꓑꓳꓸ ꓠꓲꓹ ꓟꓵ ꓠꓲꓹ ꓟꓵ ꓠꓬꓽ ꓜꓲ ꓡ ꓕꓽ ꓠꓽ ꓠꓲ ꓖꓳ ꓑꓳꓸ ꓖꓳ ꓑꓳꓸ ꓔꓶ ꓚꓳ ꓠꓬꓽ ꓜꓲ ꓡ ꓦ ꓑ ꓠꓬ ꓞꓳ ꓜꓴꓻ ꓞꓳ ꓟꓯꓼ ꓠꓬꓹ ꓓꓽ ꓥ꓿ ꓕꓲ ꓧꓪꓹ ꓕꓲ ꓧꓪꓹ ꓪꓽ ꓘꓴ ꓦꓬꓼ ꓘꓶꓸ ꓡ ꓞꓳ ꓮꓽ ꓘꓶꓸ ꓐꓬ ꓟ ꓗꓪ ꓖꓳ ꓑꓳꓸ ꓔ ꓑꓳꓸ ꓔꓶ ꓚꓳ ꓦꓬꓼ ꓣꓳ ꓠꓬꓽ ꓖꓴ ꓟ ꓗꓪ ꓢꓳ ꓠꓬꓽ ꓧꓪꓸ ꓬꓲ ꓕꓽ ꓣꓳ ꓪꓴꓸ ꓗꓪ ꓡꓽ ꓬꓲ ꓕꓽ ꓠꓬꓽ ꓖꓴ ꓡꓰ ꓟꓽ ꓙꓳ꓿ ꓪꓴꓸ ꓗ ꓡ ꓟ ꓡꓰ ꓐꓰ ꓕꓲ ꓡꓰ ꓣꓳ ꓧꓪꓸ ꓛꓲ ꓠꓹ ꓟ ꓕꓽ ꓟꓲ ꓡꓰ ꓝꓲ ꓔꓯ ꓥꓳꓽ ꓕꓲ ꓟ ꓓꓵꓽ ꓙꓽ ꓕꓯ ꓮꓽ ꓒꓴ ꓕꓳ ꓶ ꓢꓪꓸ ꓕꓽ ꓮꓽ ꓒꓴ ꓕꓳ ꓶ ꓟ ꓖꓶ ꓠꓬꓲꓽ ꓔ ꓕꓳ ꓶ ꓟ ꓕꓲ ꓥꓳ꓿ ꓳ ꓣꓳ ꓟ ꓪꓴꓸ ꓟ ꓢꓪꓸ ꓕꓽ ꓮꓽ ꓒꓴ ꓕꓳ ꓶ ꓟ ꓖꓶ ꓡꓲ ꓔ ꓓꓶꓽ ꓙꓳ ꓥ ꓖꓳ ꓕꓲ ꓦꓬꓼ ꓠꓬꓲ ꓗꓪ ꓮꓸ ꓠꓽ ꓟ ꓬꓲ ꓢꓲ ꓒꓽ ꓮꓸ ꓠꓽ ꓕꓲ ꓟ ꓠꓬꓲ ꓙꓳ꓿ ꓬꓲ ꓢꓲ ꓒꓽ ꓟ ꓮꓽ ꓘꓶꓸ ꓠꓲꓹ ꓠꓵ ꓙꓳ꓿ ꓮꓽ ꓘꓶꓸ ꓠꓲꓹ ꓠꓵ ꓢꓲ ꓠꓲ ꓮ ꓣꓱꓽ ꓛꓲ ꓒꓯꓹ ꓟ ꓪꓴꓸ ꓦ ꓢꓲ ꓠꓲ ꓮꓽ ꓘꓶꓸ ꓜꓽ ꓙꓲ ꓠ ꓮꓸ ꓠꓽ ꓟ ꓔꓯ ꓕꓲ ꓪꓴꓻ ꓕꓲ ꓐꓽ ꓖꓶ ꓩꓴ ꓥ ꓙꓳ꓿ ꓕꓲ ꓪꓴꓻ ꓕꓲ ꓐꓽ ꓖꓶ ꓩꓴ ꓠꓲ ꓬꓲꓻ ꓐꓱ ꓕꓲ ꓟ ꓗꓪ ꓠꓽ ꓠꓲ ꓔꓽ ꓖꓴ ꓟ ꓢꓲ ꓢꓲ ꓓꓱꓽ ꓢꓲ ꓓꓱꓽ ꓕꓲ ꓟ ꓙꓳ ꓢꓲ ꓢꓲ ꓓꓱꓽ ꓟ ꓗꓳ ꓐ ꓚ ꓠꓹ ꓟ ꓐꓱ ꓔꓽ ꓖꓴ ꓕꓲ ꓟ ꓗꓳ ꓥ ꓥ ꓙꓳ꓿ ꓪꓴꓸ ꓗꓳ ꓥ ꓕꓽ ꓠꓲ ꓧꓪꓽ ꓪꓴꓽ ꓔꓴ ꓟ ꓠꓬꓲ ꓠꓬꓲ ꓐꓯ ꓠꓲ ꓕꓱ ꓡꓱ ꓖꓲ ꓚꓪ ꓕꓽ ꓙꓳ ꓬꓲꓻ ꓐꓱ ꓟ ꓡꓵ ꓡꓰ ꓟꓽ ꓔꓳꓸ ꓫꓬꓼ ꓠꓲ ꓥ꓿ ꓬꓲꓻ ꓐꓱ ꓠꓽ ꓡꓵ ꓡꓰ ꓟꓽ ꓔꓳꓸ ꓕꓽ ꓦ ꓥꓳꓽ ꓟ ꓡꓯꓼ ꓡꓯꓹ ꓙꓳ ꓖꓶ ꓠꓲ ꓮꓸ ꓠꓽ ꓟ ꓖꓶ ꓧꓪꓽ ꓪꓴꓽ ꓔꓴ ꓤ ꓟ ꓠꓬꓲ ꓢꓲ ꓠꓲ ꓟꓶ ꓟꓶ ꓤ ꓙꓵꓻ ꓠ ꓙꓳ ꓠꓬꓲ ꓙꓳ ꓐꓷ ꓙꓳ꓿ ꓮ ꓕꓽ ꓮ ꓖꓯ ꓒꓲꓽ ꓥ ꓠꓲ ꓟꓯꓼ ꓚꓪ ꓜꓲ ꓟ ꓥ ꓠꓲ ꓠꓬꓲ ꓔꓳꓸ ꓟ ꓮ ꓔꓯ ꓣꓳ ꓢꓲꓽ ꓐꓯ ꓡꓯ ꓖꓳ ꓟ ꓠꓬꓲ ꓠ ꓪꓴꓽ ꓐꓯ ꓡꓯ ꓐꓯ ꓢꓲ ꓦꓬꓼ ꓐꓯ ꓠꓲ ꓙꓳ ꓬꓲꓻ ꓐꓬ ꓗꓪ ꓞꓳ ꓐꓯ ꓠꓲ ꓘꓳ ꓪꓴꓸ ꓔ ꓮꓽ ꓢꓳ ꓬꓲ ꓠꓲ ꓠꓬꓲ ꓮꓽ ꓓꓴ ꓟ ꓡꓰ ꓮꓸ ꓚꓬ ꓗꓪ ꓞꓰꓻ ꓗꓪ ꓬꓲ ꓡꓲ ꓤ ꓟꓽ ꓗꓪ ꓖꓪ ꓟ ꓡꓰ ꓬꓲ ꓦ ꓥꓳꓽ ꓟ ꓔꓯ ꓢꓲ ꓘꓳꓼ ꓔꓬ ꓪꓴꓸ ꓠꓬꓲ ꓠꓲ ꓬꓲ ꓖꓳ ꓛꓲ ꓠꓬꓲ ꓟꓲ ꓣꓳ ꓪꓴ-ꓢ ꓤ ꓠꓱ ꓐꓴ ꓠꓬ ꓕꓲ ꓟ ꓪꓴ-ꓢ ꓤ ꓠꓱ ꓬꓰ ꓢꓲ ꓠꓬꓲ ꓮꓸ ꓫꓵ ꓗꓪ ꓥ ꓟꓲ ꓢꓴ ꓠꓲ ꓗꓶꓸ ꓫꓵꓽ ꓠꓬꓲˍ ꓟ ꓐꓰ ꓬꓲ ꓫꓵꓹ ꓙꓰ ꓟꓸ ꓟꓲ ꓕꓲ ꓫꓴ ꓕꓲ ꓫꓴ ꓤ ꓗꓪ ꓦ ꓟ ꓠꓽ ꓚꓲ ꓚ ꓡꓰ ꓔ ꓕꓱ ꓚꓲ ꓚ ꓚꓲ ꓚ ꓚꓲ ꓚ ꓐꓯ ꓡ ꓕꓽ ꓠꓴ ꓕꓽ ꓙꓵ ꓬꓲ ꓦ ꓟ ꓠꓽ ꓗ ꓒꓯꓼ ꓡꓰ ꓔ ꓐꓷ ꓗꓷ ꓛꓲ ꓕꓴ ꓦ ꓪ ꓡꓰ ꓔ ꓐꓷ ꓬꓲ ꓦꓲ ꓟ ꓪ ꓔꓯ ꓫꓱꓽ ꓚꓱ ꓚꓳ ꓢꓲ ꓠꓲ ꓦ ꓟ ꓠꓽ ꓗꓷ ꓛꓲ ꓗꓷ ꓛꓲ ꓠꓴ ꓕꓽ ꓙꓵ ꓮꓽ ꓙꓵ ꓡꓱꓸ ꓠꓬ ꓕꓲ ꓘꓳ ꓕꓲ ꓓꓱꓽ ꓡꓱꓸ ꓔꓯ ꓜꓲꓼ ꓓꓰ ꓡꓰ ꓗꓪ ꓛꓲ ꓙꓵꓻ ꓠꓹ ꓟ ꓕꓽ ꓟꓲ ꓡꓰ ꓝꓲ ꓐꓰ ꓟꓽ ꓓ ꓟꓽ ꓢ ꓕꓱ ꓡꓱ ꓢꓯꓼ ꓖꓶˍ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓗꓳꓸ ꓡꓳ ꓗꓪ ꓬꓰ-ꓢꓴ ꓡꓰ ꓔꓶ ꓔ ꓟ ꓢꓯꓼ ꓟꓬ ꓙ ꓖꓴ ꓕꓱ ꓟ ꓠꓽ ꓮꓸ ꓫꓵ ꓥ ꓖꓯ ꓪꓴꓸ ꓡꓰ ꓐꓯ ꓠꓬ ꓐꓯ ꓕꓯ ꓠꓽ ꓠꓲ ꓬꓰ-ꓢꓴ ꓡꓰ ꓔꓶ ꓔ ꓟ ꓢꓯꓼ ꓟꓬ ꓙ ꓖꓴ ꓠꓬ ꓬ-ꓗꓴ 2 ꓕꓱ 19 ꓝꓲꓸ 20 ꓝꓲꓸ ꓗꓪ ꓕꓲ ꓬꓰ-ꓢꓴ ꓔꓯ ꓢꓲ ꓒꓽ ꓥ ꓡꓳ ꓐꓰ ꓬꓲ ꓙꓵꓻ ꓙꓵꓻ ꓢꓲ ꓗꓳ ꓓꓱ ꓕꓲ ꓘꓳ ꓣꓴ ꓙꓵꓻ ꓗꓷ ꓠꓬ ꓬꓰ ꓓꓳ ꓡ ꓟ ꓟꓲꓽ ꓚ ꓞꓹ ꓝꓲ ꓙꓵꓻ ꓠꓲꓹ ꓐꓰ ꓟꓲꓽ ꓟ ꓕꓱ ꓡꓱ ꓚ ꓞꓹ ꓠꓹ ꓟ ꓠꓬ ꓠꓬꓲꓸ ꓟꓲ ꓬꓰ-ꓢꓴ ꓡ ꓡꓰ ꓠꓬ ꓥꓪ ꓡ ꓡꓰ ꓠꓽ ꓟꓯꓻ ꓢ ꓡꓳ꓾ ꓥꓪ ꓶꓻ ꓟꓲ ꓡꓳꓻ ꓡꓳ ꓐꓰ ꓟ-ꓕꓲ-ꓕꓴ 11 ꓕꓱ 28 ꓝꓲꓸ ꓗꓪ ꓐꓯˍ ꓟ ꓡꓰ ꓐꓰ ꓬꓰ-ꓢꓴ ꓡ ꓡꓰ ꓣꓳ ꓔꓯ ꓦ ꓡꓱ ꓢꓴ ꓐꓴ ꓢꓯꓼ ꓟꓬ ꓚ ꓟꓶ ꓠꓹ ꓟ ꓐꓱ ꓶ ꓠꓬ ꓕꓲ ꓬꓰ-ꓢꓴ ꓠꓬ ꓥꓪ ꓐꓱ ꓶ ꓫꓵꓻ ꓙ ꓢꓴ ꓥꓳ꓾ ꓬꓰ-ꓢꓴ ꓠꓬ ꓪꓴ-ꓢ ꓤ ꓔꓲ ꓥꓳ꓾ ꓬꓰ-ꓢꓴ ꓔꓯ ꓙꓵꓻ ꓕꓯ ꓥꓪ ꓝꓴꓲ ꓮꓽ ꓙꓵ ꓖ ꓖꓶ ꓡ ꓥꓳ꓿ ꓳꓸ ꓟ ꓙꓵꓻ ꓙꓵꓻ ꓢꓲ ꓘꓳ ꓣꓴ ꓗꓷ ꓕꓯ ꓬꓰ ꓓꓳ ꓡ ꓟ ꓟꓲꓽ ꓙꓳ ꓝꓲ꓾ ꓪꓴ-ꓢ ꓕꓳ ꓶ ꓗꓪ ꓪꓴ-ꓢ ꓤ ꓠꓱ ꓐꓴ ꓮ ꓡꓲ ꓛꓳ ꓫꓱꓽ ꓠꓹ ꓟ ꓕꓱ ꓟ ꓬꓰ ꓓꓳ ꓡ ꓟ ꓙꓵꓻ ꓠꓲꓹ ꓐꓰ ꓟꓲꓽ ꓟ ꓕꓱ ꓡꓱ ꓚ ꓞꓹ ꓠꓹ ꓟ ꓠꓬ ꓪꓴ-ꓢ ꓠꓲꓹ ꓡꓶꓽ ꓥꓳ꓿ ꓳꓸ ꓟ ꓠꓬ ꓣꓳ ꓛꓳ ꓠꓹ ꓟ ꓟ-ꓕꓲ-ꓕꓴ 25 ꓕꓱ 15 ꓝꓲꓸ ꓗꓪ ꓬꓰ ꓐ ꓡ ꓟ ꓔꓯ ꓛꓳ ꓢꓲ ꓠꓲ ꓕꓲ ꓣꓳ ꓡꓰ ꓕꓲ ꓣꓳ ꓔꓯ ꓡꓯꓼ ꓫꓴ ꓖꓶˍ ꓥ꓿ ꓥꓪꓽ ꓕꓽ ꓡꓰ ꓔꓶ꓾ ꓠꓬꓲꓽ ꓕꓽ ꓡꓰ ꓔꓶ꓾ ꓕꓲ ꓕꓽ ꓡꓰ ꓔꓶ ꓖꓶˍ ꓥ꓿ ꓠꓬꓲꓸ ꓟꓲ ꓣꓳ ꓢꓯꓸ ꓔꓬ ꓢꓴ ꓪꓴ-ꓢ ꓤ ꓠꓱ ꓬꓰ-ꓢꓴ ꓙꓲ-ꓢꓴ ꓟꓲ ꓗꓪ ꓐꓰ ꓗꓳ ꓓꓱ ꓔꓲꓹ ꓟꓶ ꓡꓰ ꓢꓴ ꓔꓯ ꓗꓸ ꓠꓯꓸ ꓠꓽ ꓠꓽ ꓠꓲ ꓕꓽ ꓡꓰ ꓔꓶ ꓟ ꓣꓳ ꓔꓯ ꓙꓳˍ ꓥ꓿ ꓠꓴ ꓬꓰ ꓐ ꓡ ꓟ ꓔꓯ ꓓꓰꓽ ꓪꓴ-ꓢ ꓧꓪ ꓡ ꓥ꓿ ꓠꓴ ꓬꓰ ꓐ ꓡ ꓟ ꓔꓯ ꓟꓸ ꓟꓲ ꓚ ꓠꓹ ꓟ ꓥ ꓡ ꓚ ꓠ ꓔ ꓥꓳ꓿ ꓠ ꓠꓹ ꓠꓹ ꓟ ꓥ ꓡ ꓒꓵꓽ ꓛꓳ ꓠꓹ ꓟ ꓥ ꓡ ꓛꓳ ꓠ ꓔ ꓥꓳ꓿ ꓣꓱꓽ ꓙ ꓠꓹ ꓟ ꓥ ꓡ ꓣꓱꓽ ꓙ ꓠ ꓔ ꓥꓳ꓿ ꓠꓴ ꓔꓯ ꓮꓸ ꓫꓵ ꓡꓯꓼ ꓫꓴ ꓖꓶ ꓔ ꓡ꓾ ꓦꓲ ꓢꓲꓹ ꓟꓲꓽ ꓥ ꓡ꓾ ꓢꓲꓹ ꓪꓰ ꓕꓴ ꓟꓲꓽ ꓥ ꓡ꓾ ꓜꓽ ꓚ ꓟꓲꓽ ꓥ ꓡ꓿ ꓠꓬꓲꓸ ꓟꓲ ꓕꓲ ꓠꓬꓲ ꓟ ꓗꓪ ꓗꓪ ꓜꓽ ꓚ ꓢꓴ ꓟ ꓬꓲ ꓪꓽ ꓜꓽ ꓚ ꓔꓬ ꓫꓬ ꓪꓴ-ꓢ ꓟꓬꓽ ꓟꓽ ꓬꓲ ꓔꓬ ꓐꓯ ꓐ ꓡ ꓡ ꓐꓯ ꓟ ꓠꓹ꓿ ꓠꓬꓲꓸ ꓟꓲ ꓪꓴ-ꓢ ꓤ ꓠꓱ ꓐꓴ ꓪꓴ-ꓢ ꓟꓲꓽ ꓑꓶꓸ ꓓꓴ ꓕꓱ ꓗꓪ ꓜꓽ ꓠꓹ ꓟ ꓐꓱ ꓪꓴ-ꓢ ꓤ ꓠꓱ ꓐꓴ ꓔꓯ ꓦꓰꓼ ꓟ ꓐꓳ ꓡ ꓠꓹ ꓟ ꓪꓴꓸ ꓟ ꓪꓴ-ꓢ ꓟꓲꓽ ꓥꓳ꓿ ꓠꓴ ꓪꓽ ꓕꓱ ꓗꓪ ꓠꓬꓲ ꓔ ꓔꓬ ꓟ ꓔꓳꓽ ꓠ ꓠꓹ ꓔꓳꓽ ꓠ ꓠꓬꓲ ꓔ ꓔꓬ ꓟ ꓥ ꓠꓽ ꓪꓴ-ꓢ ꓟꓬꓽ ꓟꓽ ꓬꓲ ꓔꓬ ꓠꓴ ꓐꓯˍ ꓡ꓿ ꓪꓴ-ꓢ ꓟꓲꓽ ꓟꓽ ꓬꓲ ꓔꓬ ꓐꓯ ꓠꓴ ꓟꓲꓽ ꓠꓴ ꓬꓯꓼ ꓗꓹ ꓬꓰ ꓠꓯ ꓠꓬꓲ ꓪꓴꓸ ꓡꓰ ꓥ ꓟꓲ ꓪꓴ-ꓢ ꓟꓲꓽ ꓬꓰ ꓗꓪ ꓠꓲ ꓕꓱ ꓗꓪ ꓠꓬꓹ ꓡ ꓥꓳ ꓡꓯ꓾ ꓕꓱ ꓗꓪ ꓢꓲ ꓡꓲ ꓐꓰ ꓠ ꓠꓹ ꓥꓳ ꓡꓯ꓿ ꓪꓴꓸ ꓟ ꓖꓶ ꓪꓴ-ꓢ ꓟꓲꓽ ꓔꓲ ꓪꓴꓸ ꓠꓲ ꓕꓽ ꓡꓰ ꓔꓶꓹ ꓠꓬ ꓟꓽ ꓫꓱꓸ ꓡꓯꓽ ꓘꓳˍ ꓥ꓿ ꓟꓴꓽ ꓖꓪ ꓕꓲ ꓚꓱꓹ ꓖꓪ ꓟ ꓖꓶ ꓪꓴ-ꓢ ꓟꓲꓽ꓾ ꓚꓲ ꓐꓶ ꓕꓲ ꓡꓶꓸ ꓡꓶꓽˍ ꓟ ꓖꓶ ꓪꓴ-ꓢ ꓟꓲꓽ ꓥꓳ꓾ ꓮꓽ ꓙꓵ ꓪꓴ-ꓢ ꓟꓲꓽ ꓥꓳ꓿ ꓖꓳ ꓡꓱ ꓥ ꓕꓯ ꓪꓴꓸ ꓡꓰ ꓥ ꓟꓲ ꓟꓽ ꓓ ꓪꓴ-ꓢ ꓡꓰ ꓢꓪꓸ ꓔ ꓓꓴ ꓟ ꓠꓽ ꓠꓯ ꓮꓸ ꓫꓵ ꓥ ꓐꓯ ꓕꓯ ꓠꓲ 2 ꓘꓳ-ꓡꓱ-ꓕꓴ ꓕꓳ ꓶ 9 ꓕꓱ 6 ꓝꓲꓸ 7 ꓝꓲꓸ ꓗꓪ ꓥ꓿ ꓠꓲꓹ ꓟ ꓘꓴꓽ ꓗꓪ ꓚꓳꓸ ꓠꓲ ꓡꓯꓼ ꓡꓳ ꓡꓳˍ ꓕꓱ ꓡꓰ ꓓꓻ ꓓꓻ ꓗꓹ ꓛꓲ ꓛꓲˍ ꓐꓽ ꓧꓶ ꓧꓶˍ ꓢꓲꓽ ꓧꓪ ꓧꓪˍ ꓕꓱ ꓡꓰ ꓬꓰˍ ꓟ ꓠꓽ ꓠꓲ ꓪꓴꓽ ꓕꓲ ꓕꓷꓹ ꓤ ꓖꓳ ꓡꓰ ꓠꓴ ꓔꓯ ꓠ ꓐꓽ ꓕꓲ ꓢꓪꓸ ꓡ ꓢꓴ ꓠꓴ ꓠꓲꓹ ꓟ ꓗꓪ ꓓꓵꓽ ꓙꓽˍ ꓟ ꓑꓶꓸ ꓓꓴ ꓟꓽ ꓱꓽ ꓠꓱˍ ꓟ ꓠꓽ ꓗꓹ ꓠꓴ ꓶꓻ ꓕꓲ ꓶꓻ ꓕꓲ ꓪꓴꓻ ꓕꓲ ꓶꓻ ꓟꓯꓻ ꓔꓬ ꓖꓶ ꓠꓲ ꓱꓽ ꓠꓱ ꓤ ꓱꓽ ꓠꓱ ꓟꓯꓻ ꓔꓬ ꓕꓽ ꓠꓴ ꓠꓽ ꓠꓬ ꓮꓸ ꓫꓵ ꓡꓯꓼ ꓫꓴ ꓙꓳ ꓚꓵ ꓕꓽ ꓫꓬꓹ ꓟ ꓥ꓿ ꓠꓴ ꓱꓽ ꓠꓱ ꓗꓷ ꓬꓰ ꓠꓲ ꓟꓽ ꓟꓽ ꓓꓳ꓿ ꓖꓳ ꓡꓱ ꓥ ꓟꓲ ꓔꓲ ꓗꓪ ꓪꓴꓽ ꓕꓲ ꓕꓶꓹ ꓤ ꓮ ꓔꓲ ꓟꓽ ꓛꓳꓽ ꓒꓯꓹ ꓔꓯ ꓗꓰꓸ ꓡ ꓠꓲ ꓐꓯ ꓢꓲ ꓖꓳ ꓫꓸ ꓐꓯ ꓡꓰ ꓠꓲ ꓠꓴ ꓠꓲꓹ ꓟ ꓗꓪ ꓡꓯꓼ ꓡꓳ ꓛꓲ ꓡꓳ ꓡꓳ ꓔ ꓤ ꓳꓸ ꓟꓽ ꓠ ꓐꓽ ꓕꓲ ꓮ ꓡꓲ ꓗꓹ ꓫꓵ ꓥ꓿ ꓣꓳ ꓠꓽ ꓣꓳ ꓪꓴ-ꓢ ꓠꓽ ꓠꓲꓹ ꓟ ꓔꓯ ꓥꓳ ꓡꓳꓸ ꓡꓳꓸ ꓢꓴ ꓥ ꓐꓯ ꓓꓴ ꓟ ꓬꓰ-ꓢꓴ ꓡꓰ ꓣꓳ ꓔꓯ ꓟꓯꓻ ꓝꓲˍ ꓟ ꓠꓬ ꓖ-ꓡ-ꓕꓲ-ꓬ ꓕꓳ ꓶ 2 ꓕꓱ 20 ꓝꓲꓸ ꓗꓪ ꓚꓲ ꓛꓬ ꓠꓲꓹ ꓡꓶꓽ ꓟ ꓫꓵꓻ ꓝꓲ꓿ ꓬꓰ-ꓢꓴ ꓬꓲ ꓠꓲꓹ ꓡꓶꓽ ꓟ ꓣꓴ ꓗꓷ ꓩꓴ꓿ ꓚꓲ ꓛꓬ ꓠꓲꓹ ꓟ ꓩꓴ ꓢꓴ ꓥ ꓡ ꓬꓰ-ꓢꓴ ꓠꓲꓹ ꓟ ꓠꓴꓽ ꓟ ꓝꓸ ꓩꓴ꓿ ꓚꓲ ꓛꓬ ꓠꓲꓹ ꓟ ꓓꓴ ꓓꓴ ꓮꓽ ꓗꓹ ꓡ ꓓꓴ ꓓꓴ ꓮꓽ ꓗꓹ ꓐꓯ ꓬꓰ-ꓢꓴ ꓠꓲꓹ ꓟ ꓮꓽ ꓫꓵ ꓫꓵꓸ ꓟ ꓝꓸ ꓩꓴ꓿ ꓖꓼ ꓖꓶ ꓠꓲꓹ ꓟ ꓙꓳˍ ꓟ ꓠꓲꓹ ꓟ ꓠꓴ ꓠꓯꓸꓼ ꓗꓪ ꓙꓳˍ ꓡ꓿ ꓖꓼ ꓖꓶ ꓠꓲꓹ ꓬꓰ-ꓢꓴ ꓖꓼ ꓖꓶ ꓠꓲꓹ ꓟ ꓝꓸ ꓩꓴ꓿ ꓠꓬꓲꓸ ꓟꓲ ꓣꓳ ꓔꓯ ꓜꓶꓻ ꓙꓳ ꓟꓯꓻ ꓙꓳ ꓢꓲ ꓢꓯꓸ ꓔꓬ ꓝꓲˍ ꓟ ꓠꓬ ꓬꓰ-ꓢꓴ ꓗꓪ ꓐꓰ ꓡꓻˍ ꓟ ꓣꓳ ꓔꓯ ꓝꓸ ꓩꓴ ꓠꓹ ꓟ ꓐꓱ ꓟ ꓬꓰ-ꓢꓴ ꓬꓲ ꓫꓱꓹ ꓬꓲ ꓠꓲꓹ ꓟ ꓟ ꓕꓱ ꓗꓪ ꓝꓸ ꓠꓹ ꓟ ꓐꓱ ꓟ ꓣꓳ ꓔꓯ ꓢꓯꓸ ꓔꓬ ꓝꓲˍ ꓟ ꓥ꓿ ꓖꓳ ꓡꓱ ꓥ ꓟ ꓑꓶꓸ ꓓꓴ ꓬꓰ-ꓢꓴ ꓙꓲ-ꓢꓴ ꓡꓰ ꓢꓯꓸ ꓔꓬ ꓠꓹ ꓟ ꓣꓳ ꓡ ꓞꓳ ꓡꓱ ꓫꓱꓹ ꓚꓲ ꓛꓬ ꓠꓲꓹ ꓡꓶꓽ ꓫꓱꓹ ꓟ ꓫꓵꓻ ꓝꓲ ꓠꓹ ꓟ ꓠꓬ ꓬꓰ-ꓢꓴ ꓠꓲꓹ ꓡꓶꓽ ꓥ ꓪ꓿ ꓖꓳ ꓟ ꓡꓰ ꓟꓽ ꓞꓲ ꓪꓴ-ꓢ ꓔꓯ ꓠꓬ ꓮꓸ ꓫꓵ ꓗꓪ ꓛꓲˍ ꓥ ꓟꓲ ꓓꓽ ꓪꓴꓸ ꓚꓬꓹ ꓠꓹ ꓟ ꓠꓬ ꓪꓴ-ꓢ ꓠꓲꓹ ꓡꓶꓽ ꓥ꓿ ꓟ-ꓕꓲ 6 ꓕꓱ 33 ꓝꓲꓸ ꓗꓪ ꓬꓲ ꓗꓴꓷꓼ ꓔꓯ ꓧꓶꓸ ꓕꓯ ꓧꓪ꓿ ꓬꓲ-ꓩꓴ-ꓢꓴ ꓕꓳ ꓶ 5 ꓕꓱ 23 ꓝꓲꓸ ꓗꓪ ꓠꓬ ꓘꓴ ꓜꓲ ꓞꓳ ꓪꓴꓸ ꓓꓵ ꓠꓬ ꓙꓲ ꓢꓴ ꓥ꓿ ꓪꓴꓸ ꓓꓵ ꓐꓯ ꓤ ꓠꓬ ꓪꓴꓸ ꓓꓵ ꓟ ꓠꓬ ꓮ ꓡꓲ ꓘꓹ ꓟ ꓢ ꓟ ꓮ ꓡꓲ ꓖꓶ ꓡ ꓥ ꓢꓲ ꓐꓯ ꓠꓴ ꓟ ꓚꓬꓹ ꓠꓬꓲ ꓤꓲ ꓠꓲ ꓪꓴꓸ ꓓꓵ ꓟ ꓠꓲ ꓮ ꓡꓲ ꓐꓯ ꓠꓬ ꓖꓳ ꓡꓱ ꓠ ꓠꓹ꓾ ꓮ ꓡꓲ ꓐꓯ ꓠꓬ ꓖꓳ ꓡꓱ ꓛꓳ ꓠꓹ ꓟ ꓐꓱ ꓳ ꓟ ꓠꓽ ꓠꓲ ꓪꓴ-ꓢ ꓤ ꓠꓱ ꓐꓴ ꓟꓲ ꓥ꓿ ꓟꓽ ꓓ ꓟꓽ ꓢ ꓶꓻ ꓡꓲꓽ ꓠ ꓟꓰ ꓟꓽ ꓚ꓿ ꓕꓱ ꓟꓬ ꓫꓵꓽ ꓟ ꓬꓰ-ꓢꓴ ꓔꓯ ꓪꓴꓸ ꓓꓵ ꓢꓪ ꓗꓷ ꓔ ꓕꓲ ꓠꓽ ꓟ ꓠꓯꓸꓼ ꓗꓪ ꓣꓳ ꓢꓪ ꓠꓬꓲ ꓛꓳꓼ ꓠꓬꓲ ꓟ ꓠꓯ ꓪꓴ-ꓢ ꓡꓰ ꓠꓴ ꓟꓲꓽ ꓠꓴ ꓬꓲꓼ ꓤ ꓒꓴ ꓧꓪ ꓡꓳ ꓧꓪ ꓗꓹ ꓖꓳ ꓡꓱ ꓖꓶ ꓫꓵꓽ ꓠꓬꓲ ꓕꓲ ꓠꓬꓲ ꓟ ꓠꓽ ꓠꓲ ꓥꓪ ꓔꓯ ꓣꓱꓽ ꓙ ꓡꓯ꓾ ꓥꓪ ꓐꓯ ꓘꓶꓽ ꓔꓯ ꓠ ꓠꓹ ꓡꓯ꓾ ꓥꓪ ꓔꓯ ꓫꓱꓸ ꓖꓶ ꓡꓯ ꓪꓴ-ꓢ ꓕꓱ ꓡꓱ ꓐꓯˍ ꓥꓳ꓿ ꓣꓳ ꓔꓯ ꓠꓬ ꓛꓳꓼ ꓠꓬꓲ ꓪꓴ-ꓢ ꓔꓯ ꓟ ꓫꓵꓽ ꓠꓬꓲ ꓕꓲ ꓠꓬꓲ ꓟ ꓱꓽ ꓖꓳ ꓡꓱ ꓬꓲꓼ ꓔ ꓟ ꓥꓳ꓿ ꓠꓬꓲ ꓟꓲ ꓬꓰ-ꓢꓴ ꓶꓻ ꓟꓯꓼ ꓢ ꓐꓯˍ ꓟ ꓠꓬ ꓕꓱ ꓡꓱ ꓥꓳ ꓡꓯ꓿ ꓕꓱ ꓡꓱ ꓠꓲꓹ ꓟ ꓠꓯꓸꓼ ꓗꓪ ꓙꓵꓻ ꓡ ꓞꓳ ꓦ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓪꓴ-ꓢ ꓐꓯ ꓘꓶꓽ ꓟ ꓣꓳ ꓠꓲꓹ ꓡꓶꓽ ꓟ ꓠꓽ ꓩꓴ ꓢꓲ ꓪꓴ-ꓢ ꓠꓲꓹ ꓡꓶꓽ ꓟ ꓣꓳ ꓠꓯꓸꓼ ꓗꓪ ꓕꓱ ꓡꓱ ꓕꓱ ꓡꓱ ꓗꓷ ꓕꓽ ꓪꓴꓽ ꓡ ꓐꓯˍ ꓟ ꓕꓱ ꓟ ꓥꓳ ꓡꓯ꓿ ꓦ ꓗꓪ ꓪꓴꓽ ꓡ ꓧꓶꓸ ꓕꓯ ꓠꓲꓹ ꓟ ꓟꓽ ꓙꓲ ꓢꓴˍ ꓟꓲ ꓙꓲ ꓡ꓾ ꓮ ꓡꓲ ꓔ ꓢꓴˍ ꓟꓲ ꓬꓰ-ꓢꓴ ꓬꓲ ꓫꓱꓹ ꓑꓶꓸ ꓡꓰˍ ꓟ ꓕꓱ ꓟ ꓠꓬ ꓦ ꓗꓪ ꓪꓴꓽ ꓡ ꓟ ꓥꓳ꓿ ꓠꓬꓲꓸ ꓟꓲ ꓣꓳ ꓢꓯꓸ ꓔꓬ ꓠꓹ ꓟ ꓐꓱ ꓣꓳ ꓠꓬ ꓕꓱ ꓟ ꓪꓴꓸ ꓠꓬꓲ ꓦ ꓡꓱ ꓢꓴ ꓐꓴ ꓠꓽ ꓕꓱ ꓡꓱ ꓥꓳ꓿ ꓟꓰ ꓟꓽ ꓘꓴ ꓗꓪ ꓚꓵ ꓕꓲ ꓠꓬꓲ ꓕꓲ ꓠꓬꓲ ꓜꓽ ꓓꓴ ꓚꓲꓸ ꓖꓶ ꓠꓴ ꓔꓯ ꓟꓽ ꓐꓯˍ꓾ ꓮꓸ ꓫꓵ ꓬꓰ ꓖꓶ ꓠꓴ ꓔꓯ ꓟꓽ ꓐꓯˍ꓿ ꓖꓳ ꓡꓱ ꓥ ꓟꓲ ꓪꓴꓸ ꓐꓯ ꓕꓽ ꓚꓲꓸ ꓐꓯ ꓠꓴ ꓚꓲꓸ ꓠꓲꓹ ꓫꓵˍ ꓠꓴ ꓔꓯ ꓓꓻˍ ꓥꓳ꓿ ꓚꓲꓸ ꓢꓴˍ ꓟꓲ ꓜꓳꓽ꓾ ꓟꓽ ꓚꓲꓸ ꓢꓴˍ ꓟꓲ ꓜꓳꓽ꓾ ꓮꓽ ꓙꓵ ꓜꓳꓽˍ ꓟ ꓡꓰ ꓥ ꓪ꓿ ꓮꓳ ꓟ ꓠꓬ ꓟꓸ ꓟꓲ ꓬꓲ ꓚꓰ ꓟ ꓠꓯꓹ ꓪꓴꓸ ꓗꓪ ꓥ ꓪ꓿ ꓖꓳ ꓡꓱ ꓥ ꓟꓲ ꓕꓱ ꓗꓪ ꓮꓽ ꓟꓲ ꓫꓵꓻ ꓟꓲ ꓣꓳ ꓓꓵꓽ ꓙꓽ ꓗꓷ ꓟ ꓡꓰ ꓐꓰ ꓕꓲ ꓡꓰ ꓮꓸ ꓔꓲꓸ ꓢꓯꓼ ꓖꓶ ꓓꓴ ꓕꓲ ꓟ ꓕꓱ ꓡꓱ ꓙꓳˍ ꓥ꓿ ꓮ ꓡꓲ ꓢꓯꓼ ꓖꓶ ꓓꓴ ꓕꓲ ꓟ ꓙꓳˍ ꓟ ꓠꓯ ꓬꓲ-ꓩꓴ-ꓢꓳ ꓕꓳ ꓶ 4 ꓕꓱ 17 ꓝꓲꓸ ꓗꓪ ꓕꓱ ꓡꓱ ꓐꓳ ꓔ ꓡꓳ꓿ ꓬꓲ-ꓩꓴ-ꓢꓳ ꓕꓳ ꓶ 4 ꓕꓱ 17 ꓝꓲꓸ ꓗꓪ ꓠꓴ ꓪꓽ ꓢꓲ ꓒꓽ ꓠꓯꓸꓼ ꓗꓪ ꓠꓴ ꓪꓽ ꓔꓯ ꓘꓶꓸ ꓖꓶˍ ꓠꓬꓲ ꓬꓲ ꓖꓳꓽ ꓔꓯˍ ꓡꓰ ꓓꓵꓽ ꓙˍ ꓟ ꓟꓽ ꓦ ꓡꓱ ꓢꓴ ꓞꓳ ꓙꓳˍ ꓟ ꓡꓰ ꓐꓰ ꓕꓽ ꓞꓳ ꓙꓳ꓿ ꓬꓲ-ꓩꓴ-ꓢꓳ ꓕꓳ ꓶ 5 ꓕꓱ 15 ꓝꓲꓸ ꓗꓪ ꓠꓴ ꓪꓽ ꓞꓳ ꓙꓳˍ ꓟ ꓗꓪ ꓬꓲ ꓜꓲ ꓙ ꓟꓳ ꓞꓳ ꓙꓲꓽˍ ꓡꓰ ꓐꓰ ꓕꓽ ꓬꓰ꓾ ꓙꓽ ꓗꓴꓸ ꓠꓲꓹ ꓙꓳ ꓢꓴˍ ꓡꓰ ꓐꓰ ꓬꓰ꓿ ꓣꓳ-ꓟ ꓕꓳ ꓶ 12 ꓕꓱ 2 ꓝꓲꓸ ꓗꓪ ꓠꓬ ꓠꓴ ꓪꓽ ꓠꓬ ꓟꓽ ꓦ ꓡꓱ ꓢꓴ ꓒꓬꓱꓽ ꓕꓽ ꓶꓻ ꓝꓲ꓿ ꓬꓲ ꓪꓽ ꓔꓯ ꓕꓽ ꓔꓯ ꓢꓳ꓿ ꓠꓴ ꓪꓽ ꓕꓲ ꓙꓽ ꓠꓲ ꓡꓱꓸꓼ ꓔꓯ ꓬꓲ ꓫꓵꓽ ꓑꓶꓸ ꓡꓰ ꓝꓲ꓿ ꓕꓱ ꓟ ꓡꓰ ꓟꓽ ꓞꓲ ꓬꓲ-ꓩꓴ-ꓢꓳ ꓕꓳ ꓶ 5 ꓕꓱ 18 ꓝꓲꓸ ꓗꓪ ꓛꓱꓼ ꓡꓱꓼ ꓙꓵꓻ ꓓꓳ ꓬꓲꓼ ꓡꓰ ꓢꓲ ꓐꓬ ꓡꓰ ꓢꓴ ꓙꓳˍ ꓠꓬꓲ ꓠꓴ ꓪꓽ ꓠꓬ ꓛꓱꓼ ꓡꓱꓼ ꓙꓵꓻ ꓬꓲꓼ ꓢꓴ ꓕꓽ ꓬꓰ꓿ ꓢꓲꓽ ꓫꓬ ꓟ ꓦ ꓐꓲ ꓞꓹ ꓢꓲ ꓪꓴ-ꓢ ꓔꓯ ꓫꓱꓸ ꓖꓶˍ ꓟ ꓐꓰ ꓦ ꓖꓪ ꓓꓳ ꓡꓰ ꓕꓲ ꓣꓳ ꓛꓳꓽ ꓕꓲ ꓣꓳ ꓖꓪ ꓖꓶ ꓡꓯꓽ ꓘꓳ꓿ ꓬꓲꓼ ꓤ ꓬꓲꓼ ꓤ ꓐꓴ ꓕꓱ ꓡꓱ ꓥ ꓪ꓿ ꓕꓲ ꓧꓪꓹ ꓕꓲ ꓧꓪꓹ ꓓꓵꓽ ꓙˍ ꓕꓯ ꓬꓲ ꓟꓶꓽ ꓘꓴꓽ ꓛꓲˍ ꓟ ꓫꓵꓻ ꓟꓽ ꓗ ꓡ ꓡꓯ ꓓꓵꓽ ꓓꓵꓽ ꓙˍ ꓥꓳ꓿ ꓥꓳ ꓗ ꓡ ꓟꓽ ꓗ ꓡ ꓥꓳ꓿ ꓙꓲ ꓒꓶꓽ ꓓꓳꓻˍ ꓟ ꓕꓲ ꓘꓶꓽ ꓘꓶꓽ ꓓꓳꓻˍ ꓟ ꓥꓪ ꓦꓲ ꓢꓲ ꓟ ꓔꓯ ꓖꓶ ꓟꓽ ꓓꓶꓽ ꓔ ꓟ ꓗꓷ ꓮꓸ ꓫꓵ ꓗꓷ ꓮꓸ ꓫꓵ ꓒꓬꓱꓼ ꓡ ꓓꓻ ꓢ ꓮꓸ ꓫꓵ ꓝꓴꓲ ꓟꓽ ꓙꓳ ꓡꓯ ꓥꓳ꓿ ꓙꓳˍ ꓟꓽ ꓙꓳˍ ꓥꓳ꓿ ꓖꓳ ꓡꓱ ꓥ ꓟꓲ ꓐꓯ ꓠꓲꓹ ꓫꓵˍ ꓟ ꓓꓵ ꓟ ꓠꓽ ꓠꓲ ꓟꓲ ꓠꓯ ꓒꓬꓱꓽ ꓟꓲ ꓠꓯ ꓒꓬꓱꓽ ꓥ ꓟ ꓑꓶꓸ ꓓꓴ ꓣꓳ ꓔꓯ ꓠꓬ ꓢꓲꓽ ꓫꓬ ꓔꓳ ꓗꓪ ꓐꓯ ꓔꓯ ꓟꓲ ꓠꓯ ꓬꓲ ꓒꓬꓱꓽ ꓕꓽ ꓶꓻ ꓝꓲ꓾ ꓪꓴ-ꓢ ꓒꓬꓱꓽ ꓢꓲ ꓶꓻ ꓝꓲ ꓐꓯˍ ꓡꓰ ꓗ꓿ ꓟꓲ ꓠꓯ ꓒꓬꓱꓽ ꓐꓯˍ ꓟ ꓠꓬ ꓙꓲꓻ ꓒꓶꓽ ꓬꓰˍ ꓟ ꓟꓶꓽ ꓘꓴꓽ ꓛꓲˍ ꓟ ꓬꓲ ꓫꓵꓹ ꓙꓵꓽ ꓟ ꓙꓵꓻ ꓠꓬ ꓟꓲ ꓠꓯ ꓒꓬꓱꓽ꓿ ꓔꓱꓹ ꓑꓹ ꓟꓶꓽ ꓘꓴꓽ ꓛꓲ ꓢꓲ ꓑꓶꓽ ꓑꓶꓽ ꓕꓲ ꓡ ꓔ ꓠꓴ ꓪꓽ ꓮ ꓡꓲ ꓟꓳꓻˍ꓿ ꓕꓱ ꓟ ꓟꓽ ꓦ ꓡꓱ ꓢꓴ ꓕꓲ ꓣꓳ ꓡ ꓐꓷ ꓢꓯꓸ ꓥꓳ꓿ ꓢꓲꓽ ꓫꓬ ꓕꓳ ꓶ ꓟ ꓕꓱ ꓡꓱ ꓔꓯꓹ ꓢꓲ ꓠꓲ ꓡꓯꓼ ꓙꓬ ꓤ ꓟꓯꓻ ꓤ ꓖꓰ ꓚꓪ ꓕꓽ ꓠꓽ ꓠꓲ ꓮ ꓕꓱ ꓟ ꓦ ꓡꓱ ꓢꓴ ꓔꓬ ꓛꓲ ꓗꓹ ꓐꓯ ꓠꓴ ꓟ ꓮ ꓢꓷꓸ ꓓ ꓟ ꓐꓰ ꓬꓲ ꓶꓻ ꓒꓬꓱꓽ ꓬꓲ ꓠꓬꓲ ꓒꓬꓱꓽ ꓟ ꓥ ꓟꓲ ꓕꓱ ꓡꓱ ꓕꓽ ꓜꓸ ꓬꓲ ꓞꓲ ꓐꓯ ꓠꓲꓹ ꓫꓵ ꓫꓵꓽ ꓥ꓿ ꓮꓸ ꓫꓵ ꓪꓴꓸ ꓠꓬꓲ ꓥ ꓡ ꓐꓯ ꓕꓯ ꓠꓬ ꓠꓬꓲꓸ ꓟꓲ ꓟꓴꓽ ꓗꓪ ꓞꓳ ꓤ ꓥ ꓢꓲ ꓠꓬꓲ ꓮꓸ ꓫꓵ ꓕꓱ ꓗꓪ ꓕꓱ ꓡꓱ ꓓꓵꓽ ꓙꓽ ꓓꓴ ꓙ ꓪ ꓔꓲꓸ ꓤ ꓕꓲ ꓟ ꓟ ꓡ ꓚꓳ ꓡ ꓢꓲ ꓠꓲ ꓚꓲ ꓬꓰ ꓑꓶꓽ ꓖꓴ ꓚ ꓟꓶꓽ ꓘꓴꓽ ꓛꓲ ꓖꓴ ꓚ ꓙꓵꓹ ꓒꓶꓽ ꓓꓶꓽ ꓖꓴ ꓚ ꓪꓴꓸ ꓡꓰ ꓔꓷꓹ ꓚꓳ ꓠꓬꓹ ꓡ ꓕꓽ ꓬꓲ ꓖꓶ ꓪ ꓔꓲꓸ ꓡꓰ ꓐꓰ ꓪ ꓔꓲꓸ ꓗꓴ ꓒꓬꓱꓽ ꓟꓽ ꓙꓳ ꓙꓳ ꓥ꓿ ꓬꓲ ꓖꓶ ꓖꓪꓽ ꓖꓶ ꓣꓳꓽ ꓡꓰ ꓐꓰ ꓕ ꓟꓽ ꓓ ꓤ ꓕꓱ ꓡꓱ ꓖꓪꓽ ꓢꓲ ꓔꓷꓹ ꓡ ꓕꓽ ꓬꓲ ꓐꓹ ꓐ ꓟ ꓠꓬꓲ ꓠꓽ ꓡ ꓕꓽ ꓟꓲ ꓓꓳꓽ ꓖꓶˍ ꓡ꓿ ꓥꓪ ꓤ ꓕꓱ ꓟ ꓥꓪ ꓟꓲ ꓓꓳꓽ ꓒꓬꓽ ꓢꓴ ꓕꓱ ꓟ ꓕꓱ ꓡꓱ ꓬꓲ ꓙꓲꓽ ꓟꓽ ꓙꓳ ꓕꓲ ꓫꓵꓽ ꓔꓯ ꓞꓳꓽ ꓠ ꓔ ꓓꓴ ꓟ ꓕꓱ ꓡꓱ ꓫꓵꓽ ꓟꓽ ꓥ ꓫꓵꓽ ꓢꓲ ꓬꓰ ꓐꓷ ꓐꓯ ꓓꓴ ꓟ ꓪ ꓔꓲꓸ ꓥ ꓟꓲ ꓗꓹ ꓟ ꓛꓵꓽ꓿ ꓮ ꓔꓯ ꓪ ꓔꓲꓸ ꓒ ꓠꓬ ꓪ ꓔꓲꓸ ꓤ ꓠꓬ ꓪ ꓔꓲꓸ ꓬꓲ ꓤ ꓙꓵꓽ ꓪ ꓙꓳˍ ꓟ ꓡꓰ ꓐꓰ ꓗꓹ ꓛꓲ ꓛꓲ ꓬꓲ ꓖꓪꓽ ꓓꓴ ꓮꓸ ꓫꓵ ꓖꓪꓽ ꓠ ꓔ ꓡ꓾ ꓬꓲ ꓶꓻ ꓒꓬꓱꓽ ꓥ ꓠꓬ ꓮ ꓡꓲ ꓖꓪꓽ ꓠ ꓔ ꓡ꓾ ꓮ ꓡꓲ ꓫꓸ ꓕꓱ ꓠ ꓔ ꓡ꓾ ꓞꓳ ꓪꓴꓽ ꓞꓳ ꓟꓴˍ ꓡꓰ ꓐꓰ ꓔ ꓤ ꓠꓽ ꓮꓽ ꓠꓽ ꓥꓪ ꓤ ꓕꓱ ꓟ ꓖꓶ ꓠꓲ ꓮꓽ ꓐꓽ ꓟꓲ ꓓꓳꓽ ꓟꓽ ꓒꓲꓼ ꓬꓰ ꓢꓲ ꓐꓷ ꓥ ꓓꓻ ꓥ꓿ ꓮꓽ ꓐꓽ ꓕꓱ ꓡꓱ ꓐꓯ ꓥꓳ ꓡꓯ ꓥ꓿ ꓟꓲ ꓓꓳꓽ ꓙꓳˍ ꓟ ꓤ ꓥ ꓢꓲ ꓠꓲ ꓖꓪ ꓔꓲ ꓫꓵꓽ ꓟꓽ ꓥ ꓢꓴ ꓟ ꓗꓪ ꓔ ꓗꓹ ꓠꓬꓹ ꓢꓲ ꓠꓲ ꓗꓪ ꓔꓬ ꓥꓳ ꓐꓯ ꓥꓳ ꓐꓯ ꓠꓯ ꓠꓲ ꓠꓴ ꓔꓯ ꓥ ꓤ ꓡꓰ ꓟꓽ ꓐꓯ ꓡ꓿ ꓐꓯ ꓠꓲꓹ ꓐꓯ ꓟꓽ ꓫꓵ ꓞꓱ ꓣꓳ ꓤ ꓣꓳ ꓠꓱ ꓗꓷ ꓖꓳ ꓡꓱ ꓥꓳ ꓡꓯ ꓥ꓿ ꓣꓳ ꓤ ꓣꓳ ꓠꓱ ꓣꓳ ꓟꓲ ꓕꓲ ꓟ ꓟ ꓠꓴ ꓙꓲ ꓙꓲ ꓚꓬꓹ ꓠꓬ ꓙꓲ ꓒꓶꓽ ꓓꓳ ꓢꓴ ꓕꓲ ꓒꓵꓽ ꓟ ꓗꓪ ꓬꓲ ꓟꓽ ꓓꓳꓻ ꓠꓯ ꓟꓽ ꓓꓳꓻ ꓖꓶ ꓠꓲ ꓗꓪ ꓬꓲ ꓪꓽ ꓔ ꓔꓲ ꓔꓬ ꓣꓳ ꓠꓲ ꓕꓲ ꓡꓰ ꓔꓬ ꓗꓹ ꓠꓬ ꓬꓲ ꓐꓹ ꓐ ꓟ ꓟꓴ ꓔ ꓞꓳ ꓗ ꓡ ꓕꓲ ꓜꓴꓽ ꓟ ꓚ ꓔꓬ ꓠꓬ ꓔ ꓥ ꓟꓲ ꓠꓴ ꓮꓽ ꓘꓶꓸ ꓜꓳꓽ ꓥ꓿ ꓮꓽ ꓟ ꓡꓰ ꓟꓽ ꓐꓯ ꓕꓲ ꓗꓪ ꓙꓲ ꓙꓲ ꓟꓽ ꓙꓳ ꓡꓰ ꓕꓲ ꓟ ꓬꓲ ꓖ ꓡꓰ ꓟꓽ ꓥ ꓪ ꓫꓵ ꓐꓯ ꓓꓴ ꓟ ꓕꓲ ꓡꓰ ꓗ ꓡ ꓥꓳ꓿ ꓖꓳ ꓡꓱ ꓗꓹ ꓟ ꓑꓶꓸ ꓓꓴ ꓠꓬꓲ ꓣꓳ ꓪꓴ-ꓢ ꓤ ꓠꓱ ꓐꓴ ꓥ ꓟꓲ ꓠꓬꓲ ꓒꓬꓱꓽ ꓗꓪ ꓠꓽ ꓠꓲ ꓟꓲ ꓠꓯ ꓒꓬꓱꓽ ꓕꓽ ꓶꓻ ꓝꓲ ꓐꓯˍ ꓟ ꓠꓬ ꓕꓱ ꓟꓽ ꓪꓴꓸ ꓠꓬꓲ ꓐꓯ ꓥ꓿ ꓟꓽ ꓦ ꓡꓱ ꓢꓴ ꓬꓲ ꓫꓱꓹ ꓡꓰ ꓐꓰ ꓟꓽ ꓦ ꓡꓱ ꓢꓴ ꓬꓲ ꓒꓬꓱꓽ ꓡꓰ ꓐꓰ ꓕꓽ ꓘꓶꓻ ꓡꓰ ꓝꓲ ꓐꓯ ꓓꓴ ꓟ ꓕꓱ ꓡꓱ ꓢꓯꓼ ꓖꓶ ꓠꓲꓹ ꓫꓸ꓿ ꓮ ꓕꓯ ꓠꓽ ꓠꓲ ꓕꓲ ꓧꓪꓹ ꓕꓲ ꓧꓪꓹ ꓣꓳ ꓢ ꓤ ꓢ ꓟ ꓐꓴ ꓔꓯ ꓢꓯꓼ ꓖꓶ ꓠꓲꓹ ꓫꓸ ꓟ ꓠꓬ ꓙꓲ ꓖꓴ ꓙꓳˍ ꓟ ꓟꓬꓽ ꓓꓰꓽ ꓣꓳ ꓔꓯ ꓪꓴ-ꓢ ꓬꓰ ꓝꓲ ꓠꓹ ꓟ ꓣꓳ ꓔꓯ ꓢꓯꓸ ꓔꓬ ꓝꓲˍ ꓥ꓿ ꓟꓽ ꓥ ꓢꓲ ꓠꓲ ꓙꓲ ꓖꓴ ꓟꓽ ꓙꓳˍ ꓟ ꓟꓲ ꓚꓽ ꓚꓽ ꓐꓯ ꓕꓽ ꓙꓲ ꓒꓶꓻ ꓕꓲ ꓪꓴꓽ ꓕꓲ ꓗꓶꓸ ꓓꓳ ꓡ ꓠꓴ ꓔꓯ ꓠꓬꓲ ꓫꓵꓽ ꓙꓲ ꓖꓴ ꓙꓳˍ꓿ ꓠꓴ ꓟꓽ ꓖꓶ ꓙꓲ ꓙꓲ ꓕꓲ ꓫꓵꓽ ꓟ ꓕꓲ ꓡꓰ ꓙꓳˍ ꓥ꓾ ꓠꓬꓲ ꓫꓵꓽ ꓟ ꓕꓲ ꓡꓰ ꓙꓳˍ ꓥ ꓐꓯ ꓓꓳ ꓕꓳ ꓟ ꓙꓲ ꓙꓲ ꓐꓳ꓿ ꓟꓶꓽ ꓘꓶꓽ ꓟ ꓬꓰ ꓢꓲ ꓡꓲ ꓟ ꓕꓲ ꓕꓷꓹ ꓓꓴ ꓬꓰˍ ꓟ ꓕꓲ ꓕꓷꓹ ꓛꓲ ꓠꓹ ꓕꓽ ꓕꓲ ꓠꓬꓲ ꓫꓵꓽ ꓟ ꓠꓲ ꓙꓲ ꓖꓴ ꓙꓳ ꓐꓷ ꓥ ꓐꓯ ꓓꓴ ꓟ ꓙꓲ ꓙꓲ ꓚꓬꓹ ꓠꓬꓲ ꓮ ꓕꓯ ꓙꓲ ꓖꓴ ꓟꓽ ꓙꓳˍ ꓟ ꓖꓶ ꓕꓲ ꓝꓮꓲ ꓐꓳ꓾ ꓙꓲ ꓖꓴ ꓙꓳˍ ꓟ ꓖꓶ ꓕꓲ ꓝꓮꓲ ꓐꓳ ꓢꓲ ꓠꓲ ꓮ ꓟꓬ ꓫꓵꓽ ꓥ ꓡ꓿ ꓠꓬꓲꓸ ꓟꓲ ꓚꓽ ꓚꓽ ꓐꓯ ꓕꓽ ꓟꓴꓽ ꓘꓴꓽ ꓟ ꓠꓽ ꓮꓸ ꓫꓵ ꓡꓰ ꓙꓲ ꓖꓴ ꓟꓽ ꓙꓳ ꓪꓽ ꓠꓲ ꓣꓳ ꓕꓯ ꓟꓵꓽ ꓗꓪ ꓠꓽ ꓟꓴꓽ ꓘꓴꓽ ꓛꓵꓽ ꓢꓴ ꓠꓽ ꓕꓲ ꓠꓬꓲ ꓖꓰ ꓙꓳˍ ꓡ ꓡꓰ ꓠꓲ ꓮꓽ ꓘꓶꓸ ꓟꓽ ꓟꓳꓻ ꓡ ꓟ ꓥ꓿ ꓠꓴ ꓪꓽ ꓙꓳ ꓥ ꓟꓽ ꓟꓳꓻ ꓟꓴꓽ ꓘꓴꓽ ꓛꓵꓽ ꓢꓴ ꓖꓶ ꓟꓽ ꓦ ꓡꓱ ꓢꓴ ꓖꓶ ꓟꓽ ꓛꓵˍ ꓟ ꓮꓸ ꓫꓵ ꓪꓴꓸ ꓠꓬꓲ ꓥ ꓡ ꓖꓪ ꓕꓲ ꓗꓪ ꓬꓲ ꓘꓴꓽ ꓠꓯꓸꓼ ꓗꓪ ꓠꓻ ꓓꓴ ꓙꓳˍ ꓟ ꓑꓶꓸ ꓓꓴ ꓟꓳꓻ ꓬꓯꓼ ꓓꓴ ꓐꓴ ꓠꓲ ꓠꓯ ꓞꓲꓽ ꓢꓲ ꓐꓽ ꓓꓽ ꓟ ꓐꓴ ꓠꓲ ꓠꓯ ꓓꓴ ꓟ ꓕꓱ ꓡꓱ ꓗ ꓧꓪꓽ ꓕꓲ ꓗ ꓥ ꓙꓵꓻ ꓒꓶꓽ ꓓꓳ ꓟꓬꓽ ꓜꓲ ꓧꓪꓽ ꓠꓲ ꓬꓲ ꓢꓲꓽ ꓒꓯꓼ ꓟ ꓙꓳ ꓥ ꓐꓯ ꓠꓲ ꓕꓲ ꓫꓵꓽ ꓫꓵꓽ ꓕꓲ ꓡꓰ ꓐꓯˍ ꓟ ꓑꓶꓸ ꓓꓴ ꓕꓱ ꓡꓱ ꓫꓵꓽ ꓔꓯ ꓙ ꓟꓳ ꓢꓷꓸ ꓡ ꓢꓴ ꓠꓽ ꓟꓽ ꓦ ꓡꓱ ꓡꓰ ꓠꓲ ꓟꓴꓽ ꓘꓴꓽ ꓡꓰ ꓟꓽ ꓛꓵ ꓡꓳ ꓟꓲ ꓬꓰ ꓠꓴ ꓜꓶꓽ ꓗꓹ ꓠꓬꓲ ꓮ ꓗꓪ ꓟꓴꓽ ꓘꓴꓽ ꓕꓲ ꓟ ꓗꓪ ꓛꓲ ꓚꓪ ꓢꓲ ꓡ ꓟꓽ ꓛꓲ ꓡꓯ꓿ ꓢꓴ ꓡꓰ ꓠꓽ ꓬꓰ ꓖꓴ ꓪ ꓠꓬꓲꓸ ꓟꓲ ꓣꓳ ꓠꓽ ꓠꓲ ꓕꓱ ꓡꓱ ꓫꓵꓽ ꓔꓯ ꓠꓽ ꓠꓲ ꓪꓴ-ꓢ ꓤ ꓠꓱ ꓥ ꓢꓲ ꓠꓲ ꓟꓽ ꓦ ꓡꓱ ꓢꓴ ꓠꓯꓸ ꓗꓪ ꓡꓰ ꓠꓲ ꓞꓰꓻ ꓠꓽ ꓟ ꓟꓲ ꓕꓽ ꓬꓰ ꓐꓯ ꓠꓴ ꓟ ꓠꓴ ꓪꓽ ꓬꓰ ꓢꓲ ꓐꓯ ꓫꓵꓽ ꓟꓽ ꓥ꓿ ꓠꓴ ꓪꓽ ꓕꓲ ꓢꓴ ꓟꓶ ꓕꓽ ꓖꓳ ꓢ ꓟꓽ ꓛꓵꓽ ꓢꓴ ꓔꓯ ꓛꓲ ꓢꓴ ꓕꓲ ꓜꓴ ꓟ ꓔꓯ ꓠꓴ ꓪꓽ ꓖꓶ ꓢꓯꓼ ꓖꓶ ꓠꓹ ꓟ ꓐꓱ ꓟ ꓠꓬꓲꓸ ꓟꓲ ꓠꓴ ꓪꓽ ꓶꓻ ꓤ ꓟ ꓣꓴ ꓦ ꓢꓲ ꓠꓲ ꓔꓯꓹ ꓔ ꓤ ꓢꓲ ꓕꓱ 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 ꓐꓯ ꓠꓴ ꓟ ꓕꓲ ꓟꓸ ꓠ ꓔ ꓥꓳ ꓡꓯ ꓥ꓿ ꓕꓲ ꓡꓲ ꓗ ꓡ ꓕꓲ ꓗ ꓡ ꓥ ꓕꓲ ꓗ ꓡ ꓕꓲ ꓗ ꓡ ꓥ ꓐꓯ ꓓꓴ ꓟ ꓐꓯ ꓠꓲꓹ ꓫꓸ ꓟ ꓠꓴ ꓪꓽ ꓬꓲ ꓥꓳꓽ ꓢꓷꓸ ꓢꓴ ꓣꓳ ꓟ ꓠꓬ ꓢꓲꓽ ꓬꓯꓼ ꓪꓴꓽ ꓚ ꓖꓶ ꓙꓰ ꓢꓲ ꓠꓲ ꓠ ꓠꓬꓲ ꓠꓬꓲ ꓕꓲ ꓟ ꓠꓬ ꓫꓵꓽ ꓬꓲ ꓑ ꓣꓳ ꓠꓬ ꓛꓲ ꓙꓳ ꓐꓯ ꓓꓴ ꓟ ꓖꓶ ꓚ ꓠꓬꓲ ꓮ ꓢꓲ ꓠꓲ ꓙꓲ ꓖꓴ ꓙꓳ ꓟ ꓟꓲ ꓪꓴ-ꓢ ꓤ ꓠꓱ ꓐꓴ ꓠꓽ ꓬꓲ ꓙꓲ ꓖꓴ ꓙꓳ ꓟ ꓬꓲ ꓛꓲ ꓕꓲ ꓗꓶꓸ ꓤ ꓡꓰ ꓡꓯꓼ ꓫꓴ ꓟꓽ ꓒꓲꓼ ꓬꓰ ꓕꓲ ꓟꓲꓽ ꓟ ꓬꓲ ꓙꓲ ꓖꓴ ꓙꓳ ꓟ ꓟꓲꓽ ꓟ ꓣꓳ ꓢꓯꓼ ꓕꓵꓼ ꓡꓯ ꓟꓽ ꓥ ꓓꓽ ꓠꓽ ꓠꓲ ꓕꓲ ꓫꓵꓽ ꓫꓵꓽ ꓙꓲ ꓖꓴ ꓟꓽ ꓙꓳˍ ꓟ ꓙꓲ ꓒꓶꓽ ꓙꓲ ꓒꓶꓽ ꓓꓳꓽˍ ꓟ ꓗꓷ ꓮꓸ ꓫꓵ ꓡꓰ ꓙꓲ ꓖꓴ ꓟꓽ ꓙꓳ꓿ ꓕꓱ ꓡꓱ ꓔꓳ ꓫꓵꓽ ꓗꓪ ꓣꓳ ꓙꓲ ꓒꓶꓽ ꓓꓳꓽ ꓢꓲ ꓡꓽ ꓡ ꓕꓽ ꓮꓽ ꓠꓯꓹ ꓥ ꓬꓲ ꓢꓲ ꓒꓽ ꓤ ꓟ ꓠꓬꓲꓸ ꓟꓽ ꓙꓲ ꓒꓶꓽ ꓓꓳꓽ ꓢꓲ ꓡꓽ ꓡ ꓐꓴ ꓠꓲ ꓗꓹ ꓛꓲ ꓠꓲ ꓟꓽ ꓓꓻ ꓟ ꓠꓴ ꓬꓲ ꓢꓲ ꓟꓽ ꓔꓯ ꓡꓰ ꓟꓽ ꓐꓯˍ ꓕꓱ ꓟ ꓞꓲ ꓠꓵ ꓠꓲ ꓟꓽ ꓓ ꓕꓱ ꓟ ꓬꓲ ꓖ ꓠꓲ ꓟꓽ ꓥ ꓠꓬꓲꓸ ꓟꓬ ꓫꓬꓼ ꓡꓰ ꓟ ꓠꓲ ꓔꓴ ꓩꓴ ꓡ ꓟꓲ ꓐꓯ ꓓꓴ ꓟ ꓠꓲꓹ ꓢꓲꓽ ꓓꓴ ꓟ ꓢꓲ ꓠꓲ ꓡ ꓓꓴ ꓟ ꓥꓳ ꓥ꓿ ꓕꓲ ꓫꓵꓽ ꓠꓲꓹ ꓢꓲ ꓚꓳ ꓒꓯꓹ ꓗꓹ ꓟꓽ ꓛꓲ ꓓꓴ ꓣꓳ ꓮꓽ ꓐꓽ ꓟ ꓥ ꓠꓬ ꓣꓳ ꓦꓲ ꓢꓲ ꓟ ꓣꓳ ꓤ ꓣꓳ ꓠꓲ ꓗꓹ ꓟꓽ ꓛꓲ ꓟ ꓟꓲꓽ ꓟ ꓠꓽ ꓠꓲ ꓟꓽ ꓬꓰ ꓕꓽ ꓠꓲ ꓪ ꓜꓲ ꓙꓲ ꓥ꓿ ꓮꓸ ꓫꓵ ꓪꓴꓸ ꓠꓬꓲ ꓪ ꓜꓲ ꓙꓲ ꓥ ꓐꓯ ꓕꓽ ꓳꓸ ꓟꓽ ꓪꓴ-ꓢ ꓟꓲ ꓓꓳꓽ ꓡꓰ ꓥ꓿ ꓣꓳ ꓤ ꓣꓳ ꓠꓲ ꓠꓲ ꓟꓸ ꓠ ꓢꓲꓽ ꓥ꓿ ꓣꓳ ꓠꓲ ꓑꓶꓽ ꓑꓶꓽ ꓩꓴ ꓠꓬ ꓔ ꓤ ꓥ ꓠꓴ ꓮ ꓡꓲ ꓤ ꓠꓱ ꓕꓲ ꓠꓶꓸ ꓟ ꓗꓪ ꓗꓪ ꓞꓳ ꓟꓳꓽ ꓮ ꓡꓲ ꓝꓸ ꓠꓬ ꓬꓲ ꓮꓽ ꓟꓲ ꓖꓳ ꓡꓱ ꓢꓳ ꓔꓬ ꓥꓳ ꓠꓯ ꓥ꓿ ꓢꓲ ꓗꓸ ꓤ ꓘꓱꓽ ꓢꓲ ꓠꓲ ꓐꓯ ꓗꓹ ꓠꓬ ꓡ ꓪ꓿ ꓮ ꓡꓳ ꓔꓳ ꓖꓳ ꓡꓱ ꓮꓽ ꓘꓶꓸ ꓢꓳ ꓗꓴꓸ ꓠꓯ ꓤ ꓠꓱ ꓜꓴꓽ ꓟ ꓢ ꓘꓳꓼ ꓮ ꓡꓳ ꓢꓴ ꓜꓴꓽ ꓟ ꓖꓶ ꓢꓳ ꓗꓴꓸ ꓥ꓿ ꓕꓲ ꓡꓱ ꓫꓵꓽ ꓙꓲˍ ꓟ ꓢꓳ ꓣꓴ ꓓꓴ ꓬꓰ ꓠꓹ ꓟ ꓪꓴ-ꓢ ꓤ ꓠꓱ ꓠꓬ ꓪꓴ-ꓢ ꓪꓴ-ꓢ ꓬꓲ ꓒꓬꓱꓽ ꓫꓱꓸ ꓡꓰ ꓠꓹ ꓟ ꓪꓴ-ꓢ ꓠꓯꓸꓼ ꓗꓪ ꓜꓳꓽˍ ꓥꓳ ꓐꓯˍ ꓟ ꓕꓲ ꓫꓵꓽ ꓟ ꓫꓱꓸ ꓡꓰ ꓠꓹ ꓟ ꓢꓲ ꓣꓳ ꓢꓯꓼ ꓕꓵꓼ ꓓꓴ ꓬꓰ ꓡꓯ꓿ ꓠꓲꓹ ꓐꓯ ꓠꓲꓹ ꓫꓵꓽ ꓣꓳ ꓠꓬ ꓤ ꓠꓱ ꓖꓶ ꓟꓽ ꓥ꓿ ꓣꓳ ꓠꓽ ꓞꓳ ꓟꓳꓽ ꓡꓰ ꓥꓳ꓾ ꓮ ꓟꓶ ꓠꓽ ꓞꓳ ꓟꓳꓽ ꓡꓰ ꓥꓳ꓾ ꓜꓽ ꓘꓹ ꓜꓽ ꓢꓴ ꓥꓳ꓿ ꓖꓳ ꓡꓱ ꓥ ꓟ ꓑꓶꓸ ꓓꓴ ꓮꓸ ꓫꓵ ꓗꓪ ꓥ ꓟꓲ ꓧꓹ ꓖꓴ ꓠꓯꓸꓼ ꓗꓪ ꓪꓴꓽ ꓡ ꓝꓲ꓾ ꓕꓲ ꓦꓲ ꓡ ꓞꓳ ꓠꓯꓸꓼ ꓗꓪ ꓥ ꓟꓲ꓾ ꓤ ꓠꓱ ꓐꓴ ꓠꓯꓸꓼ ꓗꓪ ꓥ ꓟꓲ꓾ ꓮꓽ ꓐꓽ ꓟ ꓐꓴ ꓘꓴ ꓜꓲ ꓞꓳ ꓠꓯꓸꓼ ꓗꓪ ꓟꓲ꓾ ꓧꓹ ꓟ ꓠꓯꓸꓼ ꓗꓪ꓾ ꓧꓹ ꓟ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓪꓴꓽ ꓓꓯ ꓡ ꓝꓲ꓿ ꓟꓽ ꓥ ꓟꓽ ꓥ ꓟ ꓗꓪ ꓓꓰ ꓗꓳꓹ ꓑꓳꓸ ꓗ ꓑꓳꓸ ꓙꓶ ꓙꓶ ꓡ ꓟꓽ ꓗꓴꓸ꓾ ꓪꓴꓽ ꓪꓴꓽ ꓡ ꓟꓽ ꓗꓴꓸ ꓫꓵꓽ ꓠꓬ ꓕꓽ ꓬꓰ ꓡꓯ ꓐꓯ ꓢꓲ ꓠꓲ ꓟꓽ ꓓ ꓟꓽ ꓢ ꓕꓱ ꓡꓱ ꓢꓯꓼ ꓖꓶ ꓡꓯꓽ ꓘꓳ ꓟ ꓟꓸ ꓟꓲ ꓐꓰ ꓢꓯꓼ ꓖꓶ ꓘꓶꓽ ꓕꓱ ꓡꓱ ꓥ ꓪ ꓐꓯ ꓢꓲ ꓟꓸ ꓐꓯ ꓘꓶꓽ ꓕꓲ ꓗꓪ ꓠꓽ ꓢꓲ ꓥꓳ꓿